ꓮꓽ ꓙꓵ ꓢꓴ ꓕꓯꓽ ꓢꓲ ꓗꓪ ꓪꓴ-ꓢ ꓠꓵ ꓠꓲꓹ ꓣꓱꓽ ꓛꓰ ꓐꓰ ꓢꓲ ꓡꓲ ꓟ ꓘꓳ ꓣꓴ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓬꓲ ꓪꓴꓸ ꓕꓲ ꓟ ꓟ ꓠꓲ ꓢꓯꓼ ꓖꓶ ꓘꓶꓽ ꓪ ꓕꓲ ꓠꓬꓲꓽ ꓘꓶꓽ ꓕꓱ ꓢꓯꓼ ꓠꓲ ꓠꓬꓲ ꓟꓲ ꓣꓳ ꓮ ꓡꓲ ꓗꓪ ꓥ ꓟꓲ ꓮꓸ ꓫꓵ ꓗꓪ ꓖꓶ ꓠꓲ ꓬꓲ ꓥꓪꓽ ꓔꓶꓸ ꓙꓳ꓾ ꓬꓲ ꓔꓬ ꓔꓶꓸ ꓙꓳ꓾ ꓣꓳ ꓖꓶ ꓦꓲ ꓙꓳ꓾ ꓪꓴꓸ ꓡꓰ ꓔ ꓟ ꓡꓰ ꓐꓰ ꓕꓲ ꓡꓰ ꓣꓳ ꓦ ꓡꓱ ꓢꓴ ꓥ ꓟꓲ ꓪꓴ-ꓢ ꓤ ꓠꓱ ꓥ ꓟꓲ ꓪꓽ ꓘꓴ ꓡ ꓟ ꓗꓪ ꓥ ꓟꓲ ꓕꓱ ꓡꓱ ꓠꓴ ꓪꓽ ꓖꓶ ꓶꓼ ꓤ ꓗꓪ ꓐꓰ ꓪꓽ ꓘꓴ ꓡ ꓢꓴ ꓕꓲ ꓗꓪ ꓔ ꓡ ꓢꓴ ꓮꓽ ꓟꓬꓹ ꓙꓳ꓿ ꓮ ꓕꓯ ꓪꓴꓸ ꓟꓽ ꓖꓶ ꓢꓪꓸ ꓠꓬꓲ ꓢꓲ ꓠꓲ ꓐꓶꓽ ꓬꓰ ꓥꓪ ꓚꓳ ꓠꓲ ꓢ ꓟꓸ ꓘꓰꓹ ꓐꓯ ꓪꓽ ꓡꓰ ꓔ ꓓꓴ ꓫꓵꓽ ꓟ ꓠꓯꓸ ꓥ ꓥ ꓠꓴ ꓕꓱ ꓡꓱ ꓪꓽ ꓡꓯꓽ ꓧꓪ ꓟ ꓘꓴ ꓜꓲ ꓞꓳ ꓕꓲ ꓠꓲꓹ ꓕꓲ ꓪꓺꓼ ꓟ ꓘꓴ ꓜꓲ ꓞꓳ ꓠꓬ ꓥꓪ ꓠꓴꓽ ꓠꓽ ꓠꓲ ꓮ ꓕꓯ ꓥ ꓟꓲ ꓟꓽ ꓠꓽ ꓠ ꓘꓴ ꓬꓰ ꓟ ꓠꓽ ꓠꓲ ꓪꓴꓸ ꓕꓲ ꓘꓴ ꓟ ꓗꓪ ꓥꓳ ꓐꓯ ꓟ ꓪꓴꓸ ꓡꓰ ꓫꓵꓽ ꓕꓲ ꓟ ꓙꓳ ꓠ ꓔ꓿ ꓪꓴꓸ ꓡꓰ ꓟꓽ ꓙꓳ ꓕꓽ ꓠꓽ ꓠꓲ ꓖꓪ ꓕꓲ ꓗ ꓠꓬꓲ ꓕꓲ ꓧꓪꓸ꓾ ꓖꓪ ꓕꓲ ꓧꓪꓸ ꓠꓬꓲ ꓕꓲ ꓧꓪꓸ ꓕꓱ ꓡꓱ ꓞꓯꓼ ꓡꓯꓼ ꓞꓯꓼ ꓡꓯꓼ ꓔꓷꓹ ꓚꓪ ꓕꓽ ꓠꓲ ꓬꓲ ꓥꓪꓽ ꓗꓸ ꓟꓽ ꓙꓳ ꓟ ꓠꓬꓲ ꓡꓰ ꓐꓰ ꓗꓹ꓿ ꓫꓸ ꓠꓯꓼ ꓪ ꓠꓬꓲ ꓮꓸ ꓫꓸ ꓫꓵꓽ ꓟꓲ ꓠꓯ ꓕꓱ ꓟ ꓠꓯꓸꓼ ꓗꓪ ꓮ ꓡꓲ ꓠꓽ ꓮ ꓡꓲ ꓔꓳꓹ ꓜꓳꓽ ꓡ ꓖꓶ ꓠꓲ ꓕꓲ ꓗꓴꓷꓼ ꓟꓽ ꓥꓪꓽ ꓦ ꓠꓬꓲ ꓗꓴꓷꓼ ꓟꓽ ꓥꓪꓽ ꓦ ꓕꓽ ꓠꓽ ꓠꓲ ꓥ ꓠꓴꓽ ꓥꓪ ꓠꓴꓽ ꓐꓯ ꓕꓲ ꓫꓵꓽ ꓟ ꓠꓯ ꓣꓳꓽ ꓮꓽ ꓙꓵ ꓢꓴ ꓕꓲ ꓠꓲꓹ ꓕꓲ ꓪꓺꓼ ꓟ ꓘꓴ ꓜꓲ ꓞꓳ ꓐꓯ ꓕꓽ ꓠꓽ ꓠꓲ ꓛꓵꓽ ꓙ ꓧꓳ ꓠ ꓔꓳꓸ ꓫꓵꓽ ꓖꓶ ꓙꓳ ꓡ ꓗꓴ꓾ ꓔꓯꓹ ꓙ ꓧꓳ ꓠ ꓔꓳꓸ ꓫꓵꓽ ꓖꓶ ꓙꓳ ꓡ ꓗꓴ ꓕꓽ ꓠꓽ ꓠꓲ ꓮ ꓡꓲ ꓐꓯ ꓖꓶ ꓠꓲ ꓣꓳ ꓘꓴ ꓜꓲ ꓞꓳ ꓗꓪ ꓖꓶ ꓠꓲ ꓪꓴꓸ ꓡꓰ ꓗꓹ ꓘꓴ ꓜꓲ ꓞꓳ ꓕꓲ ꓟ ꓬꓲ ꓘꓴꓽ ꓠꓯꓸꓼ ꓗꓪ ꓪꓴꓸ ꓡꓰ ꓟꓽ ꓠꓽ ꓠꓽ ꓓꓵꓽ ꓪ ꓓꓴ ꓟ ꓠꓽ ꓠꓲ ꓪꓴꓸ ꓡꓰ ꓢ ꓟꓸ ꓘꓰꓹ ꓐꓯ ꓓꓴ ꓫꓵꓽ ꓟ ꓪꓽ ꓡꓯꓽ ꓧꓪ ꓟ ꓪꓴꓸ ꓡꓰ ꓬꓰ ꓠ ꓔ꓾ ꓪꓴꓸ ꓡꓰ ꓬꓰ ꓕꓽ ꓢꓲ ꓠꓲ ꓔꓯ ꓗꓪ ꓣꓳ ꓖꓶ ꓑꓯꓹ ꓤ ꓑꓯꓹ ꓓꓳ ꓠꓬꓲ ꓥ ꓕꓲ ꓠꓲꓹ ꓕꓲ ꓪꓺꓼ ꓧꓳꓹ ꓑ ꓡꓯꓽ ꓧꓪ ꓟ ꓐꓰ ꓕꓱ ꓡꓱ ꓔ ꓕꓽ ꓠꓴ ꓟꓯꓻ ꓟꓽ ꓘꓴ ꓠ ꓔꓳꓸ ꓫꓵꓽ ꓟꓯꓻ ꓠ ꓗꓷ ꓡ ꓐꓯ ꓖꓶ ꓠꓲ ꓕꓲ ꓠꓶꓸ ꓠꓶꓸ ꓟꓯꓻ ꓙ ꓧꓳꓽ ꓠ ꓔꓳꓸ ꓠꓳꓸ ꓫꓵꓽ ꓥ ꓪ꓿ ꓟꓽ ꓓ ꓠꓲ ꓖꓪ ꓕꓲ ꓥꓪꓽ ꓠꓬꓲ ꓕꓲ ꓥꓪꓽ ꓖꓪ ꓕꓲ ꓥꓪꓽ ꓥꓪꓽ ꓔꓬ ꓕꓽ ꓠꓽ ꓠꓲ ꓮ ꓗꓪ ꓡꓲ ꓢꓪꓸ ꓟꓽ ꓠ ꓗ ꓡ ꓕꓽ ꓠꓲ ꓬꓲ ꓟꓶꓽ ꓗꓪ ꓮꓸ ꓫꓵꓹ ꓫꓵ ꓘꓶꓻ ꓡꓶꓽ ꓓꓴ ꓙꓳ ꓡ ꓕꓽ ꓖꓶ ꓠꓲ ꓬꓲꓻ ꓫꓸ ꓡ ꓥ ꓐꓯ ꓠꓴ ꓪꓽ ꓔꓯ ꓢꓲ ꓣꓳ ꓪꓽ ꓘꓴ ꓤ ꓟ ꓗꓪ ꓖꓶ ꓠꓲ ꓪꓴꓸ ꓡꓰ ꓕꓲ ꓫꓵꓽ ꓖꓶ ꓡꓰ ꓚꓵ ꓦ꓿ ꓪ ꓕꓽ ꓢꓲ ꓠꓲ ꓪꓴꓸ ꓟ ꓚꓵ ꓦ ꓕꓽ ꓠꓽ ꓠꓲ ꓣꓳ ꓖꓶ ꓠꓲ ꓐꓽ ꓡ ꓣꓳ ꓖꓶ ꓟꓲꓽ ꓐꓬꓱꓽ ꓘꓶꓽ ꓤ ꓪ ꓡ ꓮ ꓟꓶ ꓮꓸ ꓟꓲꓽ ꓟꓽ ꓙꓳ ꓢꓴ ꓖꓽ ꓘꓶꓸ ꓙꓳ ꓬꓯꓼ ꓟꓲꓽ ꓪ ꓡ ꓕꓽ ꓠꓽ ꓠꓲ ꓜꓻ ꓚꓬꓹ ꓓꓴ ꓟ ꓗꓪ ꓖꓶ ꓠꓲ ꓣꓳ ꓖꓶ ꓪꓴꓸ ꓡꓰ ꓢꓯꓼ ꓕꓵꓼ ꓧꓳꓽ ꓢꓲ ꓠꓲ ꓥ ꓕꓲ ꓜꓴ ꓕꓲ ꓜꓴ ꓗꓪ ꓔ ꓗꓽ ꓢꓲ ꓥ ꓖꓶ ꓠꓲ ꓮ ꓡꓲ ꓕꓲ ꓜꓴ ꓟꓽ ꓡꓳ ꓐꓯ ꓓꓴ ꓪꓴꓸ ꓡꓰ ꓔ ꓧꓳꓽ ꓢꓲ ꓠꓲ ꓪꓴꓸ ꓡꓰ ꓟꓲꓽ ꓬꓰ ꓕ꓿ ꓪꓴꓸ ꓟ ꓡꓰ ꓠꓲ ꓕꓲ ꓦꓲ ꓡ ꓞꓳ ꓗꓪ ꓟ ꓦꓲ ꓘꓴꓽ ꓡ ꓞꓳ ꓗꓪ ꓟ ꓘꓴ ꓜꓲ ꓞꓳ ꓐꓴ ꓒꓬꓱꓼ ꓡꓳ ꓫꓵꓽ ꓥꓳ ꓐꓯ ꓓꓴ ꓟ ꓠꓯꓸ ꓥ꓿ ꓥ ꓓꓽ ꓠꓯ ꓠꓲ ꓕꓲ ꓑꓹ ꓕꓲ ꓔꓶꓸ ꓔꓶ ꓡ ꓓꓴ ꓟ ꓪꓰ ꓤ ꓪꓰ ꓤ ꓟꓴ ꓡ ꓟ ꓕꓱ ꓡꓱ ꓔ ꓥ ꓐꓯ ꓓꓴ ꓟ ꓪꓴꓸ ꓟ ꓕꓲ ꓫꓵ꓿ ꓠꓬꓲꓽ ꓟ ꓕꓲ ꓟ ꓠꓽ ꓠꓲ ꓕꓱ ꓗꓪ ꓥ ꓥ ꓐꓯ ꓠꓲꓹ ꓠꓬ ꓢꓲ ꓓ-ꓪꓵ ꓐꓴ ꓥ ꓕꓱ ꓗꓪ ꓦꓰꓼ ꓡ ꓢꓲ ꓟꓸ ꓟꓲ ꓵ ꓡ ꓕꓽ ꓥꓪ ꓪꓴꓸ ꓡꓰ ꓮꓽ ꓘꓶꓹ ꓓꓵꓽ ꓙꓽ ꓪ꓿ ꓥ ꓖꓶ ꓓ-ꓪꓵ ꓡꓰ ꓔ ꓕꓽ ꓪꓴꓸ ꓡꓰ ꓵ ꓥ ꓢꓶ ꓐꓯ ꓓꓴ ꓟ ꓠꓯ꓿ ꓪꓴꓸ ꓡꓰ ꓕꓱ ꓡꓱ ꓣꓳ ꓤ ꓣꓳ ꓠꓱ ꓔꓯ ꓥ ꓟꓲ ꓕꓱ ꓡꓱ ꓪꓴ-ꓢ ꓐꓯ ꓘꓶ ꓤ ꓗꓪ ꓕꓱ ꓡꓱ ꓡꓲ ꓢꓴ ꓕꓳ ꓶ ꓤ ꓵ ꓗꓳꓸ ꓡ ꓪꓴ-ꓢ ꓚꓱꓹ ꓤ ꓗꓪ ꓕꓱ ꓡꓱ ꓧꓳꓽ ꓐ ꓡ ꓟ ꓥ ꓟꓲ ꓟꓽ ꓓꓯꓹ ꓚꓰꓼ ꓠꓬ ꓮꓽ ꓐꓽ ꓟ ꓠꓲ ꓬꓰ ꓓꓴ ꓟ ꓥꓳ꓿ ꓟꓽ ꓘꓪꓽ ꓜꓲ ꓗꓪ ꓐꓱꓽ ꓗꓴ ꓕꓽ ꓢꓲ ꓠꓲ ꓬꓲ ꓡꓯꓸ ꓟꓽ ꓡꓯꓸ ꓡ ꓓ꓿ ꓞꓳ ꓟꓳꓽ ꓟ ꓠꓲ ꓕꓱ ꓡꓱ ꓚꓱꓽ ꓟ ꓕꓱ ꓖꓴ ꓟꓳꓸ ꓕꓽ ꓫꓸ ꓠꓯ ꓪ ꓠꓬꓲ ꓣꓳꓽ ꓓꓯꓽ ꓢ ꓠꓬꓲꓸ ꓕꓲ ꓟꓴ ꓗ ꓡ ꓪ꓿ ꓮꓽ ꓢꓳ ꓐ ꓕꓱ ꓗꓪ ꓤ ꓠꓱ ꓕꓱ ꓗꓪ ꓞꓳ ꓢꓳ ꓢꓲ ꓘꓳꓽ ꓧꓪ ꓣꓳ ꓐꓯ ꓢꓴ ꓪ ꓬꓲ ꓟ ꓪ ꓕꓲ ꓓꓴ ꓬꓲ ꓤ ꓪ ꓕꓲ ꓟꓴ ꓔꓳ ꓟ ꓥ꓿ ꓠꓲ ꓡꓰ ꓣꓳ ꓗꓪ ꓚꓳ ꓠꓱꓽ ꓡ ꓢꓴ ꓟ ꓠꓽ ꓠꓬ ꓡꓲ ꓥ ꓟꓲ ꓟꓴ ꓡꓳ ꓫꓵꓽ ꓥ ꓡꓯ꓿ ꓧꓪꓽ ꓗꓳ ꓓꓱꓽ ꓡꓰ ꓟꓴ ꓡ ꓢꓷꓸ ꓠꓲꓹ ꓡꓰ ꓟꓴ ꓡ꓿ ꓪꓴꓸ ꓡꓰ ꓥ ꓟꓲ ꓬꓲ ꓚꓰ ꓣꓳ ꓚ ꓟ ꓠꓬ ꓮꓽ ꓐꓽ ꓟ ꓟ ꓣꓳ ꓚ꓿ ꓮꓽ ꓐꓽ ꓟ ꓟ ꓠꓲ ꓓꓰ ꓡꓲ ꓪꓴꓸ ꓕꓽ ꓟ ꓬꓲ ꓚꓰ ꓟ ꓬꓲ ꓚꓰ ꓟ ꓟꓽ ꓛꓱ ꓟꓸ ꓥꓳ ꓐꓯ ꓠꓬ ꓪꓽ ꓘꓴ ꓦꓬꓼ ꓖꓬ ꓟ ꓠꓽ ꓮꓸ ꓔꓳꓸ ꓛꓬ ꓟꓵ ꓖꓬ ꓪ ꓡꓰ ꓓꓵꓽ ꓙꓽ ꓡ ꓢꓲ ꓠꓲ ꓖꓲ ꓠꓲꓹ ꓟꓽ ꓫꓵ ꓫꓸ ꓔꓳ ꓠꓲ ꓮ ꓡꓲ ꓟ ꓖꓶ ꓞꓳ ꓤ ꓔ ꓥꓳ ꓡꓯ ꓥ꓿ ꓥ ꓠꓴ ꓖꓶ ꓤ ꓠꓴ ꓕꓽ ꓮ ꓡꓲ ꓟ ꓖꓳ ꓡꓰ ꓥꓳ꓿ ꓠꓴ ꓪꓽ ꓘꓴ ꓦꓬꓼ ꓖꓲ ꓚꓬꓹ ꓕꓽ ꓠꓽ ꓟꓽ ꓖꓲ ꓕꓽ ꓡꓰ ꓠꓬꓲ ꓟꓽ ꓠ ꓪꓴꓸ ꓡꓰ ꓖꓲ ꓠꓲꓹ ꓫꓵ ꓡ꓿ ꓖꓳ ꓡꓱ ꓥ ꓟꓲ ꓟꓽ ꓖꓲ ꓕꓽ ꓞꓳ ꓜꓴ ꓤ ꓗꓪ ꓟꓽ ꓖꓲ ꓕꓽ ꓦꓲ ꓘꓴꓻ ꓓꓰ ꓦꓲ ꓘꓴꓻ ꓓꓰ ꓠꓬꓲ ꓗꓹ ꓠꓬꓲ ꓕꓽ ꓢꓷꓸ ꓠꓲꓹ ꓡꓰ ꓟꓽ ꓙꓳ꓾ ꓑꓶꓽ ꓧꓳꓸ ꓔꓳ ꓔ ꓡꓰ ꓟꓽ ꓙꓳ꓾ ꓮꓸ ꓫꓵ ꓡꓰ ꓙꓽ ꓜꓲꓼ ꓖꓴ ꓡꓰ ꓟꓽ ꓙꓳ ꓟꓽ ꓥ꓿ ꓠꓴ ꓡꓰ ꓥ ꓠꓲ ꓐꓯ ꓟ ꓪꓴꓸ ꓠꓶ ꓟ ꓟꓬꓹ ꓫꓵꓽ ꓟ ꓕꓱ ꓡꓱ ꓒꓴ ꓡ ꓕꓽ ꓠꓽ ꓠꓲ ꓪꓴꓸ ꓡꓰ ꓖꓶ ꓑ ꓢꓳ ꓑꓶꓽ ꓗ ꓟ ꓠꓯ ꓢꓷꓸ ꓡ ꓓꓴ ꓚꓬꓹ ꓟꓶ ꓓꓴ ꓟ ꓥ ꓟꓲ ꓮꓽ ꓟꓬꓹ ꓪꓴꓸ ꓠꓶ ꓥ ꓟꓬꓹ ꓟꓬꓹ ꓕꓲ ꓡ ꓕꓲ ꓟ ꓤ ꓠꓱ ꓒꓬꓱꓼ ꓡ ꓝꓲ ꓠꓲꓹ ꓫꓸ ꓕꓽ ꓠꓽ ꓪꓴꓸ ꓡꓰ ꓮ ꓡꓲ ꓥ ꓟꓲ ꓪꓴꓸ ꓡꓰ ꓣꓳ ꓜꓴꓻ ꓗꓪ ꓔ ꓡꓯꓽ ꓧꓳ ꓠꓹ ꓟ ꓐꓰ ꓤ ꓠꓱ ꓐꓴ ꓔꓯ ꓥ ꓟꓲ ꓧꓳꓽ ꓙ ꓠꓹ ꓟ ꓓꓴ ꓟ ꓠꓽ ꓠꓲ ꓮꓽ ꓘꓶꓸ ꓣꓳ ꓚꓵ ꓫꓬꓹ ꓐꓷ ꓠꓴ ꓪꓽ ꓖꓶ ꓠꓲ ꓕꓱ ꓡꓱ ꓬꓰ ꓟ ꓑꓶꓸ ꓓꓴ ꓥ ꓠꓴ ꓞꓳ ꓟꓴꓽ ꓖꓶ ꓠꓲ ꓮꓽ ꓘꓶꓸ ꓗꓹ ꓛꓲ ꓮ ꓡꓲꓳ ꓐꓯ ꓠꓬ ꓥ ꓠꓴ ꓟꓳꓽ ꓡ ꓮ ꓟꓶ ꓔꓲ ꓗꓪ ꓙ ꓖꓴ ꓙ ꓡꓯꓸ ꓢꓴ ꓟꓳꓽ ꓖꓪ ꓖꓪ ꓢꓴ ꓕꓲ ꓜꓴ ꓟ ꓥ ꓠꓴ ꓟꓸ ꓟꓲ ꓟ ꓠꓬ ꓘꓳꓼ ꓔꓯ ꓚ ꓟꓽ ꓘꓴ ꓡ ꓠ ꓔ ꓮ ꓟꓶ ꓮ ꓟꓯ꓿ ꓪꓴꓸ ꓡꓰ ꓥ ꓟꓲ ꓥ ꓠꓴ ꓚ ꓟꓽ ꓘꓴ ꓡ ꓕꓽ ꓠꓴ ꓪꓽ ꓕꓲ ꓗꓪ ꓓꓯ ꓠꓽ ꓟ ꓐꓱ ꓟ ꓠꓴ ꓪꓽ ꓪꓴꓸ ꓡꓰ ꓙꓽ ꓖꓶ ꓠ ꓔ꓿ ꓮ ꓕꓯ ꓮ ꓟꓶ ꓣꓳ ꓠꓲ ꓟꓸ ꓟꓲ ꓟꓸ ꓔ ꓟ ꓕꓲ ꓟꓸ ꓟꓲ ꓚ ꓡ ꓕꓽ ꓥ ꓟꓲ ꓠ ꓠꓹ ꓢꓲ ꓠꓲ ꓪꓴꓽ ꓟꓸ ꓒ ꓕꓲ ꓟꓸ ꓔ ꓐꓷ꓿ ꓥ ꓠꓲ ꓟꓸ ꓡ ꓚꓰꓼ ꓐꓯ ꓥ ꓠꓲ ꓪꓴꓸ ꓝꓲꓸ ꓟ ꓗꓷ ꓔ ꓢꓲ ꓓꓴ ꓥ ꓐꓯ ꓓꓴ ꓠꓴ ꓠꓶꓸ ꓟ ꓗꓪ ꓪꓴꓸ ꓡꓰ ꓚꓳ ꓤ ꓠꓯ ꓪꓴꓸ ꓡꓰ ꓚꓳ ꓤ ꓗꓸ ꓠꓯꓸ ꓕꓽ ꓥ ꓠꓴ ꓞꓳ ꓟꓴ ꓕꓲ ꓟ ꓟꓸ ꓟꓽ ꓘꓴ ꓡ ꓕꓽ ꓠꓽ ꓠꓲ ꓠꓴ ꓪꓽ ꓕꓲ ꓢꓴ ꓟꓸ ꓡ ꓕꓽ ꓥ ꓠꓴ ꓓꓯꓽ ꓢ ꓓꓻ ꓒ ꓢꓷꓸ ꓒ ꓒꓬꓱꓼ ꓡ꓿ ꓮ ꓟꓶ ꓠꓽ ꓠꓲ ꓠꓴ ꓪꓽ ꓢꓳ ꓣꓴ ꓟ ꓐꓰ ꓕꓲ ꓡꓰ ꓕꓽ ꓢꓲ ꓜꓳꓽ ꓠ ꓐꓰ ꓬꓲ ꓐꓯ ꓟ ꓕꓲ ꓘꓶꓽ ꓟ ꓐꓯ ꓠꓬꓽ ꓜꓲꓼ ꓕꓱ ꓟ ꓣꓴ ꓩꓴ ꓠ ꓔ ꓐꓷ ꓕꓲ ꓘꓶꓽ ꓟ ꓐꓯ ꓟꓽ ꓛꓵꓽ ꓢꓲ ꓥ ꓠꓲ ꓪꓴꓸ ꓗꓪ ꓔ ꓓꓴ ꓥ ꓐꓯ ꓓꓴ ꓟ ꓠꓴ ꓠꓶꓸ ꓗꓪ ꓟꓲ ꓕꓱ ꓡꓱ ꓒ ꓕ ꓠꓹ ꓟ ꓬꓰ ꓠ ꓔ ꓥ ꓐꓯ ꓓꓴ ꓟ ꓤ ꓠꓴ ꓐꓴ ꓞꓳ ꓡꓯꓸ ꓪꓽ ꓡꓯꓸ ꓐꓴ ꓔꓯ ꓥ ꓟꓲ ꓮ ꓡꓲ ꓕꓱ ꓡꓱ ꓔꓲ ꓠꓲ ꓢꓯꓼ ꓖꓶˍ ꓥꓳ꓿ ꓮ ꓡꓲ ꓥ ꓟꓲ ꓣꓳ ꓠꓬ ꓟꓲ ꓠꓯ ꓕꓱ ꓟ ꓠꓯꓸꓼ ꓗꓪ ꓠꓬ ꓡꓯꓼ ꓫꓵ ꓢꓯꓼ ꓕꓵꓼ ꓢꓯꓼ ꓩꓴ ꓢꓲ ꓢꓯꓸ ꓔꓬ ꓠ ꓔ ꓐꓯ ꓓꓴ ꓟ ꓮ ꓕꓽ ꓪꓴꓸ ꓟ ꓟꓽ ꓞꓲ ꓕꓲ ꓠꓲꓹ ꓕꓲ ꓪꓺꓼ ꓟ ꓠꓲꓹ ꓟ ꓑꓮꓲ ꓕꓲ ꓟ ꓛꓲ ꓡ ꓕꓽ ꓮꓽ ꓘꓶꓸ ꓵ ꓠꓱ ꓥ꓿ ꓕꓲ ꓠꓬꓲ ꓦꓬꓼ ꓗꓪ ꓛꓲ ꓠ ꓠꓹ ꓠꓬꓲ ꓖꓸ ꓫꓵ ꓵ ꓠꓱ ꓓꓴ ꓥ ꓟꓽ ꓙꓳ꓿ ꓮꓽ ꓟꓲ ꓫꓵꓻ ꓟꓲ ꓓꓴ ꓢꓯꓼ ꓡ ꓑꓮꓲ ꓬꓰ ꓕꓽ ꓥ꓿ ꓤ ꓚꓬꓴ ꓚ ꓠꓬ ꓮꓸ ꓫꓵ ꓠꓽ ꓮꓸ ꓫꓵ ꓟꓬꓽ ꓘꓶꓸ ꓙꓳ ꓥꓳ ꓡꓯ ꓥ꓿ ꓖꓳ ꓡꓱ ꓥ ꓟꓲ ꓢꓲ ꓡꓲ ꓤ ꓵ ꓠꓱ ꓓꓴ ꓟꓽ ꓙꓳ ꓕꓽ ꓠꓯ ꓠꓲꓹ ꓟ ꓕꓲ ꓠꓲꓹ ꓕꓲ ꓪꓺꓼ ꓟ ꓠꓲꓹ ꓟ ꓪꓴ-ꓢ ꓤ ꓠꓱ ꓠꓲꓹ ꓟ ꓔꓶ ꓡ ꓓꓴ ꓟ ꓠꓬ ꓪꓴꓸ ꓡꓰ ꓵ ꓠꓱ ꓓꓴ ꓟꓽ ꓙꓳ ꓟ ꓑꓶꓸ ꓓꓴ ꓥꓳ꓿ ꓬꓲ ꓪꓴꓸ ꓓꓵꓽ ꓡ ꓕꓽ ꓠꓽ ꓮꓸ ꓓꓲ ꓵ ꓠꓱ ꓥ꓿ ꓮ ꓪꓴꓸ ꓕꓲ ꓗꓪ ꓐꓳ ꓠꓲꓹ ꓗꓪ ꓬꓲ ꓪꓴꓸ ꓛꓲ ꓡ ꓕꓽ ꓠꓴ ꓪꓽ ꓢꓪꓸ ꓠꓬꓲ ꓡꓰ ꓖꓽ ꓥꓳ꓿ ꓪꓴꓸ ꓕꓽ ꓠꓲꓹ ꓟ ꓟ ꓢꓲ ꓠꓲ ꓮ ꓟꓶ ꓠꓲꓹ ꓟ ꓟ ꓮ ꓠꓬ ꓛꓲ ꓗꓷ ꓶ ꓡꓰ ꓐꓯ ꓓꓴ ꓟ ꓖꓶ ꓣꓳ ꓖꓶ ꓓꓴꓽ ꓙ ꓠꓬꓲ ꓪꓴ-ꓢ ꓔꓯ ꓖꓶ ꓫꓸ ꓟꓴ ꓕꓱ ꓟ ꓪꓴ-ꓢ ꓟꓲ ꓓꓳꓽ ꓥꓳ꓿ ꓮ ꓡꓲꓳ ꓐꓯ ꓠꓬ ꓧꓶꓸ ꓕꓯ ꓮ ꓡꓲ ꓔ ꓡ ꓮ ꓟꓶ ꓮ ꓡꓲ ꓔ ꓡ ꓪꓴꓽ ꓡ ꓗꓴˍ ꓟ ꓢꓯꓼ ꓟꓬ ꓝꓸ ꓟꓶ ꓢꓴ ꓥ ꓟ ꓢꓷꓸ ꓡ ꓪꓴꓽ ꓡ ꓗꓴˍ ꓟ ꓤ ꓠꓱ ꓐꓴ ꓥ ꓟ ꓑꓶꓸ ꓓꓴ ꓪꓴ-ꓢ ꓟꓲ ꓓꓳꓽ ꓥꓳ꓿ ꓪꓴ-ꓢ ꓔꓯ ꓡꓰ ꓟꓲ ꓓꓳꓽ ꓖꓶ ꓡꓯ ꓐꓯ ꓠꓴ ꓟ ꓮꓽ ꓘꓶꓸ ꓠꓲꓹ ꓗꓪ ꓫꓸ ꓥ꓿ ꓣꓳ ꓘꓴ ꓜꓲ ꓞꓳ ꓐꓴ ꓔꓯ ꓥ ꓟꓲ ꓕꓱ ꓡꓱ ꓐꓰ ꓕꓲ ꓠꓲꓹ ꓕꓲ ꓪꓺꓼ ꓟ ꓠꓲꓹ ꓟ ꓐꓰ ꓧꓳꓹ ꓡꓯꓽ ꓧꓳˍ ꓟ ꓐꓰ ꓦ ꓗꓪ ꓪꓴꓽ ꓡ ꓔꓬ ꓟ ꓐꓰ ꓣꓳ ꓤ ꓣꓳ ꓠꓱ ꓐꓴ ꓔꓯˍ ꓟꓲ ꓡꓯꓼ ꓫꓵ ꓧꓳꓽ ꓙˍ ꓟ ꓑꓶꓸ ꓓꓴ ꓮꓽ ꓘꓶꓸ ꓗꓸ ꓫꓵꓽ ꓥ꓿ ꓮ ꓕꓯ ꓞꓳ ꓡꓯꓸ ꓪꓽ ꓡꓯꓸ ꓐꓴ ꓖꓶ ꓠꓲ ꓟꓽ ꓥꓳꓽ ꓫꓵꓽ ꓠꓽ ꓜꓽ ꓟꓽ ꓙꓳ꓿ ꓮ ꓡꓲ ꓖꓶ ꓥꓳꓽ ꓚꓰꓼ ꓥ꓾ ꓞꓳ ꓟꓳꓽ ꓡꓰ ꓥꓳꓽ꓾ ꓞꓳ ꓤ ꓠꓱ ꓡꓰ ꓥꓳꓽ꓿ ꓥꓳꓽ ꓡꓰ ꓐꓯ ꓢꓲ ꓚꓬꓹ ꓟꓲ ꓛꓵꓽ ꓠꓬ ꓡꓰ ꓗꓪꓽ ꓢꓲ ꓐꓯ ꓠꓲ ꓝꓮꓲ ꓕꓲ ꓧꓪꓹ ꓟꓽ ꓬꓰ ꓓꓴ ꓕꓽ ꓬꓰ꓿ ꓥꓳꓽ ꓡꓰ ꓡꓰ ꓔꓴ ꓡ ꓗꓴ꓾ ꓡꓱꓸ ꓬꓰ ꓡꓰ ꓡꓽ ꓡ ꓗꓴ꓾ ꓕꓲ ꓧꓪꓹ ꓟ ꓥꓳꓽ ꓬꓰ ꓝꓮꓲ ꓕꓲ ꓧꓪꓹ ꓟꓽ ꓥꓳꓽ ꓬꓰ ꓝꓲ ꓐꓯ ꓟ ꓕꓲ ꓡꓲ ꓠꓲꓹ ꓟ ꓟ ꓕꓱ ꓡꓱ ꓗꓷ ꓔ ꓢꓲ ꓠꓲ ꓕꓱ ꓟ ꓮꓸ ꓫꓵ ꓪꓴꓸ ꓠꓬꓲ ꓬꓰˍ ꓥ꓾ ꓪꓴ-ꓢ ꓔꓯ ꓫꓱꓸ ꓖꓶˍ ꓟ ꓮꓸ ꓫꓵ ꓪꓴꓸ ꓠꓬꓲ ꓥ꓾ ꓚꓵ ꓐꓶ ꓛꓰꓽ ꓟ ꓮꓸ ꓫꓵ ꓪꓴꓸ ꓠꓬꓲ ꓥ꓾ ꓪꓴ-ꓢ ꓔꓯ ꓟꓲ ꓓꓳꓽ ꓖꓶˍ ꓟ ꓥ ꓟ ꓑꓶꓸ ꓓꓴ ꓡꓯꓽ ꓫꓵ ꓡꓯꓽ ꓫꓵ ꓡꓰ ꓢꓯꓼ ꓕꓵꓼ ꓢ ꓢꓲ ꓠꓲ ꓪꓴ-ꓢ ꓟꓲ ꓗꓹ ꓛꓲ ꓥꓳ꓿ ꓮ ꓡꓲꓳ ꓐꓯ ꓠꓬ ꓬꓲ ꓢꓶꓽ ꓓꓱꓼ ꓐꓯ ꓕꓽ ꓠꓯ ꓙꓲˍ ꓟ ꓟꓲꓽ ꓗꓪ ꓕꓲ ꓡꓰ ꓕꓲ ꓡꓰ ꓕꓲ ꓡꓰ ꓓꓯ ꓡ ꓟ ꓪꓴꓽ ꓡ ꓟ ꓠꓽ ꓠꓲ ꓬꓲ ꓢꓶꓽ ꓓꓱꓼˍ ꓟ ꓡꓯꓼ ꓗꓸ ꓔꓯ ꓠꓽ ꓫꓬꓹ ꓔꓳꓹ ꓖꓶ ꓢꓲ ꓠꓲ ꓬꓲ ꓢꓶꓽ ꓟꓬꓽ ꓠꓬꓲ ꓓꓱꓼ ꓐ ꓡ ꓝꓲˍ ꓥ ꓐꓯˍ ꓟ ꓡꓰ ꓐꓰ ꓕꓲ ꓡꓰ ꓥ ꓪ꓿ ꓠꓬꓲ ꓟꓲ ꓕꓱ ꓕꓲ ꓙꓵꓹ ꓟꓳꓼ ꓡꓳ ꓠꓯꓸꓼ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓠꓬ ꓢꓲꓽ ꓫꓬ ꓟ ꓦ ꓙꓳˍ ꓟ ꓗꓸ ꓚꓵ ꓔꓯ ꓟꓳꓸ ꓙꓻ ꓡꓯꓽ ꓘꓳ ꓓꓴ ꓥ ꓪ꓿ ꓬꓲ-ꓩꓴ-ꓢꓳ 4 ꯊꓱ 30 ꓝꓲꓸ ꓗꓪ 4 ꓕꓱ 30 ꓝꓲꓸ ꓝꓮꓲ ꓠꓬ ꓫꓴꓹ ꓣꓴˍ ꓟ ꓦꓬꓼ ꓠꓬꓲ ꓗꓪ ꓛꓲ ꓠꓴ ꓪꓽ ꓔꓯ ꓔꓳꓹ ꓠꓷꓼ ꓔ ꓟ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ꓿ ꓢꓲꓽ ꓫꓬ ꓟ ꓦ ꓕꓱ ꓟ ꓠꓬ ꓮ ꓟꓶ ꓘꓴ ꓜꓲ ꓞꓳ ꓜꓶꓻ ꓠꓯꓸꓼ ꓗꓪ ꓮꓽ ꓘꓶꓹ ꓣꓳ ꓚꓲˍ ꓟ ꓕꓲ ꓟ ꓥ꓿ ꓬꓰ-ꓢꓴ ꓠꓬ ꓣꓳ ꓔꓯ ꓟꓴꓽ ꓗꓪ ꓙ ꓖꓴ ꓒꓴ ꓖꓶ ꓡ꓾ ꓟꓴꓽ ꓗꓪ ꓗꓹ ꓘꓶꓽ ꓒꓴ ꓖꓶ ꓡ꓾ ꓮꓽ ꓙꓵ ꓟ ꓬꓰ-ꓢꓴ ꓬꓰ꓿ ꓖꓳ ꓡꓱ ꓥ ꓟꓲ ꓪꓴꓸ ꓗꓪ ꓙꓰ ꓐ ꓡ ꓟ ꓓꓱꓽ ꓙ ꓢꓴ꓾ ꓕꓴ ꓙ ꓢꓴ꓾ ꓓꓱꓽ ꓙ ꓢꓴ ꓟ ꓠꓽ ꓢꓲꓽ ꓫꓬ ꓟ ꓦ ꓥꓳ꓿ ꓢꓲꓽ ꓫꓬ ꓟ ꓦ ꓠꓲ ꓠꓴ ꓔꓯ ꓟꓽ ꓕꓴ ꓶ ꓠꓴ ꓙꓰ ꓟꓽ ꓐ ꓡ꓿ ꓕꓱ ꓡꓱ ꓔ ꓟ ꓑꓶꓸ ꓓꓴ ꓟꓴꓽ ꓗꓪ ꓐꓰ ꓟꓲ ꓠꓯ ꓮ ꓡꓲ ꓶꓻ ꓛꓲ ꓗꓷ ꓞꓹ ꓡ꓿ ꓟꓴꓽ ꓗꓪ ꓗꓪ ꓛꓲ ꓠꓹ ꓟ ꓠꓬ ꓠꓴ ꓙꓰ ꓗꓴˍ ꓡ꓾ ꓙꓰ ꓟꓽ ꓗꓴ꓿ ꓢꓲꓽ ꓫꓬ ꓟ ꓦ ꓗꓪ ꓐꓰ ꓙꓰ ꓐ ꓡ꓿ ꓕꓱ ꓡꓱ ꓥ ꓟ ꓑꓶꓸ ꓓꓴ ꓢꓲꓽ ꓫꓬ ꓟ ꓦ ꓣꓳ ꓠꓯꓸꓼ ꓗꓪ ꓟꓽ ꓙꓳˍ ꓕꓯ ꓦ ꓡꓱ ꓠꓬꓲˍ ꓟꓲ ꓖꓳ ꓥꓳ꓾ ꓮꓸ ꓫꓵ ꓬꓲ ꓔꓬ ꓟꓲ ꓖꓳ ꓥꓳ꓿ ꓠꓴ ꓫꓵꓻ ꓠꓬ ꓠꓴ ꓙꓰ ꓟꓽ ꓐ ꓡ ꓕꓯ ꓣꓳ ꓛꓲ ꓔ ꓔ ꓟ ꓠꓲ ꓚꓳ ꓐꓳ ꓧꓳꓽ ꓖꓶ ꓡ ꓟ ꓕꓲ ꓕꓲ ꓥ ꓪ꓿ ꓖꓳ ꓡꓱ ꓥ ꓟ ꓑꓶꓸ ꓓꓴ ꓢꓲꓽ ꓫꓬ ꓟ ꓦ ꓙꓳˍ ꓟ ꓗꓸ ꓚꓵ ꓔꓯꓹ ꓟꓳ ꓡꓳꓸ ꓙꓲ ꓙꓽ ꓥꓳ꓿ ꓬꓲ ꓪꓴꓸ ꓕꓲ ꓟ ꓠꓲꓹ ꓪꓴꓽˍ ꓟ ꓠꓲꓹ ꓟ ꓙꓳˍ ꓥ꓿ ꓠꓲꓹ ꓪꓴꓽ ꓐꓯ ꓕꓽ ꓠꓽ ꓠꓲ ꓪꓴ-ꓢ ꓔꓯ ꓡꓰ ꓦ ꓡꓱ ꓐꓳˍ ꓟ ꓠꓲꓹ ꓟ ꓐꓯˍ ꓟ ꓬꓲ ꓟꓸ ꓟꓲꓽ ꓥ꓿ ꓠꓲꓹ ꓪꓴꓽˍ ꓟ ꓠꓲꓹ ꓟ ꓙꓳˍ ꓥ ꓙꓳ꓿ ꓕꓲ ꓗꓪ 2 ꓕꓲ-ꓟꓳ-ꓕꓲ-ꓪꓴ ꓕꓳ ꓶ 1 ꓕꓱ 7 ꓝꓲꓹ ꓗꓪ ꓕꓱ ꓡꓱ ꓐꓳ ꓔꓺꓳ꓿ 1 ꓕꓱ 7 ꓝꓲꓹ ꓮ ꓡꓲꓳ ꓐꓯ ꓠꓬ ꓪꓴ-ꓢ ꓡꓰ ꓣꓳ ꓔꓯ ꓙꓴꓻ ꓠꓲꓹ ꓖꓶ ꓔ ꓟ ꓟꓽ ꓥ꓿ ꓪꓽ ꓠꓬꓲˍ ꓟ ꓐꓰ ꓠꓵꓻ ꓠꓲꓹˍ ꓐꓰ ꓓꓵꓽ ꓙꓽ ꓗꓴˍ ꓟ ꓠꓲꓹ ꓟ ꓖꓶ ꓔ ꓟ ꓥ ꓡꓳ꓿ ꓓꓵꓽ ꓙꓽ ꓗꓴˍ ꓟ ꓠꓲꓹ ꓟ ꓐꓯˍ ꓟ ꓕꓱ ꓟ ꓠꓽ ꓮꓸ ꓔꓳꓸ ꓟ ꓔꓯ ꓥ ꓠꓲ ꓕꓱ ꓡꓱ ꓡꓯꓼ ꓠꓬꓲ ꓟ ꓗꓰꓸ ꓕꓽ ꓛꓵꓼ ꓗ ꓡ ꓥ ꓢꓶ꓾ ꓞꓹ ꓗ ꓡ ꓥ ꓢꓶ ꓐꓯ ꓠꓴ ꓟ ꓓꓵꓽ ꓙꓽ ꓘꓴ ꓢꓴ ꓪꓽ ꓘꓴ ꓟ ꓔꓯ ꓗꓰꓸ ꓕꓯ ꓛꓵꓼ ꓡ ꓥꓳ꓾ ꓮꓸ ꓔꓳꓸ ꓟ ꓔꓯ ꓗꓰꓸ ꓕꓯ ꓞꓹ ꓡ ꓥꓳ ꓐꓯ ꓟ ꓕꓱ ꓡꓱ ꓓꓵꓽ ꓙꓽ ꓘꓴ ꓟ ꓠꓲꓹ ꓟ ꓬꓲ ꓙꓵꓻˍ ꓡ ꓬꓲ ꓟꓽ ꓙꓵꓻˍ ꓡ꓾ ꓥ ꓕꓱ ꓡꓱ ꓐꓯ ꓤ ꓜꓳꓽˍ ꓡ ꓟꓽ ꓜꓳꓽˍ ꓡ ꓐꓯˍ ꓟ ꓐꓱ ꓦꓰꓽ ꓗꓴˍ ꓟ ꓠꓲꓹ ꓟ ꓖꓶ ꓔ ꓥ꓿ ꓪꓴ-ꓢ ꓬꓲ ꓦ ꓕꓱ ꓟ ꓠꓽ ꓠꓲꓹ ꓐꓯˍ ꓥ꓿ ꓣꓳ ꓔꓯ ꓙꓳꓺ ꓠꓲꓹ ꓟꓽ ꓖꓶ ꓔ ꓙꓳ꓿ ꓪꓴ-ꓢ ꓦ ꓠꓴˍ ꓐꓰ ꓥꓪ ꓠꓯꓸꓼ ꓗꓪ ꓔꓬ ꓕꓯ ꓮꓸ ꓫꓵ ꓔꓯ ꓙꓳˍ꓾ ꓟꓴꓽ ꓗꓪ ꓚꓰꓼ ꓟꓲ ꓠꓯ ꓚꓰꓼ ꓮꓽ ꓙꓵ ꓚꓰꓼ ꓢꓴ ꓬꓲ ꓚꓰꓼ ꓟ ꓣꓳ ꓠꓯꓸꓼ ꓗꓪ ꓔꓬ ꓕꓯ ꓠꓽ ꓙꓳ ꓓꓴ ꓟꓽ ꓙꓳ꓿ ꓠꓲꓹ ꓪꓴꓽ ꓓꓴ ꓥ꓾ ꓦ ꓡꓱ ꓐꓳ ꓓꓴ ꓥ꓾ ꓠꓴ ꓔꓯ ꓕꓱ ꓡꓱ ꓠꓲꓹ ꓪꓴꓽˍ ꓡ ꓟꓽ ꓠꓲꓹ ꓪꓴꓽˍ ꓡ ꓕꓱ ꓟ ꓣꓳ ꓓꓵꓽ ꓙ ꓠꓬꓲ ꓑ ꓫꓬꓼ ꓵ 14 ꓕꓱ 29꓾ 30 ꓝꓲꓸ ꓗꓪ ꓡꓳꓸ ꓠꓬ ꓕꓯ ꓘꓹ-ꓡꓲ-ꓐ ꓐꓰ ꓬꓳ-ꓫꓴ ꓠꓽ ꓮꓽ ꓘꓶꓸ ꓠꓲꓹ ꓪꓴꓽ꓿ ꓮꓸ ꓫꓵ ꓪꓴꓸ ꓠꓬꓲ ꓠꓲꓹ ꓪꓴꓽ꓿ ꓬꓲ-ꓙꓲ ꓟꓵꓽ ꓗꓪ ꓚꓳꓸ ꓕꓲ ꓙ ꓙ ꓧꓳꓽ ꓓꓳ ꓡ ꓟ ꓗꓪ ꓓꓵꓽ ꓙ ꓟꓶ ꓓꓴ ꓢꓷꓸ ꓡꓰ ꓓꓴ ꓬꓲ ꓡꓴꓽ ꓐꓱ ꓠꓲ ꓠꓬꓲꓽ ꓕꓱ ꓕꓱ ꓡ ꓟ ꓟꓴ ꓗꓷꓳ꓿ ꓮꓽ ꓠꓽ ꓪꓴ-ꓢ ꓪꓽ ꓠꓬ ꓪꓴ-ꓢ ꓠꓬ ꓟꓴꓽ ꓡꓳ ꓠꓬ ꓟꓴꓽ ꓗꓴꓸ ꓢ ꓘꓪ ꓠꓬ ꓮꓸ ꓔꓳꓸ ꓡꓳ ꓙ ꓔꓬ ꓮꓸ ꓫꓵˍ ꓟꓲ ꓐꓯ ꓟꓽ ꓛꓵ ꓟ-ꓠ ꓑ ꓑ ꓕꓲ ꓠꓯꓼ ꓠꓲꓹ ꓕꓲ ꓠꓯꓼ ꓖꓶ ꓤ ꓔꓬ ꓟꓽ ꓠꓲꓹ ꓪꓴꓽ ꓟꓽ ꓓꓻ ꓡꓯ꓿ ꓠꓲꓹ ꓪꓴꓽ ꓠꓲꓹ ꓪꓴꓽ ꓟ ꓑꓶꓸ ꓓꓴ 12 ꓣꓳ ꓛꓽ ꓒ ꓝꓲ ꓩꓴ ꓗꓷ ꓕꓯ 10 ꓣꓳ ꓟ ꓠꓬ ꓐꓳ ꓡꓳ ꓚꓬ ꓑꓴˍ ꓡꓰˍ ꓐꓷ꓿ ꓣꓳ ꓕꓲ ꓣꓳ ꓟ ꓕꓲ ꓫꓵꓹ ꓟꓽ ꓥ ꓐꓷ꓿ ꓬꓲ ꓪꓽ ꓵ ꓠ ꓘꓶꓻ ꓪꓽ ꓪꓴꓽ ꓙ ꓐꓴ ꓠꓽ ꓢꓲꓹ ꓜꓲˍ ꓡꓰ ꓐꓰ ꓪꓴꓽˍ ꓐꓷ ꓐꓯ ꓗꓽ ꓙꓰ ꓪ꓿ ꓪꓴ-ꓢ ꓔꓯ ꓠꓲꓹ ꓪꓴꓽˍ ꓟ ꓠꓲꓹ ꓟ ꓦ ꓡꓱ ꓐꓳˍ ꓟ ꓠꓲꓹ ꓟ ꓟꓽ ꓙꓳ ꓡꓰꓳ꓿ ꓖꓳ ꓡꓱ ꓥ ꓟ ꓑꓶꓸ ꓓꓴ ꓮꓽ ꓙꓵ ꓔꓯ ꓪꓴ-ꓢ ꓠꓲꓹ ꓟ ꓦꓶ ꓡ ꓢꓲ ꓠꓲ ꓥ ꓔꓯ ꓱꓽ ꓠꓱ ꓒꓳꓹ ꓔꓳꓹ ꓢꓴ ꓦ ꓡꓱ ꓟꓽ ꓐꓳ ꓢꓴ ꓠꓲꓹ ꓘꓪ ꓟꓽ ꓫꓵ ꓢꓴ ꓕꓲ ꓜꓴꓻ ꓟ ꓟꓽ ꓫꓵ ꓖꓳ ꓡꓰ ꓔ ꓑꓳꓸ ꓖꓶ ꓙ ꓟꓶˍ ꓟ ꓘꓶꓸ ꓠꓽ ꓟꓵꓽ ꓗꓪ ꓟꓽ ꓓꓵꓽ ꓝꓲ ꓐꓯ ꓩꓴ ꓡ ꓟ ꓕꓱ ꓟ ꓪꓴꓸ ꓠꓬꓲ ꓥ꓿ ꓠꓬꓲꓸ ꓟꓲ ꓠꓴˍ ꓐꓰ ꓥꓪ ꓠꓯꓸꓼ ꓗꓪ ꓥ ꓟꓲ ꓥꓪ ꓠꓬ ꓪꓴ-ꓢ ꓟꓲꓽ ꓕꓲ ꓣꓳ ꓥ꓾ ꓥꓪ ꓠꓬ ꓪꓴ-ꓢ ꓤ ꓠꓱ ꓕꓲ ꓣꓳ ꓥ꓾ ꓥ ꓠꓽ ꓮ ꓡꓲ ꓔ ꓡꓰ ꓠꓲ ꓪꓴ-ꓢ ꓠꓯꓸꓼ ꓗꓪ ꓠꓬ ꓕꓶꓻ ꓕꓶꓻ ꓡꓰ ꓪꓴ-ꓢ ꓔꓯ ꓦ ꓡꓱˍ ꓟ ꓗꓪ ꓠꓲꓹ ꓪꓴꓽ ꓪꓴꓽ ꓬꓰ ꓓꓴ ꓥꓳ꓿ ꓗꓳꓸ ꓐꓳ ꓔ ꓑꓳꓸ ꓡꓯꓽ ꓘꓳ ꓡꓯꓽ ꓶꓸ ꓥ ꓟꓽ ꓒꓳꓹ ꓐꓯˍ ꓟ ꓔꓯ ꓟꓳꓸ ꓣꓳˍ ꓟꓲ ꓕꓱ ꓡꓱ ꓠꓲꓹ ꓪꓴꓽ ꓠ ꓗꓹ꓿ ꓪꓴ-ꓢ ꓐꓯ ꓘꓶ ꓔꓯ ꓦ ꓡꓱ ꓐꓳ ꓠ ꓔ ꓖꓳ ꓟ ꓠꓬ ꓠꓲꓹ ꓪꓴꓽˍ ꓟ ꓪꓴ-ꓢ ꓠꓬ ꓮꓸ ꓫꓵˍ ꓟꓲ ꓬꓰ ꓐ ꓡ ꓥꓪ ꓔꓯ ꓢꓯꓼ ꓟꓬ ꓝꓸ ꓖꓶ ꓢꓴ ꓥꓪ ꓮ ꓡꓲ ꓥ ꓟꓲ ꓬꓲ ꓠꓬ ꓥꓪ ꓔꓯ ꓠꓲꓹ ꓠꓴˍ ꓡꓳ꓿ ꓥꓪˍ ꓟꓲ ꓬꓲ ꓤ ꓠꓱ ꓥꓳ ꓚꓵ ꓚꓵ ꓥꓳ ꓕꓲ ꓠꓬꓲ ꓬꓲ ꓦꓲ ꓗꓪ ꓔꓬ ꓪ ꓥꓳ ꓐꓯˍ ꓟ ꓦ ꓡꓱ ꓐꓳ ꓓꓴ ꓕꓱ ꓟ ꓪꓴꓸ ꓡꓰ ꓙꓳˍ ꓥꓳ ꓐꓯ ꓥꓳ ꓐꓯ ꓠꓬ ꓪꓴ-ꓢ ꓦ ꓣꓳ ꓠꓯꓸꓼ ꓗꓪ ꓓꓯꓹ ꓟ ꓥ ꓡꓳ꓿ ꓢꓲꓽ ꓫꓬ ꓟ ꓣꓳ ꓠꓯꓸꓼ ꓗꓪ ꓓꓯꓹ ꓟ ꓥ ꓡꓳ꓿ ꓪꓴ-ꓢ ꓡꓰ ꓖꓶ ꓔ ꓟ ꓦ ꓠꓬ ꓙꓴˍ ꓟ ꓦ ꓟꓽ ꓥ꓾ ꓠꓲꓹ ꓪꓴꓽˍ ꓟ ꓦ ꓥ ꓐꓯˍ ꓟ ꓡꓰ ꓐꓰ ꓥ ꓪ꓿ ꓕꓱ ꓡꓱ ꓫꓵꓽ ꓟꓽ ꓙꓳˍ ꓥꓳ ꓐꓯ ꓙꓳ ꓡ ꓠꓹ ꓟ ꓪꓽ ꓘꓴ ꓢꓲ ꓠꓲ ꓡꓯꓼ ꓫꓵ ꓢꓯꓼ ꓕꓵꓼ ꓙꓰ ꓠ ꓔ꓿ ꓙꓳˍ ꓠꓬ ꓪꓴ-ꓢ ꓔꓯ ꓫꓸ ꓟꓴ꓿ ꓮ ꓟꓶ ꓢꓲꓽ ꓫꓬ ꓟ ꓦ ꓙꓳˍ ꓟ ꓗꓸ ꓚꓵ ꓠꓬꓲꓽ ꓟ ꓕꓲ ꓟ ꓠꓬ ꓮꓸ ꓫꓵ ꓥ ꓐꓯ ꓕꓯ ꓠꓽ ꓠꓲ ꓝꓴꓲ ꓬꓲꓼ ꓫꓸ ꓡꓳ꓿ ꓕꓳ ꓟ ꓠꓬ 1 ꓬꓳ ꓦ ꓕꓳ ꓶ 3 ꓕꓱ 9 ꓝꓲ ꓗꓪ ꓪꓴ-ꓢ ꓡꓰ ꓦꓵꓻ ꓔ ꓢꓴ ꓮꓽ ꓟˍ ꓟꓲ ꓝꓴꓲ ꓡꓯꓼ ꓫꓵ ꓟꓽ ꓬꓰ ꓔꓬ꓿ ꓮ ꓡꓲꓳ ꓐꓯ ꓠꓬ ꓪꓴ-ꓢ ꓬꓲ ꓠꓯꓸꓼ ꓗꓪ ꓪꓴ-ꓢ ꓢꓲ ꓠꓲꓹ ꓓꓯꓹ ꓠꓬꓲ ꓬꓲ ꓠꓽ ꓪꓴ-ꓢ ꓡꓰ ꓦꓵꓻ ꓔ ꓟ ꓥ ꓠꓬꓲ ꓝꓴꓲ ꓬꓰ ꓟꓽ ꓐ ꓡ꓿ ꓪꓴ-ꓢ ꓤ ꓠꓱ ꓢꓲꓽ ꓫꓬ ꓟ ꓦ ꓠꓴ ꓠꓯꓸꓼ ꓗꓪ ꓔꓬ ꓕꓯ ꓝꓴꓲ ꓬꓰ ꓠꓹ ꓟ ꓟꓽ ꓢ ꓮꓽ ꓘꓶꓻ ꓫꓸ ꓝꓴꓲ ꓬꓰ ꓫꓸ ꓡꓳ꓿ ꓮ ꓡꓲ ꓬꓰ ꓟꓽ ꓠ ꓕꓱ ꓡꓱ ꓔꓳ ꓫꓵꓽ ꓥ ꓪ꓿ ꓖꓳ ꓡꓱ ꓥ ꓟ ꓑꓶꓸ ꓓꓴ ꓪꓴ-ꓢ ꓬꓲ ꓢꓲꓽ ꓫꓬ ꓟ ꓠꓴ ꓠꓯꓸꓼ ꓗꓪ ꓔꓬ ꓕꓯ ꓪꓴ-ꓢ ꓟꓽ ꓠꓲꓹ ꓒꓴ ꓫꓵꓽ ꓪꓴ-ꓢ ꓟꓽ ꓗꓹ ꓛꓲ ꓫꓵꓽ ꓠꓴ ꓔꓯ ꓬꓰ ꓖꓶ ꓟꓽ ꓓꓵꓽ ꓙꓽ ꓡ꓿ ꓬꓰ ꓖꓶ ꓬꓰ ꓗꓸ ꓟꓽ ꓘꓳꓼ ꓬꓰ ꓖꓶ ꓬꓰ ꓟꓽ ꓠ ꓘꓴꓽ ꓠꓸ ꓠꓸ ꓟꓳꓻ ꓖꓶ ꓠꓲ ꓮ ꓐꓶ ꓕꓱ ꓟ ꓘꓴꓽ ꓓꓴ ꓥ ꓢꓲ ꓬꓲ ꓢꓲ ꓒꓽ ꓖꓶ ꓟꓽ ꓟꓳꓻ ꓫꓬ ꓠꓲ ꓐꓯ ꓖꓶ ꓠꓲ ꓘꓴꓽ ꓟꓽ ꓠ ꓖꓯ ꓓꓴ ꓟ ꓠꓲ ꓕꓱ ꓗꓪ ꓬꓲ ꓦ ꓟ ꓠꓲ ꓡꓵꓹ ꓔ ꓥꓳ ꓢꓯ꓿ ꓮ ꓡꓲ ꓡꓵꓹ ꓔ ꓕꓽ ꓠꓽ ꓠꓲ ꓮ ꓐꓶ ꓡꓽ ꓢꓲ ꓕꓲ ꓧꓪꓸ ꓘꓴꓽ ꓢꓲꓽ ꓓꓴ ꓥ ꓢꓲ ꓣꓴ ꓢꓲꓽ ꓓꓴ ꓥ ꓢꓲ ꓐꓯ ꓖꓶ ꓣꓴ ꓟꓽ ꓠ꓿ ꓮꓸ ꓫꓵ ꓪꓴꓸ ꓠꓬꓲ ꓪꓴ-ꓢ ꓬꓲ ꓦ ꓡꓰ ꓠꓴ ꓔꓯ ꓬꓲꓼ ꓠꓬꓲꓸ ꓖꓶˍ ꓟ ꓑꓶꓸ ꓓꓴ ꓠꓴ ꓪꓴꓸ ꓡꓰ ꓬꓰ ꓕꓽ ꓪꓴ-ꓢ ꓟꓽ ꓠꓲꓹ ꓒꓴˍ ꓥ꓿ ꓪꓴꓸ ꓡꓰ ꓕꓽ ꓬꓰ ꓐꓯˍ ꓟ ꓑꓶꓸ ꓓꓴ ꓥ ꓡꓳ꓿ ꓝꓴꓲ ꓬꓲꓼ ꓫꓸ ꓡꓰ ꓕꓱ ꓡꓱ ꓗꓹ ꓟ ꓑꓶꓸ ꓓꓴ ꓬꓳ-ꓢꓷ ꓠꓯꓸꓼ ꓗꓪ ꓬꓲ ꓚꓰꓹ ꓪꓴꓸ 41 ꓕꓱ 38 ꓝꓲ ꓠꓯꓸꓼ ꓗꓪ ꓩ-ꓣꓳ ꓡꓰ ꓡꓳꓸ ꓠꓬ ꓕꓯ ꓟꓳꓻ ꓡꓳꓹ ꓬꓰ ꓢꓴ ꓪꓴ-ꓢ ꓦ ꓓꓯꓹ ꓟ ꓬꓲ-ꓙꓲ ꓟꓵꓽ ꓗꓪ ꓮ ꓗꓪ ꓡꓰ ꓟꓽ ꓙꓳ꓿ ꓬꓳ-ꓢꓷ ꓕꓱ ꓕꓲ ꓣꓳ ꓠꓯꓸꓼ ꓗꓪ ꓠꓬ ꓪꓴ-ꓢ ꓦ ꓓꓯꓹ ꓐꓷ ꓐꓯꓳ꓿ ꓪꓴꓸ ꓡꓰ ꓪꓴ-ꓢ ꓦ ꓓꓯꓹ ꓟ ꓑꓶꓸ ꓓꓴ ꓬꓳ-ꓢꓷ ꓠꓬ ꓮꓽ ꓔꓳ ꓔꓳ ꓦ ꓓꓰ ꓖ ꓡ ꓡ ꓝꓴꓲ ꓟꓽ ꓬꓰ ꓡ꓿ ꓟꓽ ꓧ ꓟꓽ ꓜꓳꓽˍ ꓟ ꓐꓰ ꓟꓽ ꓙꓲ ꓟꓽ ꓜꓳꓽˍ ꓟ ꓬꓲ ꓫꓱꓹ ꓗꓪ ꓬꓳ-ꓢꓷ ꓚ ꓟꓽ ꓐ ꓡ꓿ ꓬꓲ ꓠꓬ ꓡꓲ ꓔ ꓡꓲ ꓔ ꓧꓳꓺ ꓓꓴ ꓟ ꓓꓰꓽ ꓘꓰꓻ ꓓꓴ ꓟ ꓓꓰꓽ ꓔꓶꓽ ꓓꓴ ꓟ ꓓꓰꓽ ꓕꓱ ꓡꓱ ꓬꓲ ꓠꓲꓽ ꓟ ꓗꓪ ꓓꓵꓽˍ ꓟ ꓠꓬ ꓮꓸ ꓫꓵ ꓪꓴꓸ ꓠꓬꓲ ꓥ ꓡ꓿ ꓪꓴ-ꓢ ꓬꓲ ꓦ ꓬꓲ ꓠꓯꓸꓼ ꓗꓪ ꓓꓯꓹ ꓟ ꓑꓶꓸ ꓓꓴ ꓦꓰꓼ ꓪꓴꓸ ꓟ ꓕꓽ ꓬꓰ ꓥ꓾ ꓪꓴꓸ ꓟ ꓕꓽ ꓬꓰ ꓥ꓾ ꓣꓳ ꓔꓯ ꓕꓱ ꓡꓱ ꓟꓸ ꓔ ꓓꓴ ꓟ ꓥ ꓪ꓿ ꓗꓴꓸ ꓠꓬꓲ ꓪꓴ-ꓢ ꓦ ꓔꓬ ꓕꓯ ꓝꓴꓲ ꓬꓲꓼ ꓫꓸ꓾ ꓝꓴꓲ ꓬꓰ ꓟꓽ ꓠ ꓗꓸ ꓟꓽ ꓘꓳꓼ꓿ ꓕꓱ ꓗꓪ ꓚꓳꓸ ꓠꓲ ꓮꓸ ꓕꓽ ꓫꓵꓽ ꓠꓲ ꓗꓸ ꓔ ꓪ ꓡꓰ ꓗꓸ ꓓꓳ ꓪꓴꓸ ꓫꓵꓽ ꓥꓳ ꓫꓬ ꓠꓲ ꓖꓳ ꓟ ꓡꓰ ꓐꓰ ꓠꓬꓲꓸ ꓟꓲ ꓠꓴꓽ ꓡꓰ ꓮ ꓡꓲ ꓔ꓿ ꓕꓱ ꓗꓪ ꓮ ꓬꓲꓼ ꓖꓶ ꓐꓴ ꓖꓶ ꓟꓽ ꓟꓳꓻ꓾ ꓮꓽ ꓙꓵ ꓐꓴ ꓖꓶ ꓟꓽ ꓟꓳꓻ꓾ ꓮ ꓡꓲ ꓥ ꓟ ꓥ ꓚꓵ ꓠꓴ ꓪꓴꓸ ꓡꓰ ꓓꓵꓽ ꓙꓽ꓿ ꓪꓴꓸ ꓡꓰ ꓓꓵꓽ ꓙꓽ ꓠꓬ ꓪꓴ-ꓢ ꓦ ꓠꓬ ꓣꓳ ꓠꓯꓸꓼ ꓗꓪ ꓟꓽ ꓓꓯꓹ꓿ ꓪꓴ-ꓢ ꓦ ꓣꓳ ꓠꓯꓸꓼ ꓗꓪ ꓟꓽ ꓓꓯꓹ ꓠꓬ ꓪꓴ-ꓢ ꓤ ꓠꓱ ꓒꓬꓱꓼ ꓡ ꓟꓽ ꓓ꓿ ꓖꓳ ꓡꓱ ꓥ ꓟ ꓑꓶꓸ ꓓꓴ ꓮꓽ ꓟ ꓟꓽ ꓟꓳꓻ ꓡꓰ꓾ ꓮꓽ ꓐꓽ ꓟ ꓟꓽ ꓟꓳꓻ꓾ ꓠꓬꓲꓸ ꓟꓲ ꓓꓰ ꓗꓪ ꓣꓳ ꓮꓽ ꓐꓽ ꓟ ꓟꓽ ꓟꓳꓻ꓾ ꓠꓴ ꓔꓯ ꓕꓽ ꓬꓰ ꓐꓯ ꓢꓴ ꓡꓰ ꓟꓸ ꓟꓽ ꓙꓳ꓿ ꓠꓴ ꓕꓲ ꓠꓱ ꓖꓶ ꓟꓽ ꓙꓳ꓾ ꓠꓴ ꓮ ꓬꓲꓼ ꓠꓬꓲ ꓤ ꓖꓶ ꓟꓽ ꓙꓳ꓿ ꓠꓴ ꓦꓰꓼ ꓠꓲꓹ ꓠꓴ꓾ ꓠꓴ ꓓꓻ ꓠꓴ ꓚꓬꓹ ꓠ ꓔ ꓟ ꓦꓬꓼ ꓠꓬꓲ ꓥ ꓡꓳ꓿ ꓕꓱ ꓡꓱ ꓔ ꓟ ꓑꓶꓸ ꓓꓴ ꓪꓴ-ꓢ ꓬꓲ ꓦ ꓡꓰ ꓠꓴ ꓔꓯ ꓟꓽ ꓧꓳꓽ ꓙꓰ ꓠꓬ ꓠꓴ ꓙꓰ ꓟꓽ ꓐ ꓡ꓿ ꓪꓴ-ꓢ ꓬꓲ ꓦ ꓡꓰ ꓧꓳꓽ ꓕꓯ ꓠꓬ ꓪꓴ-ꓢ ꓟꓽ ꓠꓲꓹ ꓒꓴ ꓡꓳ ꓫꓵꓽ ꓟꓽ ꓬꓰ ꓠꓹ ꓟ ꓠꓴ ꓧꓪꓸ ꓛꓲꓽ ꓠꓽ ꓔ꓿ ꓕꓱ ꓟ ꓠꓬ ꓪꓴ-ꓢ ꓦ ꓡꓰ ꓠꓴ ꓔꓯ ꓬꓲꓼ ꓠꓬꓲꓸ ꓖꓶˍ ꓟ ꓡꓰ ꓐꓰ ꓝꓴꓲ ꓬꓲꓼ ꓫꓬꓹ ꓔ ꓥꓳ ꓐꓯ ꓥꓳ ꓐꓯ ꓠꓽ ꓠꓲꓹ ꓗꓷ ꓪꓴ-ꓢ ꓦ ꓠꓴ ꓠꓯꓸꓼ ꓗꓪ ꓓꓯꓹ ꓢꓶꓽ ꓥꓳ ꓓꓯꓹ ꓧꓪꓽ ꓠꓲ ꓥꓳ꓿ ꓕꓱ ꓟ ꓮ ꓡꓲ ꓟ ꓖꓶ ꓟꓽ ꓟꓳꓻ ꓫꓬꓼ ꓠꓲ ꓐꓯ ꓢꓲ ꓠꓲ ꓟꓽ ꓪꓴꓸ ꓗꓴ ꓗꓴ ꓢꓲ ꓗꓴ ꓗꓴ ꓢꓲ ꓔꓯ ꓔꓯ ꓤ ꓬꓲ ꓫꓱꓹ ꓙꓳ ꓐꓯ ꓬꓴ-ꓓ꓾ ꓬꓴ-� ꓡꓰ ꓐꓰ ꓗꓹ ꓥꓳ꓿ ꓬꓴ-ꓓ ꓠꓬ ꓕꓯꓽ ꓢꓲ ꓗꓪ ꓠꓬ ꓐꓲ ꓡꓰ ꓗꓹ ꓥꓳ꓿ ꓖꓳ ꓡꓱ ꓥ ꓟꓲ ꓠꓯꓸꓼ ꓗꓪ ꓠꓬ ꓮ ꓔꓲ ꓔꓲ ꓘꓴꓽ ꓟ ꓙꓳˍ ꓟ ꓡꓰ ꓐꓰ ꓣꓳ ꓔꓯˍ ꓟꓲ ꓕꓱ ꓡꓱ ꓗꓷ ꓡ ꓠꓬ ꓥ ꓠꓯꓸꓼ ꓗꓪ ꓪꓴ-ꓢ ꓦ ꓟꓽ ꓔꓬ ꓐꓷ ꓕꓲ ꓫꓵꓽ ꓟꓽ ꓣꓳ ꓣꓳ ꓮ ꓟꓶ ꓚꓬꓴ ꓠꓲꓹ ꓟ ꓡꓶꓸ ꓥꓳ꓿ ꓣꓳ ꓕꓱ ꓡꓱ ꓓꓵꓽ ꓙꓽ ꓠ ꓔ ꓥ ꓐꓯ ꓓꓴ ꓟ ꓔꓯ ꓢꓲ ꓮ ꓟ ꓠꓬꓲ ꓘꓶ ꓪꓴ-ꓢ ꓦ ꓓꓯꓹ ꓟ ꓗꓸ ꓚꓵ ꓕꓱ ꓟ ꓠꓬ ꓮꓸ ꓫꓵ ꓥ ꓡ ꓐꓯ ꓕꓯ ꓠꓬ ꓗꓶꓸ ꓟꓽ ꓐ ꓡ꓾ ꓗꓶꓸ ꓟꓽ ꓐ ꓡ꓿ ꓬꓳ-ꓦ 17 ꓕꓱ 3 ꓝꓲ ꓗꓪ ꓔꓱꓹˍ ꓟ ꓪꓴ-ꓢ ꓬꓲ ꓕꓲ ꓣꓳˍ ꓡꓰ ꓙꓳˍ ꓡꓳ꓿ ꓠꓴ ꓪꓴ-ꓢ ꓤ ꓠꓱ ꓬꓰ ꓠꓲꓹ ꓫꓵˍ ꓠꓬ ꓪꓴ-ꓢ ꓬꓲ ꓫꓱꓹ ꓠꓴˍ ꓐꓰ ꓥꓪ ꓠꓯꓸꓼ ꓗꓪ ꓓꓯꓹ ꓠ ꓔ ꓓꓴ ꓟ ꓥ ꓪ꓿ ꓪꓴ-ꓢ ꓬꓲ ꓫꓱꓹ ꓠꓴ ꓠꓯꓸꓼ ꓗꓪ ꓟꓽ ꓓꓯꓹ ꓠꓬ ꓠꓴ ꓠꓬ ꓪꓴ-ꓢ ꓤ ꓠꓱ꓾ ꓥꓪ ꓠꓬ ꓪꓴ-ꓢ ꓤ ꓠꓱ ꓒꓬꓱꓼ ꓡ ꓟꓽ ꓐ ꓡ꓿ ꓬꓳ-ꓦ 8 ꓕꓱ 44 ꓝꓲ ꓗꓪ ꓬꓳ-ꓦ 8 ꓕꓱ 44 ꓝꓲ ꓗꓪ ꓕꓱ ꓡꓱ ꓐꓳ ꓔ ꓡꓳ꓿ 8 ꓕꓱ 44꓾ ꓠꓴ ꓪꓽ ꓠꓬ ꓠꓴ ꓪꓽ ꓐꓹ ꓐ ꓢ-ꓓꓯ ꓔꓯꓸ ꓟ ꓥ ꓢꓲ ꓠꓴ ꓪꓽ ꓠꓬ ꓬꓲ ꓠꓵˍ ꓟ ꓬꓰ ꓠꓲꓹ ꓫꓵˍ ꓡꓳ꓿ ꓬꓲ ꓠꓽ ꓬꓲ ꓚꓰ ꓬꓲ ꓪꓴꓸ ꓕꓯˍ ꓡꓰ ꓞꓳ ꓤ ꓢꓰꓼ ꓢꓴ ꓥ ꓢꓲ ꓬꓲ ꓠꓽ ꓔꓱꓹ ꓚꓵˍ ꓟ ꓔꓯ ꓣꓴ ꓕꓶꓻ ꓔ ꓟꓽ ꓐ ꓡ꓿ ꓮ ꓡꓲꓳ ꓐꓯ ꓠꓬ ꓬꓲ ꓠꓯꓸꓼ ꓗꓪ ꓔꓱꓹ ꓚꓵˍ ꓟ ꓟꓽ ꓓꓯ꓿ ꓬꓲ ꓠꓬ ꓗꓶꓸ ꓥꓳꓽ ꓫꓸ ꓕꓱˍ ꓕꓯ ꓬꓲ ꓚꓲꓸ ꓛꓬ ꓗꓪ ꓐꓰ ꓫꓸ ꓕꓱˍ ꓡꓳ꓿ ꓮ ꓡꓲꓳ ꓐꓯ ꓠꓬ ꓬꓲ ꓠꓽ ꓗꓶꓸ ꓢꓴ ꓥ ꓢꓲ ꓗꓶꓸˍ ꓟ ꓬꓲ ꓐꓹ ꓐ ꓥ ꓡꓳ꓿ ꓗꓶꓸ ꓢꓴ ꓮꓽ ꓐꓽ ꓠꓬ ꓢ-ꓓꓯ ꓥ ꓡꓳ ꓙꓳ꓿ ꓗꓶꓸˍ ꓟ ꓬꓲ ꓐꓹ ꓐ ꓥ ꓡꓳ꓿ ꓗꓶꓸ ꓢꓴ ꓐꓴ ꓐꓹ ꓐ ꓥ ꓡꓳ ꓐꓰ ꓒ-ꓡꓲ-ꓢꓷ ꓐꓴ ꓔꓯ ꓐꓯ ꓖꓶˍ꓿ ꓒ-ꓡꓲ-ꓢꓷ ꓐꓴ ꓠꓽ ꓠꓲ ꓕꓯꓽ ꓢꓲ ꓗꓪ ꓠꓬ ꓙꓲꓻ ꓒꓬꓱꓽ ꓫꓬꓹ ꓖꓳ ꓡꓱ ꓥ ꓟꓲ ꓠꓲꓹ ꓟ ꓠꓯꓸꓼ ꓗꓪ ꓖꓳꓼ ꓥꓳꓽ ꓦꓯꓸ ꓥꓳꓽ ꓓꓰꓽ ꓔ ꓟ ꓑꓶꓸ ꓓꓴ ꓠꓴ ꓪꓽ ꓠꓬ ꓢ-ꓓꓯ ꓬꓲ ꓤ ꓥꓳ꓾ ꓠꓲꓽ ꓪ ꓔꓲꓸ ꓤ ꓥꓳ꓾ ꓠꓲꓽ ꓪ ꓔꓲꓸ ꓠꓬ ꓗꓶꓸ ꓢꓴ ꓥ꓾ ꓠꓴ ꓪꓽ ꓖꓶ ꓗꓶꓸ ꓔ ꓥ꓾ ꓗꓶꓸ ꓕꓯ ꓠꓬ ꓠꓴ ꓐꓹ ꓐ ꓡꓰ ꓐꓰ ꓗꓶꓸ ꓟ ꓑꓶꓸ ꓓꓴ ꓗꓶꓸ ꓢꓴ ꓬꓲ ꓐꓹ ꓐ ꓠꓬ ꓢ-ꓓꓯ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓣꓳꓽ ꓥ ꓟꓲ ꓧꓪꓸ ꓛꓲꓽ ꓢꓲ ꓠꓲ ꓪꓴ-ꓢ ꓠꓲꓹ ꓒꓴˍ ꓡ꓿ ꓥꓪ ꓕꓱ ꓡꓱ ꓐꓯ ꓕꓯ ꓚꓵ ꓚꓵ ꓥ ꓡ꓾ ꓬꓲ ꓚꓬ ꓥ ꓡ꓾ ꓬꓲ ꓚꓵ ꓥ ꓡ ꓐꓯˍ ꓟ ꓔꓯ ꓬꓲ ꓜꓲꓸ ꓧꓪꓸ ꓛꓲꓽ ꓢꓲ ꓠꓲ ꓣꓳꓽ ꓠꓯꓸꓼ ꓗꓪ ꓬꓲ ꓖꓳꓼ ꓬꓲ ꓧꓶꓸ ꓟꓽ ꓙꓳ ꓠꓹ ꓟ ꓟ-ꓕꓲ 5 ꓕꓱ 37 ꓝꓲꓸ ꓗꓪ ꓐꓯˍ ꓟ ꓡꓰ ꓐꓰ ꓬꓰ-ꓢꓴ ꓡꓰ ꓐꓯ ꓕꓯ ꓠꓴ ꓠꓬ ꓥ ꓠꓬ ꓥ ꓡꓳ꓾ ꓟꓽ ꓥ ꓠꓬ ꓟꓽ ꓥ꓿ ꓕꓱ ꓡꓯꓼ ꓡꓰ ꓐꓯ ꓒꓴꓽ ꓢꓲ ꓒꓴꓽ ꓠꓲ ꓕꓽ ꓐꓯ꓾ ꓗꓶꓸ ꓢꓲ ꓗꓶꓸ ꓠꓲ ꓕꓽ ꓐꓯ꓿ ꓪꓴꓸ ꓡꓰ ꓐꓯ ꓕꓯ ꓠꓬ ꓥꓶˍ ꓟ ꓖꓳ ꓕꓲ ꓣꓳ ꓔꓯ ꓐꓰ ꓡꓻ ꓪꓴꓸ ꓫꓵꓽ ꓥ꓿ ꓖꓳ ꓡꓱ ꓥ ꓟ ꓑꓶꓸ ꓓꓴ ꓥꓪ ꓖꓶ ꓠꓲ ꓔꓱꓹ ꓔꓱꓹ ꓔ ꓖꓳꓼ ꓖꓳꓼ ꓔ ꓖꓳꓼ ꓖꓳꓼ ꓔ ꓥꓳ ꓐꓯ ꓠꓬ ꓪꓴ-ꓢ ꓦ ꓠꓴꓽ ꓠꓯꓸꓼ ꓗꓪ ꓔꓬ ꓟꓽ ꓐ ꓡ꓿ ꓔꓱꓹ ꓔꓱꓹ ꓔꓬ ꓠꓹ ꓟ ꓐꓱ ꓪꓴ-ꓢ ꓠꓲꓹ ꓡꓶꓽ ꓥ ꓪ꓿ ꓖꓳ ꓠꓬꓲ ꓪꓴ-ꓢ ꓢꓲꓽ ꓫꓬ ꓟ ꓙꓳˍ ꓠꓬ ꓗꓶꓸ ꓟꓽ ꓠ ꓗꓶꓸ ꓟꓽ ꓐ ꓡ ꓐꓯˍ ꓟ ꓥꓳ꓿ ꓮ ꓪ ꓡꓲ ꓟ ꓕꓲ ꓟ ꓪꓴ-ꓢ ꓔꓯˍ ꓡꓰ ꓟꓲ ꓓꓳꓽ ꓖꓶˍ ꓡꓳ꓿ ꓮꓸ ꓫꓵ ꓗꓪ ꓥ ꓟꓲ ꓪꓴ-ꓢ ꓔꓯ ꓟꓲ ꓓꓳꓽ ꓖꓶˍ꓿ ꓓ-ꓠꓲ-ꓡꓲ 2 ꓕꓱ 28 ꓝꓲꓸ ꓗꓪ꓾ ꓓ-ꓠꓲ-ꓡꓲ 2 ꓕꓱ 28 ꓝꓲꓸ ꓗꓪ꓾ 2 ꓕꓱ 28꓿ ꓖꓳ ꓡꓱ ꓥ ꓟꓲ ꓟꓴꓽ ꓗꓪ ꓗꓪ ꓔꓬ ꓟ ꓚꓲ ꓘꓶꓽ ꓟꓳꓸ ꓖꓶ ꓢꓴ ꓪꓴ-ꓢ ꓕꓲ ꓣꓳ ꓙꓳˍ ꓡꓳ꓿ ꓡꓳꓹ ꓬꓰˍ ꓟ ꓦꓬꓼ ꓠꓬꓲ ꓗꓪ ꓮꓸ ꓫꓵ ꓒꓬꓱꓼ ꓡ ꓠꓯꓹ ꓟ ꓬꓲ ꓡꓰ ꓪ ꓔꓲ ꓠꓱ-ꓐꓴ-ꓘꓹ-ꓠꓱ-ꓤ ꓔꓯ ꓢꓷꓸ ꓡꓰ ꓝꓲˍ ꓟ ꓥ ꓡꓳ꓿ ꓠꓴ ꓬꓲꓼ ꓖꓴ ꓗꓪ ꓬꓲꓼ ꓔ ꓔꓬ ꓕꓯ ꓠꓴ ꓪꓴꓸ ꓓꓵ ꓗꓪ ꓗꓳꓸ ꓙꓰˍ ꓟ ꓬꓲꓼ ꓟꓬ ꓐꓰ ꓦ ꓐꓬꓱꓽ ꓠꓬ ꓕꓱ ꓡꓱ ꓥ ꓡꓳ ꓐꓯˍ꓿ ꓓ-ꓠꓲ-ꓡꓲ ꓔꓯ ꓠꓱ-ꓐꓴ-ꓘꓹ-ꓠꓱ-ꓤ ꓪ ꓔꓲ ꓡꓰ ꓬꓲꓼ ꓟꓬ ꓒꓶꓻ ꓟꓸ ꓖꓶ ꓡ ꓝꓲ ꓐꓯ ꓕꓽ ꓮ ꓡꓲ ꓐꓯˍ꓾ ꓬꓲꓼ ꓟꓬ ꓒꓶꓻ ꓗꓪ ꓟ ꓠꓯ ꓥꓪ ꓔꓯ ꓠꓽ ꓟꓽ ꓙꓳ꓿ ꓖꓳ ꓡꓱ ꓥ ꓟꓲ ꓟꓴꓽ ꓗꓪ ꓗꓪ ꓔꓬ ꓟ ꓚꓲ ꓘꓶꓽ ꓟꓳꓸ ꓖꓶ ꓢꓴ ꓪꓴ-ꓢ ꓕꓲ ꓣꓳ ꓙꓳˍ ꓥ꓿ ꓪꓴꓸ ꓠꓬꓲ ꓪꓴ-ꓢ ꓔꓯ ꓟꓲ ꓓꓳꓽ ꓖꓶˍ꓿ ꓚꓽ ꓚꓽ ꓐꓯ ꓥꓳ ꓐꓯ ꓠꓬ ꓓ-ꓡꓲ-ꓠꓲ ꓠꓯꓸꓼ ꓗꓪ ꓠꓬ ꓬꓲꓼ ꓟꓬ ꓒꓶꓻ ꓗꓪ ꓟ ꓢꓷꓸ ꓠꓲꓹ ꓐꓲ ꓓꓻ ꓪꓴꓸ ꓫꓵꓽ ꓥ ꓪ꓿ ꓥ ꓡꓰ ꓒꓶꓻ ꓠꓲ ꓐꓯ ꓕꓲ ꓖꓼ ꓥꓳ꓿ ꓪꓴꓸ ꓠꓬꓲ ꓥ ꓟꓲ ꓪꓴ-ꓢ ꓬꓲ ꓦ ꓬꓲ ꓠꓯꓸꓼ ꓗꓪ ꓓꓯꓹ ꓟ ꓑꓶꓸ ꓓꓴ ꓪꓴ-ꓢ ꓔꓯ ꓓꓽ ꓪꓴꓸ ꓟꓲ ꓓꓳꓽ ꓖꓶˍ ꓐꓷ꓿ ꓪꓴ-ꓢ ꓔꓯ ꓠ ꓐꓽ ꓕꓲ ꓟ-ꓕꓲ 6 ꓕꓱ 33 ꓝꓲꓸ ꓗꓪ ꓠꓴ ꓪꓽ ꓠꓬ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓖꓴꓽ ꓙꓴꓽ ꓕꓱ ꓟꓬ ꓟ ꓠꓴ ꓪꓽ ꓔꓯ ꓡꓴꓽ ꓖꓶ ꓡ ꓥꓳ ꓙꓳ꓿ ꓖꓳ ꓡꓱ ꓠꓬꓲ ꓠꓴ ꓓꓻ ꓒ ꓒꓬꓱꓼ ꓡ ꓥ ꓟꓲ꓾ ꓢꓷꓸ ꓢꓴ ꓒꓬꓱꓼ ꓡ ꓥ ꓟꓲ꓾ ꓙꓳ ꓒ ꓒꓬꓱꓼ ꓡ ꓥ ꓟꓲ꓾ ꓪꓽ ꓠꓬꓲ ꓒ ꓢꓴ ꓓꓯꓽ ꓢꓲ ꓗꓪ ꓟꓴ ꓒ ꓢꓷꓸ ꓒ ꓪꓴꓸ ꓠꓬꓲ ꓒ ꓒꓬꓱꓼ ꓡ ꓥ ꓟꓲ ꓮ ꓡꓲ ꓬꓰ ꓠ ꓔ ꓐꓹ ꓐ ꓪꓴ-ꓢ ꓪꓴꓸ ꓠꓬꓲ ꓥꓪ ꓠꓴꓽ ꓔꓯ ꓪꓴ-ꓢ ꓡꓰ ꓶꓼ ꓛꓳ ꓫꓱꓹ ꓛꓳ ꓝꓸ ꓠꓬꓲ ꓪꓴ-ꓢ ꓠꓴ ꓔꓯ ꓫꓸ ꓟꓳ꓿ ꓥꓪ ꓠꓴꓽ ꓕꓱ ꓡꓰ ꓔꓬ ꓪ ꓠꓬꓲ ꓪꓴ-ꓢ ꓠꓴ ꓔꓯ ꓫꓸ ꓟꓳ꓿ ꓥꓪ ꓠꓴꓽ ꓕꓱ ꓡꓰ ꓤ ꓐ ꓡ ꓠꓬꓲ ꓪꓴ-ꓢ ꓠꓴ ꓔꓯ ꓫꓸ ꓟꓳ ꓐꓯ ꓕꓽ ꓠꓽ ꓠꓲ ꓪꓴ-ꓢ ꓠꓲꓹ ꓒꓴ ꓡꓰꓳ꓿ ꓪꓴ-ꓢ ꓬꓲ ꓦ ꓣꓳ ꓠꓯꓸꓼ ꓗꓪ ꓔꓬ ꓟ ꓑꓶꓸ ꓓꓴ ꓮꓸ ꓫꓵ ꓗꓪ ꓥ ꓟꓲ ꓪꓴ-ꓢ ꓔꓯ ꓓꓽ ꓪꓴꓸ ꓐꓰ ꓟꓬꓱ ꓓꓳꓽ ꓖꓶ ꓗꓴꓸ ꓕꓯ ꓪꓴ-ꓢ ꓦ ꓠꓴ ꓠꓯꓸꓼ ꓗꓪ ꓔꓬ ꓟ ꓥ ꓡꓳ ꓐꓰ ꓢꓷꓸ ꓪ ꓓꓻ ꓡꓳ꓿ ꓬꓲꓼ ꓟꓬ ꓒꓶꓻ ꓒ ꓕꓱ ꓗꓪ ꓠꓬꓲꓽ ꓣꓳ ꓙꓳˍ ꓥ꓿ ꓬꓳ-ꓢꓷ ꓟꓲ ꓬꓲꓼ ꓟꓬ ꓒꓶꓻ ꓒ ꓥꓳ꓿ ꓩ-ꓣꓳ ꓟꓲꓽ ꓙꓬ ꓗꓪ ꓫꓸ ꓤ ꓥ ꓟꓲ ꓬꓲ ꓚꓰ ꓪꓴꓸ 41 ꓕꓱ 16 ꓝꓲꓸ ꓗꓪ ꓬꓲꓼ ꓟꓬ ꓒꓶꓻ ꓗꓴꓸ ꓟ ꓢꓷꓸ ꓠꓲꓹ ꓥꓪ ꓔꓯ ꓟꓽ ꓙꓳ꓿ ꓪ ꓔꓲ ꓔꓯ ꓪꓴ-ꓢ ꓡꓰ ꓟꓳꓻ ꓡꓳꓹ ꓬꓰ ꓢꓴ ꓪꓴ-ꓢ ꓡꓰ ꓬꓲꓼ ꓟꓬ ꓒꓶꓻ ꓟꓸ ꓖꓶ ꓡ ꓝꓲ ꓐꓰ ꓐꓯꓳ꓿ ꓖꓳ ꓡꓱ ꓥ ꓟ ꓑꓶꓸ ꓓꓴ ꓛꓳ ꓒꓯꓹ ꓐꓴ ꓟꓲ ꓠꓯ ꓕꓱ ꓟ ꓠꓯꓸꓼ ꓗꓪ ꓠꓬ ꓮ ꓕꓽ ꓶꓻ ꓣꓳ ꓠꓬ ꓐꓵꓽ ꓐꓵꓽ ꓐꓰ ꓕꓲ ꓙꓶꓻ ꓟ ꓔꓬ ꓓꓴ ꓟꓽ ꓗ ꓡ꓿ ꓬꓲꓼ ꓟꓬ ꓘꓳ ꓠꓲ ꓘꓳ ꓕꓲ ꓕꓶꓻ ꓖꓶ ꓥ ꓥ ꓟꓽ ꓥ ꓖꓶ ꓮ ꓡꓲ ꓠꓽ ꓮ ꓡꓲ ꓖꓶ ꓒꓬꓱꓼ ꓡ ꓗꓴꓸ ꓥ꓿ ꓮ ꓡꓲ ꓕꓲ ꓫꓵꓽ ꓠꓽ ꓫꓵꓽ ꓫꓵꓽ ꓕꓱ ꓡꓱ ꓖꓶ ꓟꓲ ꓠꓯ ꓦꓬꓼ ꓠꓬꓲ ꓕꓱ ꓟ ꓕꓱ ꓡꓱ ꓒꓳꓹ ꓔ ꓟ ꓑꓶꓸ ꓓꓴ ꓓꓵꓽ ꓙꓽ ꓟꓶ ꓟꓶˍ ꓟꓲ ꓗꓷ ꓡ ꓗꓴꓸ꓿ ꓮ ꓡꓲ ꓗꓷ ꓡ ꓥ ꓟꓲ ꓪꓴ-ꓢ ꓔꓯ ꓓꓽ ꓪꓴꓸ ꓚꓬꓹ ꓦ꓾ ꓪꓴ-ꓢ ꓠꓴ ꓪꓴꓸ ꓠꓬꓲ ꓥꓳ꓾ ꓪꓴ-ꓢ ꓠꓴ ꓪꓴꓸ ꓠꓬꓲ ꓥꓪ ꓢꓯꓸ ꓔꓬ ꓡꓳ ꓐꓯ ꓕꓯ ꓠꓬ ꓮꓳ ꓟ ꓠꓬ ꓢꓲꓽ ꓫꓬ ꓟ ꓦ ꓣꓳ ꓠꓯꓸꓼ ꓗꓪ ꓙꓳˍ ꓟ ꓗꓸ ꓛꓲ ꓠꓬ ꓪꓴ-ꓢ ꓔꓯ ꓡꓰ ꓓꓽ ꓪꓴꓸ ꓟꓲ ꓓꓳꓽ ꓖꓶˍ ꓟ ꓕꓱ ꓟ ꓥ ꓐꓷ ꓐꓰ ꓢꓷꓸ ꓪ ꓓꓻˍ ꓡꓳ꓿ ꓢꓲꓽ ꓫꓬ ꓟ ꓦ ꓙꓳˍ ꓟ ꓗꓸ ꓛꓲ ꓥꓪꓽ ꓟ ꓕꓲ ꓟ ꓗꓪ ꓠꓬ ꓚꓲꓸ ꓛꓬ ꓖꓳ ꓓꓱ ꓔꓯ ꓙꓵꓽ ꓐ ꓡ ꓟ ꓕꓱ ꓟ ꓥ꓿ ꓚꓲꓸ ꓛꓬ ꓖꓳ ꓓꓱ ꓔꓯ ꓙꓵꓽ ꓐꓯˍ ꓟ ꓠꓬ ꓮꓸ ꓫꓵ ꓙꓵꓽ ꓐꓯˍ ꓕꓯ ꓓ-ꓠꓲ-ꓡꓲ 1 ꓕꓱ 8 ꓝꓲ ꓠꓯꓸꓼ ꓗꓪ ꓤ ꓖꓴ ꓡꓯꓸ ꓤ ꓡꓲ ꓣꓳ ꓕꓲ ꓣꓳ ꓟ ꓐ-ꓐꓲ-ꓡꓴ ꓟꓵꓽ ꓗꓪ ꓢꓷꓸ ꓠꓲꓹ ꓢꓳ ꓒ ꓬꓰ ꓠꓬꓹ ꓪ꓿ ꓖꓳ ꓡꓱ ꓢꓳ ꓧꓪꓸ ꓡꓰ ꓕꓯ ꓪ ꓔꓲ ꓔꓯ ꓣꓱꓽ ꓙ ꓢꓴ ꓬꓰ ꓝꓲ ꓠꓹ ꓟ ꓐꓱ ꓐ-ꓐꓲ-ꓡꓴ ꓥꓳꓽ ꓢꓳ ꓥ ꓠꓬ ꓬꓲ ꓕꓳ ꓶ ꓢꓳ ꓕꓱ ꓡꓱ ꓬꓰ ꓠꓬꓹ ꓟ ꓢ ꓘꓳ ꓐꓶꓽ ꓕꓱ ꓡꓱ ꓬꓰ ꓠꓬꓹ ꓫꓵꓽ ꓥꓳ꓿ ꓖꓳ ꓕꓯ ꓬꓲ ꓪꓽ ꓠꓽ ꓡꓰ ꓔ ꓚꓲꓸ ꓛꓬ ꓖꓳ ꓓꓱ ꓔꓯ ꓙꓵꓽ ꓐꓯˍ ꓟ ꓠꓬ ꓜꓽˍ ꓟ ꓓꓳꓽˍ ꓟ ꓗꓪ ꓙꓵꓽˍ꓿ ꓓ-ꓠꓲ-ꓡꓲ 1 ꓕꓱ 8 ꓝꓲꓸ ꓗꓪ ꓧꓪꓽ ꓟꓽ ꓜꓽ ꓛꓱꓼ ꓡꓱꓼ ꓙꓵꓹ ꓟꓽ ꓓꓳ꓿ ꓬꓲꓻ ꓙꓬ ꓗꓪ ꓚꓳꓸ ꓚꓸ ꓦꓳ ꓫꓵꓽ ꓪꓴꓽ ꓠꓲꓹ ꓫꓵꓽ ꓖꓶ ꓜꓽ ꓖꓶ ꓓꓳ ꓡꓯ꓿ ꓐꓯ ꓪ꓿ ꓪ ꓕꓯ ꓪꓴꓸ ꓗꓪ ꓙꓵꓽ ꓢꓴ ꓐꓴ ꓠꓬ ꓮꓽ ꓘꓶꓸ ꓠꓲꓹ ꓟ ꓫꓸ ꓡꓰꓳ꓿ ꓠꓴ ꓪꓽ ꓔꓯ ꓕꓲ ꓡꓯꓼ ꓮ ꓣꓱꓽ ꓤ ꓡꓰ ꓖꓶ ꓤ ꓢꓷꓸ ꓠꓲ ꓠꓴ ꓪꓽ ꓒꓬꓱꓽ ꓟꓽ ꓐꓲ ꓡ ꓕꓽ ꓥꓪ ꓡꓰ ꓬꓰ ꓪ ꓔꓲ ꓡꓰ ꓥꓪ ꓔꓯ ꓢꓰꓼ ꓩꓴ ꓡ ꓥꓳ ꓡꓯ꓿ ꓬꓲ ꓠꓴ ꓠꓬꓲ ꓓꓰ ꓙꓴ ꓥꓳ ꓐꓯ ꓠꓬ 10 ꓠꓬꓲ ꓜꓽ ꓠꓬꓲ ꓡꓯ꓾ 10 ꓠꓬꓲ ꓕꓽ ꓢꓲ ꓥꓪ ꓠꓴ ꓒꓬꓱꓽ ꓔꓯ ꓔꓯ ꓡꓯꓽ ꓘꓳ ꓡꓯ ꓐꓯ ꓕꓽ 10 ꓠꓬꓲ ꓜꓽ ꓠꓬꓲ ꓕꓽ ꓧꓪꓽ ꓜꓽ ꓢꓴ ꓛꓱꓼ ꓡꓱꓼ ꓙꓵꓻ ꓓꓳ ꓢꓴ ꓕꓯꓽ ꓢꓲ ꓗꓪ ꓒꓬꓱꓽ ꓐꓲ ꓖꓪ ꓜꓳꓽˍ ꓟ ꓙ ꓖꓴ ꓡꓯꓹ ꓐꓴ ꓒꓬꓱꓼ ꓡꓳ ꓙꓳ꓿ ꓖꓳ ꓗꓪ ꓚꓳ ꓠꓬ ꓬꓲ ꓪꓽ ꓔꓯ ꓕꓱ ꓡꓱ ꓬꓰ ꓗꓷ ꓓꓴ ꓟ ꓥ ꓪ꓿ ꓕꓳ ꓶ ꓘꓳꓼ ꓡꓯꓽ ꓘꓳ ꓡ ꓕꓽ ꓮꓽ ꓙꓵ ꓢꓴ ꓗꓪ ꓐ-ꓐꓲ-ꓡꓶ ꓟꓵꓽ ꓗꓪ ꓢꓷꓸ ꓠꓲꓹ ꓙꓳ ꓒ ꓓꓻ ꓒ ꓓꓽ ꓫꓵ ꓒ ꓪꓽ ꓠꓬꓲ ꓒ ꓪ ꓔꓲ ꓟꓲꓽ ꓙꓬ ꓗꓪ ꓣꓱꓽ ꓙ ꓒꓵꓽˍ ꓟ ꓕꓱ ꓟ ꓠꓽ ꓠꓲ ꓧꓪꓽ ꓗꓳ ꓓꓱꓽ ꓡꓰ ꓒꓬꓱꓽ ꓐꓲ ꓖꓪ ꓜꓳꓽ ꓠ ꓡꓳ꓾ ꓟꓴ ꓡꓰ ꓟꓴ ꓠ ꓡꓳ꓾ ꓪꓴꓽ ꓡꓰ ꓪꓴꓽ ꓠ ꓡꓳ꓾ ꓢꓷꓸ ꓠꓲꓹ ꓡꓰ ꓙꓳ ꓠ ꓡꓳ ꓔ ꓓꓴ ꓕꓲ ꓕꓲ ꓩꓴ ꓟ ꓮꓽ ꓙꓵ ꓕꓯ ꓢꓲ ꓗꓪ ꓬꓲ ꓪꓽ ꓡꓲ ꓣꓳ ꓟ ꓔꓯ 10 ꓝꓸ ꓘꓳ ꓣꓱ ꓚ ꓣꓳ꓿ 10 ꓝꓸ ꓕꓲ ꓝꓸ ꓘꓳ ꓖꓶ ꓓꓻ ꓡꓯ ꓗꓷ ꓮꓸ ꓫꓵ ꓥꓪ ꓡꓰ ꓟꓽ ꓢꓷ꓿ ꓬꓲ ꓪꓽ ꓢꓷꓸ ꓟ ꓙꓶꓻ ꓕꓯ ꓢꓲ ꓗꓪ 10 ꓩꓴ ꓓꓴ ꓢꓷꓸ ꓓꓯ ꓡ ꓢ ꓐꓯ꓿ ꓠꓬꓲꓸ ꓟꓲ ꓣꓳ ꓥ ꓟꓲ ꓮ ꓟꓶ ꓣꓳ ꓤ ꓣꓳ ꓠꓱ ꓐꓴ ꓢꓷꓸ ꓠꓲꓹ ꓢꓪꓸ ꓟ ꓗꓪ ꓥ ꓟꓲ ꓪꓴ-ꓢ ꓔꓯ ꓓꓽ ꓪꓴꓸ ꓚ ꓪꓴ-ꓢ ꓟꓽ ꓠꓲꓹ ꓒꓴˍ ꓟ ꓟꓽ ꓬꓰ ꓪ ꓠꓹ ꓟ ꓮꓽ ꓐꓽ ꓟ ꓠꓲ ꓥ ꓟꓲ ꓮꓽ ꓘꓶꓸ ꓟꓸ ꓮꓽ ꓘꓶꓸ ꓟꓸ ꓡ ꓕꓽ ꓠꓽ ꓠꓲ ꓮ ꓡꓲ ꓥ ꓟꓲ ꓪꓴ-ꓢ ꓠꓲ ꓬꓰ ꓡ ꓕꓽ ꓠꓽ ꓠꓲ ꓢ ꓘꓳ ꓐꓶꓽˍ ꓟ ꓗꓪ 10 ꓝꓸ ꓘꓳ ꓣꓳ ꓫꓵꓽ ꓠꓬꓲ ꓪꓴꓸ ꓗꓪ ꓣꓳ ꓞꓳ ꓫꓵꓽ ꓡꓰ ꓟꓽ ꓥ꓿ ꓐ-ꓐꓲ-ꓡꓶ ꓗꓴꓷꓼ ꓗꓪ ꓖꓪ ꓬꓲ-ꓢꓷ-ꓡꓰ ꓟꓵꓽ ꓙꓰ ꓙꓰ ꓢꓲ ꓠꓲ ꓩꓴ ꓚꓪ ꓓꓴ ꓟ 10 ꓝꓸ ꓘꓳ ꓬꓰ ꓣꓳ꓿ ꓠꓬꓲꓸ ꓟꓲ ꓣꓳ ꓖꓶ ꓠꓲ ꓪꓴꓸ ꓡꓰ ꓥꓳ ꓡꓯ꓿ ꓣꓳ ꓕꓲ ꓗꓪ ꓕꓲ ꓟꓵꓽ ꓔꓬ ꓢꓴ ꓖꓶ ꓮꓽ ꓘꓶꓸ ꓟꓽ ꓥ ꓡꓯ꓿ ꓖꓪ ꓙꓳ ꓡ ꓡ ꓢꓲ ꓠꓲ ꓮꓽ ꓔꓳ ꓡ ꓢꓴ ꓮꓽ ꓡꓲ ꓥꓳ꓿ ꓖꓳ ꓡꓱ ꓥ ꓟꓲ ꓪꓴ-ꓢ ꓔꓯ ꓣꓴ ꓕꓶꓻ ꓔ ꓕꓽ ꓪꓴ-ꓢ ꓠꓯꓸꓼ ꓗꓪ ꓚꓲ ꓛꓬ ꓖꓳ ꓓꓱ ꓔꓯ ꓙꓵꓽ ꓢꓲ ꓣꓳ ꓖꓳ ꓓꓱ ꓔꓯ ꓐꓬ ꓡꓰ ꓠꓹ ꓟ ꓜꓽ ꓫꓵꓽ ꓟꓽ ꓜꓽ ꓠꓹ ꓟ ꓓ-ꓠꓲ-ꓡꓲ ꓐꓴ ꓬꓲ ꓛꓳꓽ ꓒꓯꓹ ꓐꓴ ꓙꓽ ꓖꓶˍ ꓟ ꓡꓰ ꓐꓰ ꓬꓲꓼ ꓡ ꓟ ꓪꓴꓸ ꓡ ꓟ ꓟꓯꓹ ꓬꓲꓼ ꓟꓯꓹ ꓟꓲꓼ ꓗ ꓡ ꓟ ꓕꓱ ꓡꓱ ꓫꓵꓽ ꓟꓽ ꓜꓽ ꓠꓹ ꓟ ꓕꓱ ꓡꓱ ꓠꓴ ꓙꓵꓽ ꓐ ꓡ ꓕꓯ ꓠꓴ ꓔꓯꓸ ꓗꓪ ꓪꓴ-ꓢ ꓦ ꓓꓯꓹ ꓟ ꓥ꓿ ꓠꓴ ꓖꓳ ꓓꓱ ꓔꓯ ꓬꓲ ꓜꓲ ꓙꓵꓽ ꓜꓽ ꓖꓴ ꓜꓽ ꓡꓯꓸ ꓜꓽ ꓟꓶ ꓜꓽ ꓡꓯꓸ ꓒꓳꓹ ꓡ ꓕꓽ ꓥ ꓟꓲ ꓣꓳ ꓖꓳ ꓓꓱ ꓔꓯ ꓮꓽ ꓚꓵ ꓐꓰ ꓙꓵꓽ ꓤ꓿ ꓐꓹ ꓐ ꓪꓴ-ꓢꓺꓳ ꓥꓪ ꓜꓶꓻ ꓗꓪ ꓠꓴ ꓟꓽ ꓠꓲꓹ ꓒꓴ ꓫꓵꓽ ꓟꓽ ꓬꓰ ꓪ ꓠꓹ ꓟ ꓠꓴ ꓥꓪ ꓔꓯ ꓙꓵꓽˍ ꓟ ꓙꓵꓽ ꓘꓴ ꓠꓲꓹ ꓥꓪ ꓠꓴꓽ ꓔꓯ ꓧꓳꓺ ꓖꓶ ꓙ ꓡꓯ ꓐꓯ ꓢꓲ ꓠꓲ ꓪꓴ-ꓢ ꓠꓯꓸꓼ ꓗꓪ ꓕꓲ ꓡꓲ ꓪꓴ-ꓢ ꓗꓹ ꓛꓲ ꓡꓰ ꓕꓽ ꓠꓽ ꓠꓴ ꓜꓶꓻ ꓥꓪ ꓜꓶꓻ ꓠꓯꓸꓼ ꓗꓪ ꓓꓵꓽ ꓙ ꓟꓶ ꓟꓶ ꓪꓴꓸ ꓡꓰ ꓖꓶ ꓒꓬꓱꓼ ꓡ ꓠꓹ ꓪꓳ ꓫꓵꓽ ꓥ꓿ ꓮꓸ ꓫꓵ ꓖꓪ ꓓ-ꓠꓲ-ꓡꓲ ꓐꓴ ꓬꓲ ꓛꓳꓽ ꓒꓯꓹ ꓡꓲ ꓣꓳ ꓟꓽ ꓠꓴ ꓢꓪꓸ ꓗꓽ ꓠꓬꓲ ꓮ ꓡꓲ ꓕꓲ ꓣꓳ ꓡꓰ ꓠꓲ ꓗꓴꓷꓼ ꓫꓴ ꓔꓯ ꓙꓵꓽ ꓢꓴ꓾ ꓚꓽ ꓪꓽ ꓔꓯ ꓙꓵꓽ ꓢꓴ꓾ ꓗꓴꓷꓼ ꓫꓴ ꓔꓯ ꓙꓵꓽ ꓢꓴ ꓒꓬꓱꓼ ꓡꓳ꓿ ꓠꓬ ꓢꓶꓽ ꓠꓽ ꓐꓶꓽ ꓒ ꓟꓵꓽ ꓙꓳ ꓡ ꓡ ꓢꓲ ꓥꓪ ꓠꓴꓽ ꓔꓯ ꓬꓲ ꓧꓪꓸ ꓒ ꓣꓱꓽ ꓠꓲ ꓡꓯ ꓦ ꓕꓱ ꓟ ꓡꓰ ꓗꓷ ꓡꓰ ꓥ꓿ ꓮꓽ ꓘꓶꓸ ꓠꓬꓲ ꓐꓴꓽ ꓔꓱꓹ ꓠꓬꓲ ꓠꓲꓹ ꓟꓽ ꓫꓵ꓿ ꓣꓳ ꓖꓶ ꓠꓲ ꓣꓳ ꓙꓳ ꓠꓲ ꓣꓳ ꓡ ꓡ ꓢꓲ ꓠꓲ ꓕꓱ ꓗꓪ ꓟꓽ ꓓ ꓟꓴ ꓟ ꓗꓪ ꓦꓰꓼ ꓡ ꓐꓯ ꓙꓰ ꓕꓱ ꓗꓪ ꓬꓲ ꓚꓰ ꓡ ꓞꓳ ꓐꓴ ꓠꓽ ꓠꓲꓹ ꓜꓳ ꓫꓵꓽ ꓡ ꓥꓳ꓿ ꓕꓱ ꓡꓱ ꓠꓲꓹ ꓜꓳ ꓟ ꓑꓶꓸ ꓓꓴ ꓚꓴꓽ ꓬꓲꓹ ꓓꓽ ꓟ ꓓꓶꓽ ꓓꓰꓺ ꓖꓴ ꓡꓰ ꓧꓪꓹ ꓧꓪ ꓟꓽ ꓟꓶ꓿ ꓓ-ꓠꓲ-ꓡꓲ ꓔꓯ ꓮꓸ ꓫꓵ ꓚꓴꓽ ꓬꓲꓹ ꓓꓶꓽ ꓡꓰ ꓐꓯ꓿ ꓬꓲ ꓠꓽ ꓕꓲ ꓠꓬꓲ ꓢ ꓧꓪ ꓪꓽ ꓘꓴ ꓐꓴ ꓥ꓾ ꓪꓽ ꓘꓴ ꓟ ꓕꓱ ꓟ ꓗꓪ ꓚꓴꓸ ꓓꓳꓽ ꓬꓲ ꓝꓲ ꓡꓯ ꓐꓯ ꓢꓲ ꓠꓲ ꓐꓲ-ꓡꓴ-ꓕꓲ-ꓫ-ꓤ ꓔꓯ ꓓꓰꓽ ꓪꓴꓸ ꓓꓵ ꓕꓵꓼ ꓠꓹ ꓟ 30 ꓠꓬꓲ ꓙꓵꓽ ꓗ ꓟ ꓔꓶ ꓩꓴ ꓡ꓾ ꓡꓽ ꓟ ꓐꓬꓱ ꓞꓳꓽ ꓡꓳ ꓩꓴ ꓡ꓾ ꓡꓽ ꓟ ꓠꓬ ꓡꓰ ꓔ ꓟꓽ ꓜꓽ ꓡ꓾ ꓬꓲ ꓟꓷꓽ ꓠꓷꓹ ꓞꓲꓽ ꓔ ꓟꓽ ꓜꓽ꓾ ꓬꓲ ꓗꓪ ꓚꓳꓸ ꓠꓲ ꓓꓳ ꓡ꓿ ꓕꓱ ꓡꓱ ꓒꓬꓱꓼ ꓡꓳ ꓟꓽ ꓥ꓿ ꓬꓲ ꓔꓯ ꓠꓲꓹ ꓖꓳꓽ ꓢꓴ ꓠꓬꓲ ꓐꓴ ꓢꓴ ꓮꓽ ꓙꓵ ꓜꓽ ꓟꓶ ꓜꓽ ꓠꓬꓲ ꓒꓬꓽ ꓑ ꓫꓬꓼ ꓟ ꓔꓯ ꓙꓳ ꓡꓽ ꓟ ꓐꓬꓱ ꓞꓳ ꓬꓲ ꓟꓲ ꓠꓯ ꓡꓰ ꓟꓽ ꓞꓰꓻ ꓛꓵꓽ ꓤ ꓡꓰ ꓢꓪꓸ ꓡꓰ ꓙꓵꓹ ꓧꓽ ꓗꓷ ꓖꓳ ꓙꓳ꓿ ꓕꓱ ꓡꓱ ꓡꓳ꓿ ꓪꓴ-ꓢ ꓠꓬ ꓬꓲ ꓤ ꓬꓲ ꓠꓵ ꓔꓯ ꓠꓽ ꓮ ꓡꓲ ꓥ ꓟꓲ ꓬꓲ ꓫꓬꓼ ꓙ ꓥ꓾ ꓬꓲ ꓡꓳꓸ ꓙ ꓥ꓾ ꓮ ꓡꓲ ꓥ ꓟꓲ ꓖꓳ ꓡꓱ ꓠꓬꓲ ꓪꓴ-ꓢ ꓔꓯ ꓓꓽ ꓪꓴꓸ꓾ ꓪꓴ-ꓢ ꓔꓯ ꓟꓬꓱ ꓓꓳꓽ ꓖꓶˍ ꓟ ꓐꓰ ꓪꓴ-ꓢ ꓠꓲꓹ ꓡꓶꓽ ꓠꓯꓸꓼ ꓗꓪ ꓢꓯꓸ ꓔꓬ ꓕꓽ ꓠꓴ ꓜꓶꓻ ꓥꓪ ꓜꓶꓻ ꓗꓪ ꓖꓶ ꓠꓬ ꓮ ꓡꓲ ꓥ ꓟꓲ ꓒꓬꓱꓼ ꓡ ꓥꓳ ꓐꓯˍ ꓟ ꓮꓽ ꓠꓱ ꓪꓴ-ꓢ ꓟꓲ ꓠꓬꓲꓸ ꓟꓲ ꓟ ꓪꓴ-ꓢ ꓟꓲ ꓬꓲ ꓕꓲ ꓣꓳ ꓥ ꓪ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓣꓳ ꓖꓳ ꓓꓱ ꓔꓯ ꓙꓵꓽ ꓠꓹ ꓟ ꓐꓰ ꓖꓳ ꓓꓱ ꓔꓯ ꓗꓪꓽ ꓫꓵꓽ ꓠꓹ ꓟ ꓥ ꓕꓱ ꓟ ꓤ ꓕꓽ ꓮꓸ ꓫꓵ ꓒꓬꓱꓼ ꓡ꓾ ꓕꓱ ꓟ ꓤ ꓕꓽ ꓮ ꓡꓲ ꓗ ꓡ ꓐꓯˍ ꓟ ꓬꓲ ꓜꓲꓻ ꓙꓵꓽ ꓠꓹ ꓟ ꓪꓴ-ꓢ ꓔꓯ ꓪꓽ ꓘꓴ ꓢꓲ ꓙꓵꓽ ꓧꓪ ꓡꓰ ꓝꓲ ꓡꓯ꓿ ꓠꓴ ꓓꓰ ꓡꓰ ꓙꓵꓽ ꓧꓪ ꓡꓰˍ ꓥꓳ ꓐꓯ ꓠꓬ ꓪꓴ-ꓢ ꓦ ꓠꓬ ꓠꓴ ꓠꓯꓸꓼ ꓗꓪ ꓓꓯꓹ ꓥꓳ꓿ ꓥ ꓪ ꓛꓳ ꓟ ꓕꓲ ꓟ ꓝꓲ ꓓꓴ 1 ꓕꓱ 8 ꓝꓲ ꓗꓪ꓾ ꓝꓲ ꓓꓴ ꓕꓳ ꓶ 1 ꓕꓱ 8 ꓝꓲ ꓗꓪ ꓡꓰ ꓐꓯˍ꓾ ꓢꓲꓽ ꓫꓬ ꓟ ꓠꓴ ꓪꓽ ꓔꓯ ꓬꓯꓼ ꓡ ꓕꓯ ꓠꓴ ꓪꓽ ꓠꓽ ꓪꓽ ꓠꓬꓲˍ ꓟ ꓟꓶˍ ꓥꓳ꓿ ꓠꓴ ꓪꓽ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓬꓴ-ꓔ ꓟꓵꓽ ꓮꓽ ꓙꓵ ꓗꓪ ꓢ-ꓟ-ꓡꓲ ꓟꓵꓽ ꓗꓪ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓳ ꓙ ꓢꓴ ꓬꓰˍ ꓥꓳ ꓐꓯˍ꓿ ꓪꓴ-ꓢ ꓦ ꓣꓳ ꓠꓯꓸꓼ ꓗꓪ ꓓꓯꓹ ꓕꓯ ꓪꓴ-ꓢ ꓶꓼ ꓓꓳ ꓫꓱꓹ ꓓꓳ ꓪꓴ-ꓢ ꓐꓯ ꓘꓶꓽ ꓟ ꓠꓴ ꓔꓯ ꓖꓶ ꓐꓯ ꓖꓶ ꓠꓲꓹ ꓫꓵ ꓥꓪ ꓔꓯ ꓖꓶ ꓐꓯ ꓖꓶ ꓠꓲꓹ ꓫꓵˍ ꓟ ꓠꓲꓹ ꓟ ꓙꓳˍ ꓥ ꓐꓯꓳ꓿ ꓮ ꓡꓲꓳ ꓐꓯ ꓠꓬ ꓙꓱ-ꓣꓴ-ꓢ-ꓡꓱ ꓗꓪ ꓢꓲꓽ ꓫꓬ ꓟ ꓝꓲ ꓓꓴ ꓐꓴ ꓔꓯ ꓬꓯꓼ ꓡ ꓕꓯ ꓙꓱ-ꓣꓴ-ꓢ-ꓡꓱ ꓗꓪ ꓐꓰ ꓪꓴꓸ ꓔꓴ ꓢꓲ ꓕꓲ ꓚ ꓕꓲ ꓚ ꓕꓲ ꓚ ꓕꓱ ꓡꓱ ꓬꓰ꓿ ꓠꓬꓲꓸ ꓟꓲ ꓠꓴˍ ꓐꓰ ꓥꓪ ꓥ ꓟꓲ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓔꓬ ꓟ ꓬꓲꓼ ꓤ ꓠꓬꓲ ꓤ ꓐꓴ꓾ ꓠꓴ ꓔꓲ ꓑꓯꓹ ꓠꓲꓹ ꓫꓸ ꓡ꓾ ꓑꓯꓹ ꓠꓲꓹ ꓟꓽ ꓫꓸ ꓡ꓿ ꓠꓬꓲꓸ ꓟꓲ ꓪꓽ ꓘꓴ ꓦꓲ ꓗꓪ ꓪꓽ ꓘꓴ ꓡ ꓠꓹ ꓟ ꓜ ꓚꓬꓴ ꓪꓴꓽ ꓚꓬꓴ ꓟ ꓖꓶ ꓮꓸ ꓫꓵ ꓪꓴꓸ ꓠꓬꓲ ꓚꓸ ꓔꓬ ꓡ꓾ ꓳ ꓛꓬꓹ ꓮꓸ ꓫꓵ ꓪꓴꓸ ꓠꓬꓲ ꓪꓴꓻ ꓔꓬ ꓡ꓿ ꓕꓲ ꓗꓪ ꓪꓽ ꓘꓴ ꓡ ꓢꓴ ꓶꓼ ꓓꓳ ꓫꓱꓹ ꓓꓳ ꓟꓲꓽ ꓗꓪ ꓑꓯꓹ ꓔꓬ ꓟ ꓜ ꓚꓬꓴ ꓪꓴꓽ ꓚꓬꓴ ꓢ ꓟꓲ ꓕꓱ ꓡꓱ ꓥꓳ꓿ ꓕꓲ ꓗꓪ ꓢꓲ ꓪꓰ ꓤ ꓟ ꓥ ꓟꓲ ꓕꓲ ꓗꓪ ꓪꓽ ꓘꓴ ꓡ ꓕꓽ ꓪꓴ-ꓢ ꓦꓲ ꓗꓪ ꓪꓴꓸ ꓡꓰ ꓬꓲ ꓐꓲ ꓓꓴ ꓡꓰ ꓐꓯ ꓠꓲ ꓑꓯꓹ ꓔꓬ ꓓꓴ ꓟ ꓥꓳ꓿ ꓙꓱ ꓗꓪ ꓕꓱ ꓗꓪ ꓦꓲ ꓢꓲꓽ ꓔ ꓓꓴ ꓟ ꓥ ꓟꓲ ꓶꓼ ꓓꓳ ꓫꓱꓹ ꓓꓳ ꓟ ꓑꓯꓹ ꓔꓬ ꓥ ꓠꓬ ꓕꓲ ꓐꓱ ꓐꓱ ꓠꓬ ꓔꓲ ꓗꓪ ꓢꓲ ꓢꓲ ꓡꓳ ꓢꓶ ꓕꓱ ꓟ ꓔꓯꓹ ꓡ ꓪ꓿ ꓥ ꓠꓽ ꓚ ꓟꓽ ꓗꓴꓸ ꓓꓴ ꓦꓬꓼ ꓠꓲ ꓧꓪꓽ ꓢꓶ ꓕꓲ ꓠꓬꓲ ꓬꓲ ꓗꓪ ꓤ ꓔꓯꓹ ꓡ ꓥꓳ꓿ ꓟꓸ ꓟꓲ ꓚ ꓢꓴ ꓟ ꓜꓽ ꓠ ꓔ ꓓꓳꓽ ꓠ ꓔ ꓪꓴꓸ ꓟ ꓠꓴ ꓑꓯꓹ ꓔ ꓥꓳ꓿ ꓟ-ꓕꓲ 10 ꓕꓱ 42 ꓝꓲ ꓠꓯꓸꓼ ꓗꓪ ꓟꓷꓽ ꓠꓷꓹ ꓝꓸ ꓢꓴ ꓔꓯ ꓬꓰ ꓙ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓑꓯꓹ ꓟꓶˍ ꓥꓳ꓿ ꓙꓲ ꓫꓬꓹ ꓢꓴ ꓔꓯ ꓬꓰ ꓙ ꓢꓴ ꓠꓬ ꓙꓲ ꓫꓬꓹ ꓢꓴ ꓟꓶˍ ꓟ ꓡꓯꓼ ꓫꓴ ꓬꓲˍ ꓟꓲ ꓑꓯꓹ ꓟꓶˍ ꓥꓳ ꓐꓯ꓿ ꓠꓴ ꓟꓽ ꓗꓴꓸˍ ꓟꓲ ꓠꓴ ꓗꓴꓸ ꓕꓲ ꓫꓵꓽ ꓟ ꓗꓪ ꓑꓯꓹ ꓠꓲꓹ ꓫꓸ ꓟ ꓪꓽ ꓠꓲꓹ ꓫꓸ ꓟ ꓔ ꓠꓲꓹ ꓫꓸ ꓟ ꓠꓲꓹ ꓟ ꓙꓳˍ ꓠꓬ ꓪꓴ-ꓢ ꓦ ꓠꓴ ꓠꓯꓸꓼ ꓗꓪ ꓓꓯꓹ ꓟ ꓥ ꓡꓳ꓿ ꓮ ꓡꓲꓳ ꓐꓯ ꓠꓬ ꓠꓴ ꓠꓬ ꓪꓴ-ꓢ ꓟꓬꓱꓽ ꓗꓪ ꓠꓲꓹ ꓡꓱ ꓢꓲ ꓠꓴ ꓕꓲ ꓫꓵꓽ ꓟꓽ ꓐ ꓡ ꓥ ꓟꓲ ꓕꓲ ꓫꓵꓽ ꓗꓪ ꓑꓯꓹ ꓠꓲꓹ ꓫꓸ ꓟ ꓠꓲꓹ ꓟ ꓙꓳˍ ꓟ ꓠꓬ ꓢꓲꓽ ꓫꓬ ꓟ ꓙꓳˍ ꓟ ꓗꓹ ꓚꓵ ꓥ ꓪ꓿ ꓫꓵꓽ ꓟ ꓕꓲ ꓟ꓾ ꓫꓵꓽ ꓟ ꓕꓲ ꓟ ꓠꓬ ꓝꓲ ꓓꓴ 6 ꓕꓱ 3 ꓝꓲ ꓠꓯꓸꓼ ꓗꓪ ꓣꓱꓽ ꓙ ꓡꓯꓽ ꓘꓳˍ ꓟ ꓥ ꓡꓳ꓿ ꓮ ꓡꓲꓳ ꓐꓯ ꓠꓬ ꓢꓲꓽ ꓫꓬ ꓟ ꓐꓲ ꓞꓹ ꓟ ꓣꓱꓽ ꓙ ꓢꓴ ꓟꓲꓽ ꓙ ꓢꓴ ꓫꓵꓽ ꓣꓳ ꓢꓲ ꓓꓳ ꓡꓯ ꓐꓰ ꓕꓱ ꓡꓱ ꓐꓯˍ꓿ ꓣꓱꓽ ꓙ ꓐꓯˍ ꓟ ꓖꓶ ꓕꓱ ꓟ ꓖꓶ ꓠꓲ ꓮꓽ ꓔꓳˍ ꓟꓽ ꓥ꓿ ꓮꓽ ꓘꓶꓹ ꓣꓳ ꓚꓵꓸ ꓫꓵꓽ ꓕꓲ ꓟ ꓥ꓿ ꓮꓽ ꓠꓱ ꓝꓲ ꓓꓴ ꓐꓴ ꓦꓬꓼ ꓠꓬꓲ ꓗꓪ ꓠꓬ ꓟꓲꓽ ꓙ ꓢꓴ ꓟꓽ ꓙꓳ꓿ ꓬꓲ ꓪꓴꓸ ꓕꓽ ꓠꓬ ꓝꓲ ꓓꓴ ꓐꓴ ꓠꓲꓹ ꓮꓸ ꓫꓵ ꓖꓶ ꓬꓰˍ ꓐꓯ ꓬꓰ ꓖꓴ ꓟꓽ ꓓ ꓐꓯ ꓦꓲ ꓡꓲ ꓟꓶꓽ ꓛꓵꓽ ꓟ ꓱꓽ ꓠꓱꓽ ꓡ꓿ ꓖꓳ ꓗꓪ ꓚꓳꓸ ꓟꓲꓽ ꓙ ꓢꓴ ꓢꓲ ꓓꓴ ꓠ ꓗꓷ ꓡꓰ ꓓꓴ ꓟ ꓣꓱꓽ ꓙ ꓢꓴ ꓐꓯˍ ꓟ ꓓꓴ ꓟ ꓠꓽ ꓣꓳꓽ ꓠꓲꓹ ꓢꓲ ꓖꓳ ꓐꓳ ꓣꓱꓽ ꓙ ꓩꓴ ꓫꓵꓽ ꓟꓸ ꓟꓸ ꓟꓲꓽ ꓓꓰꓽ ꓥꓳ꓿ ꓣꓳꓽ ꓔꓯ ꓔ ꓐꓳ ꓪ ꓡ ꓠꓽ ꓟ ꓬꓲ ꓟꓸ ꓟꓲꓽ ꓟꓽ ꓙꓳ꓿ ꓣꓱꓽ ꓙ ꓐꓯ ꓓꓽ ꓗꓳꓸ ꓐꓳ ꓣꓱꓽ ꓩꓴ꓾ ꓗꓳꓸ ꓐꓳ ꓣꓱꓽ ꓩꓴ꓾ ꓗꓳꓸ ꓐꓳ ꓣꓱꓽ ꓩꓴ ꓕꓲ ꓟ ꓥꓳ꓿ ꓪꓴ-ꓢ ꓤ ꓠꓱ ꓐꓴ ꓠꓯꓸꓼ ꓗꓪ ꓕꓱ ꓡꓱ ꓣꓱꓽ ꓙ ꓟ ꓑꓶꓸ ꓓꓴ ꓐꓯ ꓟꓴ ꓘꓶꓽˍ ꓟ ꓦꓬꓼ ꓠꓬꓲ ꓠꓯꓸꓼ ꓗꓪ ꓮ ꓡꓲ ꓔ ꓡꓯꓽ ꓘꓳ ꓡꓯꓽ ꓶꓸ ꓐꓬꓱꓼ ꓡ ꓟ ꓮꓸ ꓛꓵꓽ ꓐꓰ ꓮ ꓣꓳ ꓔꓯ ꓐꓬꓱꓽˍ ꓟ ꓡꓰ ꓐꓰ ꓗ ꓡ ꓕꓽ ꓥ ꓦꓰꓽ ꓟꓶˍ ꓕꓯ ꓥꓪ ꓔꓯ ꓖꓶ ꓤ ꓡꓳ꓾ ꓥꓪ ꓙꓬꓽ ꓡꓯꓽ ꓟ ꓗꓪ ꓖꓶ ꓖꓪ ꓡꓳ꓾ ꓥ ꓠꓹ ꓟ ꓗꓪ ꓬꓰ ꓙ ꓡꓳ꓾ ꓥ ꓐꓱ ꓓꓴꓽ ꓗꓪ ꓔꓬ ꓕꓯ ꓔꓱꓹ ꓠꓬꓲ ꓡꓳ꓿ ꓖꓳ ꓡꓱ ꓠꓬꓲ ꓠꓴ ꓪꓽ ꓠ ꓞꓳ ꓙꓲ ꓢꓴ ꓞꓳ ꓧꓹ ꓞꓳ ꓙꓲ ꓕꓲ ꓣꓳ ꓥ ꓐꓷ꓿ ꓠꓴ ꓠꓬ ꓕꓱ ꓕꓲ ꓛꓱꓽ ꓗꓪ ꓦꓰꓼ ꓡꓯ꓾ ꓡꓯꓽ ꓘꓳ ꓕꓲ ꓛꓱꓽ ꓗꓪ ꓐꓱ ꓩꓴ ꓡ ꓪ꓿ ꓮ ꓠꓯ ꓢꓲ ꓒꓽꓳ꓾ ꓠꓴ ꓔꓯ ꓕꓽ ꓟꓳꓻ ꓢꓲ ꓥꓪ ꓠꓴꓽ ꓬꓰ ꓙ ꓗꓷ ꓡ ꓕꓱ ꓡꓱ ꓐꓯˍ ꓟ꓿ ꓬꓲ ꓠꓴ ꓪꓽ ꓟꓲ ꓠꓯ ꓢꓯꓸ ꓔꓯ ꓕꓽ ꓠꓴ ꓥꓪ ꓬꓲꓼ ꓥꓪ ꓠꓬꓲ ꓐꓯˍ ꓟ ꓠꓬ ꓪꓴ-ꓢ ꓔꓯ ꓦ ꓡꓱ ꓢꓴ꓾ ꓬꓰ-ꓢꓴ ꓬꓲ ꓬꓲꓼ ꓬꓲ ꓠꓬꓲ ꓐꓯˍ ꓟ ꓠꓬ ꓪꓴ-ꓢ ꓐꓯ ꓘꓶ ꓠ ꓠꓹ ꓢꓲ ꓪꓴ-ꓢ ꓤ ꓠꓱ ꓬꓰ-ꓢꓴ ꓔꓯ ꓐꓯˍ ꓪ꓿ ꓥꓪ ꓬꓲꓼ ꓥꓪ ꓠꓬꓲ ꓗꓳꓸ ꓡꓳ ꓗꓪ ꓮ ꓡꓲ ꓬꓰ ꓟꓽ ꓘꓴꓻ ꓢꓴ꓾ ꓟꓯꓻ ꓟꓽ ꓘꓴꓻ ꓢꓴ꓾ ꓮ ꓡꓲ ꓬꓰ ꓟꓽ ꓠꓸ ꓢꓴ ꓔꓯ ꓬꓰ ꓙˍ ꓟ ꓥꓪ ꓔꓯ ꓬꓰ ꓙꓳ ꓫꓬꓼ ꓠꓯ ꓕꓱ ꓡꓱ ꓐꓯ ꓡ ꓟ꓿ ꓮ ꓡꓲ ꓥ ꓟ ꓑꓶꓸ ꓓꓴ ꓠꓬꓲꓸ ꓟꓲ ꓣꓳ ꓥ ꓟꓲ ꓙꓲˍ ꓟ ꓟꓲꓽ ꓬꓰˍ ꓟ ꓗꓪ ꓥ ꓟꓲ ꓪꓴꓸ ꓡꓲ ꓐꓰ ꓡ ꓓꓴ ꓢ ꓗꓪ ꓡ ꓞꓳ ꓐꓱ ꓡ ꓟ ꓦꓬꓼ ꓠꓬꓲ ꓗꓪ ꓕꓱ ꓡꓱ ꓖꓶ ꓡ ꓪꓳ ꓫꓬꓼ ꓐꓷ ꓐꓰ ꓢꓲ ꓪꓽ ꓠꓽ ꓥ꓿ ꓕꓲ ꓐꓱ ꓐ ꓔꓯ ꓠꓯ ꓡꓯꓼ ꓙ ꓡꓯꓼ ꓶꓸ ꓕꓲ ꓛꓱꓽ ꓟ ꓗꓪ ꓠꓽ ꓠꓲ ꓥꓪ ꓦꓰꓼ ꓟꓶ ꓔꓯ ꓠꓴ ꓔꓯ ꓟꓽ ꓥꓪ ꓔꓯ ꓟꓽ ꓖꓶ ꓜꓽ ꓡ ꓕꓱ ꓡꓱ ꓐꓯ ꓪ꓿ ꓠꓴ ꓕꓽ ꓡ ꓢꓲ ꓥꓪ ꓠꓴ ꓔꓯ ꓟꓽ ꓖꓶ ꓜꓽ ꓠꓬꓲ ꓥ ꓐꓯˍ꓿ ꓥꓪ ꓬꓲꓼ ꓥꓪ ꓠꓬꓲ ꓗꓳꓸ ꓡꓳ ꓗꓪ ꓮꓸ ꓫꓵ ꓤ ꓓꓴ ꓟꓽ ꓙꓳ ꓢꓲ ꓟꓽ ꓖꓶ ꓜꓽ ꓟ ꓠꓬ ꓥꓪ ꓔꓯ ꓟꓽ ꓖꓶ ꓜꓽ ꓟ ꓥꓳ ꓕꓱ ꓡꓱ ꓡ ꓪ꓿ ꓕꓱ ꓡꓱ ꓔ ꓟ ꓑꓶꓸ ꓓꓴ ꓣꓳ ꓥ ꓟꓲ ꓙꓳˍ ꓕꓯ ꓠꓬ ꓡꓲ ꓥ ꓟꓲ ꓪꓴꓸ ꓡꓰ ꓣꓱꓽ ꓙ ꓡꓯꓽ ꓘꓳ ꓠꓹ ꓟ ꓠꓽ ꓣꓳ ꓠꓲꓽ ꓣꓳ ꓚ ꓐꓷ꓿ ꓳꓸ ꓟ ꓠꓬ ꓪꓴ-ꓢ ꓬꓲ ꓦ ꓠꓴ ꓠꓯꓸꓼ ꓗꓪ ꓓꓯꓹ ꓟ ꓑꓶꓸ ꓓꓴ ꓶꓼ ꓓꓳ ꓫꓱꓹ ꓓꓳ ꓟꓲ ꓗꓪ ꓥ ꓡ꓿ ꓗꓳ ꓐꓳ ꓔ ꓐꓳ ꓪꓴ-ꓢ ꓤ ꓠꓱ ꓐꓴ ꓔꓯ ꓥ ꓡ ꓣꓱꓽ ꓙ ꓟ ꓕꓱ ꓟ ꓠꓽ ꓠꓲ ꓮꓽ ꓘꓶꓸ ꓳꓸ ꓟ ꓠꓬ ꓢꓲꓽ ꓫꓬ ꓟ ꓦ ꓓꓯꓹ ꓟ ꓗꓸ ꓛꓲ ꓥ ꓪ ꓐꓰ ꓢꓷ ꓪ ꓓꓻ ꓡꓳ꓿ ꓦꓲ ꓟ ꓕꓲ ꓟ ꓪꓴ-ꓢ ꓐꓯ ꓘꓶꓽ ꓘꓴꓽ ꓗꓪ ꓔꓬ ꓡꓳ꓿ ꓪꓴ-ꓢ ꓐꓯ ꓘꓶꓽ ꓬꓲ ꓘꓴꓽ ꓗꓪ ꓔꓬ ꓥ꓿ ꓠꓬꓲꓸ ꓟꓲꓽ ꓐꓯ ꓠꓲꓹ ꓫꓵˍ ꓟ ꓠꓬ ꓟꓴꓽ ꓖꓪ ꓕꓲ ꓕꓱ ꓠꓬꓲꓽ ꓝꓲꓸ ꓗꓪ ꓬꓲꓼ ꓧꓳꓽ ꓧꓪꓽ ꓙꓵꓽ ꓗ ꓔꓯ ꓟꓳꓼ ꓡꓳ ꓢ ꓘꓪ ꓓꓵꓽ ꓙꓽ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓬꓲ ꓒꓬꓽ ꓠꓲꓹ ꓛꓵꓽ ꓛꓵꓽ ꓬꓲ ꓓꓱꓼ ꓝꓲꓸ ꓗꓪ ꓢꓷꓸ ꓢꓷ ꓓꓱꓼˍ ꓟ ꓢꓲꓹ ꓜꓲˍ ꓡꓰ ꓐꓰ ꓗꓹ ꓥ ꓐꓯˍ꓿ ꓮ ꓡꓲ ꓥ ꓟ ꓑꓶꓸ ꓓꓴ ꓬꓲꓼ ꓧꓳꓽ ꓧꓪꓽ ꓙꓵꓽ ꓗ ꓐꓯˍ ꓟ ꓠꓬ ꓢꓲꓽ ꓫꓬ ꓕꓳ ꓶ ꓮ ꓟꓶ ꓣꓳꓽ ꓠꓯꓸꓼ ꓗꓪ ꓠꓬ ꓪꓴ-ꓢ ꓐꓯ ꓘꓶ ꓕꓳ ꓟ ꓥ ꓪ꓿ ꓪꓴ-ꓢ ꓐꓯ ꓘꓶ ꓠꓯꓸꓼ ꓗꓪ ꓓꓵꓽ ꓙꓽ ꓖꓪꓽ ꓠꓬꓲ ꓐꓯˍ ꓟ ꓠꓬ ꓮꓽ ꓟꓬꓹ ꓫꓵꓽ ꓖꓪꓽ ꓠꓬꓲ ꓓꓴ ꓙꓳˍ꓿ ꓕꓱ ꓡꓱ ꓠꓬꓲ ꓡꓰ ꓪꓴꓸ ꓡꓰ ꓪꓴ-ꓢ ꓐꓯ ꓘꓶꓽ ꓗꓪ ꓳ ꓝꓲꓸ ꓟ ꓗꓪ ꓪꓴꓸ ꓡꓰ ꓐꓯ ꓥ ꓕꓱ ꓡꓱ ꓟꓲꓹ ꓠꓬꓲ ꓤꓯꓻ ꓠꓬꓲ ꓔꓬ ꓟ ꓐꓰ ꓣꓳ ꓧꓪꓸ ꓛꓲ ꓠ ꓔ ꓟ ꓐꓰ ꓣꓳ ꓠꓲꓹ ꓟ ꓡꓶꓸ ꓠ ꓔ ꓟ ꓕꓱ ꓡꓱ ꓪꓴ-ꓢ ꓐꓯ ꓘꓶ ꓠꓯꓸꓼ ꓗꓪ ꓡꓰ ꓠꓴ ꓢꓯꓸ ꓔꓬ ꓠꓬ ꓪꓴ-ꓢ ꓦ ꓠꓴ ꓠꓯꓸꓼ ꓗꓪ ꓔꓬ ꓟ ꓗꓸ ꓛꓲ ꓥ ꓡꓳ꓿ ꓥꓪ ꓠꓬ ꓬꓲꓻ ꓐꓱ ꓗꓪ ꓢꓯꓸ ꓔꓬ ꓚꓰꓼ ꓗꓳꓸ ꓐꓴ ꓡꓰ ꓗꓪ ꓚꓵꓽ ꓡꓳ ꓩꓴ ꓠꓬ ꓠꓬ ꓒꓴ ꓠꓬ ꓒꓴ ꓫꓵꓻ ꓗ ꓟ ꓓꓰꓽ ꓥꓳ꓿ ꓘꓶꓽ ꓛꓲ ꓓꓰꓽ ꓗꓪ ꓚꓵꓽ ꓡꓳ ꓩꓴ ꓟꓲ ꓫꓵꓻ ꓗ ꓟ ꓓꓰꓽ ꓥꓳ꓿ ꓢꓯꓸ ꓡ ꓓꓴ ꓟꓽ ꓙꓳ꓿ ꓮ ꓡꓲ ꓥ ꓟꓲ ꓬꓲ ꓢꓯꓸ ꓖꓴ ꓠꓽ ꓠꓬ ꓮꓸ ꓙꓬ ꓘꓴꓽ ꓗꓪ ꓬꓲꓻ ꓐꓱ ꓘꓴꓽ ꓗꓪ ꓢꓯꓸ ꓔꓬ꓿ ꓠꓬꓲꓸ ꓟꓲ ꓪꓴ-ꓢ ꓤ ꓠꓱ ꓐꓴ ꓢꓯꓸ ꓖꓴ ꓟ ꓠꓽ ꓠꓲ ꓪꓴ-ꓢ ꓐꓯ ꓘꓶ꓾ ꓪꓴ-ꓢ ꓐꓯ ꓘꓶ ꓠꓯꓸꓼ ꓗꓪ ꓢꓯꓸ ꓔꓬ꓿ ꓪꓴ-ꓢ ꓐꓯ ꓘꓶ ꓐꓯˍ ꓟ ꓡꓳ ꓚ ꓚ ꓟ-ꓕꓲ 7 ꓕꓱ 21 ꓝꓲꓸ ꓗꓪ ꓐꓹ ꓐ ꓠꓲꓹ ꓡꓶꓽ ꓒꓵꓽ ꓛꓳ ꓢꓴ ꓠꓽ ꓪꓴ-ꓢ ꓗꓴꓷꓼ ꓗꓪ ꓓꓵꓽ ꓡꓰˍ ꓥ ꓐꓯˍ꓿ ꓪꓴꓸ ꓠꓬꓲ ꓪꓴ-ꓢ ꓗꓴꓷꓼ ꓠꓯꓸꓼ ꓗꓪ ꓓꓵꓽ ꓠꓹ ꓟ ꓐꓱ ꓟ ꓠꓬ ꓪꓴ-ꓢ ꓐꓯ ꓘꓶ ꓕꓱ ꓡꓱ ꓠ ꓠꓹ ꓢꓲ ꓳ ꓘꓶꓽ ꓟ ꓥ ꓟꓽ ꓬꓰ ꓪꓸ ꓢꓲ ꓳ ꓟ ꓥ ꓬꓰ ꓠ ꓔ ꓐꓷˍ ꓙꓲ ꓙꓲ ꓚꓲ ꓦ ꓢꓲ ꓠꓲ ꓪꓴꓸ ꓡꓰ ꓛꓳ ꓬꓰ ꓠꓹ ꓟ ꓕꓱ ꓟ ꓠꓬ ꓛꓳ ꓔꓬ ꓢꓴˍ ꓕꓲ ꓪꓴ-ꓢ ꓐꓯ ꓘꓶ ꓜꓽ ꓓꓵꓽ ꓦ ꓖꓳ ꓡꓱ ꓥ ꓟꓲ ꓠ ꓠꓹ ꓢꓲ ꓟꓽ ꓛꓳ ꓢꓴ ꓠꓬ ꓗꓪ ꓟꓲꓽ ꓦꓲ ꓡꓰ ꓙꓱꓽ ꓔꓯꓹ ꓙꓰˍ ꓟ ꓒꓬꓱꓼ ꓡ ꓥꓳ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓔꓯ ꓮ ꓕꓯˍ ꓟꓲ ꓓꓵꓽ ꓙꓽ ꓢꓲ ꓪꓴ-ꓢ ꓐꓯ ꓘꓶ ꓐꓯˍ ꓟ ꓡꓳ ꓚ ꓚ ꓦꓰꓼ ꓔꓬ ꓢꓴ ꓢꓯꓸ ꓔꓬ ꓢꓴ ꓬꓰ ꓡꓯ ꓐꓯ ꓠꓴ ꓟ ꓔꓯ ꓢꓴ ꓕꓱ ꓡꓱ ꓢꓯꓼ ꓖꓶˍ ꓥꓳ꓿ ꓢꓲꓽ ꓫꓬ ꓟ ꓙꓳˍ ꓟ ꓗꓸ ꓚꓵ ꓗꓴꓸ ꓟ ꓕꓲ ꓟ ꓠꓬ ꓠꓵꓻ ꓠꓲꓹ ꓐꓵ ꓞꓹ ꓢꓴ ꓥ ꓡꓳ꓿ ꓣꓳ-ꓟ 13 ꓕꓱ 8 ꓝꓲꓸ ꓗꓪ ꓠꓴ ꓪꓽ ꓟꓲ ꓠꓯ ꓗꓪ ꓢꓯꓸ ꓔꓯ ꓕꓯ ꓮꓸ ꓫꓵ ꓶꓻ ꓡꓯꓼ ꓟꓲ ꓕꓽ ꓐꓵ꓾ ꓠꓵꓻ ꓠꓲꓹ ꓮ ꓡꓲ ꓐꓵ ꓐꓯˍ꓿ ꓠꓵꓻ ꓠꓲꓹ ꓐꓵ ꓐꓯˍ ꓟ ꓕꓱ ꓟ ꓠꓽ ꓠꓲ ꓣꓳ-ꓟ 12 ꓕꓱ 20 ꓝꓲꓸ ꓗꓪ ꓠꓴ ꓔꓯ ꓛꓴꓽ ꓙꓳ ꓢꓴ ꓦꓰꓼ ꓟꓷꓼˍ ꓕꓯ ꓬꓲ ꓔꓯ ꓖꓶ ꓜꓽ꓾ ꓬꓲ ꓢꓲꓸˍ ꓕꓯ ꓬꓲ ꓔꓯ ꓖꓶ ꓓꓴ꓿ ꓠꓴ ꓔꓯ ꓘꓶꓸ ꓘꓶꓻ ꓡꓶꓽ ꓢꓴ ꓣꓳ ꓟ ꓔꓯ ꓠꓴ ꓠꓲ ꓙꓲˍ ꓟ ꓬꓰ ꓖꓶ ꓐꓯˍ ꓟ ꓬꓲ ꓟꓸ ꓟꓲ ꓥꓳ꓿ ꓪꓴꓸ ꓕꓽ ꓬꓲ ꓣꓳ ꓔꓯ ꓥꓶˍ ꓟ ꓕꓲ ꓬꓰ ꓠꓬ ꓥꓳ ꓢꓯ ꓣꓳ ꓠꓬ ꓠꓵꓻ ꓠꓲꓹ ꓗꓪ ꓐꓰ ꓫꓱꓸ ꓤ ꓠꓲꓹ ꓟꓳꓸ ꓖꓶ ꓕꓽ ꓣꓳ ꓠꓵꓻ ꓠꓲꓹ ꓟ ꓖꓪ ꓐꓵ ꓔꓺꓳ꓿ ꓪꓴꓸ ꓟ ꓠꓬ ꓦ ꓡꓱ ꓢꓴ ꓐꓴ ꓔꓯ ꓒꓳ-ꓡꓳ ꓡꓰ ꓐꓳ ꓖꓶˍ ꓟ ꓟꓲ ꓠꓯ ꓗꓪ ꓢꓯꓸ ꓔꓯ ꓕꓽ ꓠꓽ ꓠꓲ ꓠꓵꓻ ꓠꓲꓹ ꓶꓻ ꓡꓯꓼ ꓐꓵ ꓐꓯ ꓠꓴ ꓟ ꓔꓯ ꓢꓲ ꓬꓲ ꓠꓴ ꓔꓯ ꓠꓲꓹ ꓜꓳˍ ꓥ ꓟꓲ ꓠꓴ ꓠꓬ ꓬꓲ ꓔꓯ ꓙꓲˍ ꓟ ꓬꓰ ꓖꓶ꓾ ꓠꓴ ꓔꓯ ꓗꓸ ꓗꓪ ꓥ ꓟꓲ ꓠꓴ ꓬꓲ ꓔꓯ ꓙꓲˍ ꓟ ꓶ ꓥꓳ ꓙꓱꓽ ꓖꓶ ꓙ ꓐꓯˍ ꓟ ꓠꓬ ꓪꓴꓸ ꓡꓰ ꓠꓵꓻ ꓠꓲꓹ ꓶꓻ ꓡꓯꓼ ꓐꓵ ꓐ ꓡ ꓢꓴ ꓕꓱ ꓟ ꓢꓯꓹ ꓢꓴ ꓐꓴ ꓥ ꓕꓯ ꓠꓬꓲꓸ ꓟꓲ ꓕꓱ ꓡꓱ ꓬꓰ ꓡ ꓫꓬꓹ ꓠꓬ ꓪ ꓠꓬꓲ ꓬꓲ ꓒꓲꓼ ꓙꓳ ꓡ ꓝꓲ ꓢꓲ ꓮ ꓕꓯ ꓢ ꓔꓯ ꓟꓸ ꓠꓲ ꓮ ꓡꓲ ꓠꓲꓹ ꓟ ꓠꓯꓸꓼ ꓗꓪ ꓚꓬꓹ ꓗꓷ ꓔ ꓢꓲ ꓠꓲ ꓮ ꓙꓬ ꓚꓱꓹ ꓡꓳꓽ ꓜꓲ ꓡ ꓢꓲ ꓔꓴ ꓔꓴ ꓚꓴꓹ ꓢꓰꓼ ꓕꓲ ꓫꓵꓽ ꓟ ꓠꓲꓹ ꓟ ꓗꓷ ꓕꓲ ꓫꓵꓽ ꓟ ꓪꓴꓸ ꓡꓰ ꓬꓰ ꓟꓽ ꓓ꓿ ꓪꓴꓸ ꓡꓰ ꓠꓲꓹ ꓟ ꓗꓷ ꓟ ꓠꓲꓹ ꓟ ꓠꓲꓹ ꓟ ꓠꓯꓸ ꓟ ꓠꓲꓹ ꓟ ꓔꓴ ꓟ ꓢꓰꓼ ꓠꓲ ꓟꓽ ꓓ ꓐꓴ ꓐꓯ ꓟ ꓠꓲꓹ ꓟ ꓟ ꓠꓴ ꓠꓯꓸꓼ ꓗꓪ ꓙꓳˍ ꓥꓳ ꓐꓯ ꓥꓳ ꓐꓯ ꓠꓽ ꓠꓲ ꓪꓴ-ꓢ ꓦ ꓠꓴ ꓠꓯꓸꓼ ꓗꓪ ꓟꓽ ꓓꓯꓹ꓿ ꓮ ꓡꓲ ꓔ ꓠꓲ ꓥ ꓐꓯ ꓕꓯ ꓪꓴ-ꓢ ꓠꓬ ꓠꓵꓻ ꓠꓲꓹ ꓥ꓿ ꓪꓴ-ꓢ ꓠꓽ ꓕꓲ ꓫꓵꓽ ꓟꓸ ꓟꓽ ꓠꓸ ꓟ ꓡ ꓞꓳ ꓔꓯ ꓬꓰ-ꓢꓴ ꓙꓲ-ꓢꓴ ꓧꓪꓽ ꓖꓳ ꓓꓱ ꓒꓬꓱꓼ ꓡ ꓢꓲ ꓣꓳ ꓐꓱ ꓡꓯꓼ ꓐꓳ ꓔꓶꓸ ꓓꓴ ꓗꓪ ꓠꓵꓻ ꓠꓲꓹ ꓓꓽ ꓟ ꓟꓳꓸ ꓡ ꓢꓲ ꓫꓵꓻ ꓙ ꓡꓳ꓿ ꓪꓴꓸ ꓠꓬꓲ ꓣꓳ ꓶꓻ ꓬꓲ ꓤ ꓠꓱ ꓥ ꓕꓽ ꓬꓲ ꓠꓵꓻ ꓠꓲꓹ ꓡꓰ ꓙꓳˍ ꓠꓬ ꓣꓳ ꓖꓶˍ ꓟꓲ ꓣꓳ ꓗꓪ ꓐꓰˍ ꓟꓲ ꓗꓳꓸ ꓐꓳ ꓟꓳꓸ ꓖꓶ ꓩꓴ ꓠꓹ ꓟ ꓮꓽ ꓘꓶꓸ ꓣꓳ ꓚꓲˍ ꓥ꓿ ꓖꓳ ꓠꓬꓲ ꓕꓲ ꓪꓴ-ꓢ ꓦ ꓓꓯꓹ ꓟ ꓗꓹ ꓚꓵ ꓕꓱ ꓟ ꓠꓽ ꓠꓲ ꓠꓵ ꓠꓲꓹ ꓛꓳꓽ ꓙꓳ ꓢꓴ ꓔꓯ ꓠꓲꓹ ꓠꓵˍ ꓡ ꓟꓽ ꓠꓲꓹ ꓠꓵˍ ꓡ꓾ ꓪꓽ ꓛꓴꓽ ꓝꓱꓹˍ ꓡ ꓟꓽ ꓝꓱꓹˍ ꓡ꓾ ꓕꓯ ꓕꓱ ꓟ ꓠꓲꓹ ꓟ ꓟ ꓠꓲꓹ ꓟ ꓠꓯꓸˍ ꓡ ꓟꓽ ꓠꓯꓸˍ ꓡ꓾ ꓠꓴ ꓗꓶꓸˍ ꓟ ꓠꓲꓹ ꓟ ꓟ ꓠꓲꓹ ꓟ ꓠꓯꓸˍ ꓟ ꓠꓲꓹ ꓟ ꓠꓲꓹ ꓢꓲˍ ꓟ ꓠꓲꓹ ꓟ ꓟꓽ ꓖꓼ ꓖꓶˍ ꓟ ꓠꓲꓹ ꓟ ꓙꓳˍ ꓠꓬ ꓪꓴ-ꓢ ꓦ ꓣꓳ ꓠꓯꓸꓼ ꓗꓪ ꓔꓬ ꓟꓽ ꓐ ꓡ꓿ ꓣꓳ ꓠꓬ ꓠꓴ ꓟꓽ ꓖꓼ ꓖꓶ ꓡꓰ ꓥ ꓖꓼ ꓖꓶ꓾ ꓠꓴ ꓠꓲꓹ ꓢꓲꓽ ꓡꓰ ꓥꓪ ꓟꓽ ꓠꓲꓹ ꓢꓲꓽ꓾ ꓥ ꓠꓴ ꓠꓽ ꓪꓴ-ꓢ ꓪꓴꓸ ꓠꓬꓲ ꓪꓴ-ꓢ ꓶ ꓥꓪ ꓠꓴ ꓔꓯ ꓖꓼ ꓖꓶ꓾ ꓠꓴ ꓔꓯ ꓶ ꓥꓪ ꓪꓴ-ꓢ ꓪꓴꓸ ꓠꓬꓲ ꓖꓼ ꓖꓶˍ ꓥꓳ ꓐꓰ ꓣꓳ ꓕꓱ ꓡꓱ ꓐꓯ ꓙꓲꓽ ꓙꓳˍ ꓥ꓿ ꓪꓴꓸ ꓕꓽ ꓠꓬ ꓪꓴ-ꓢ ꓦ ꓔꓬ ꓟ ꓗꓹ ꓛꓲ ꓥꓳ꓿ ꓮ ꓪ ꓞꓲ ꓟ ꓕꓲ ꓟ ꓓꓵꓽ ꓙ ꓒꓳꓹ ꓬꓲꓼ ꓡ ꓗꓴˍ ꓬꓳ-ꓦ 16 ꓕꓱ 8 ꓝꓲꓸ ꓗꓪ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓳ ꓟꓳꓸ ꓖꓶ ꓢꓲ ꓟꓲ ꓡꓯ ꓡ ꓞꓳ ꓔꓯ ꓟꓸ ꓧꓪꓸ ꓛꓲ ꓡ ꓝꓲˍ ꓥ꓿ ꓬꓳ-ꓦ ꓡꓱ ꓢꓴ ꓕꓱ ꓡꓰ ꓙꓳˍ ꓥ ꓟꓲ ꓥꓪ ꓡ ꓝꓴꓲ ꓕꓲ ꓘꓶꓽ ꓡꓰ ꓟꓽ ꓬꓰ꓾ ꓥ ꓡ ꓝꓴꓲ ꓠꓽ ꓔꓲꓸ ꓟꓽ ꓙꓳ꓾ ꓠꓴ ꓡꓯꓼ ꓮ ꓡꓲ ꓟ ꓐꓰ ꓐ ꓡ ꓡ ꓐꓯ ꓟꓽ ꓠ ꓡꓯ꓿ ꓬ-ꓗꓴ 1 ꓕꓱ 15 ꓝꓲꓸ ꓗꓪ ꓦꓯꓸ ꓠꓲꓹ ꓙꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓐꓰ ꓟꓸ ꓩꓴ ꓡꓺꓳ꓿ ꓖꓳ ꓡꓱ ꓥ ꓟ ꓑꓶꓸ ꓓꓴ ꓮ ꓡꓲ ꓥ ꓟꓲ ꓠꓴ ꓠꓲꓹ ꓟ ꓠꓯꓸꓼ ꓗꓪ ꓮꓸ ꓫꓵˍ ꓟꓲ ꓪꓴ-ꓢ ꓟꓽ ꓠꓲꓹ ꓒꓴˍ ꓟ ꓬꓲ ꓖꓳ ꓡꓱ ꓔꓲ ꓓꓳ ꓡ ꓢꓰꓽ ꓥꓳ꓿ ꓖꓳ ꓡꓱ ꓥ ꓟꓲ ꓮ ꓡꓲ ꓬꓰ ꓠ ꓔ ꓓꓵꓽ ꓙ ꓒꓳꓹ ꓬꓲꓼ ꓡ ꓗꓴ ꓠ ꓔ ꓢꓲꓽ ꓫꓬ ꓟ ꓬꓰ ꓠꓴ ꓟꓽ ꓟꓽ ꓜꓳꓽ ꓣꓳ꓾ ꓪꓴꓸ ꓟꓽ ꓟꓽ ꓜꓳꓽ ꓣꓳ ꓕꓱ ꓡꓱ ꓐꓰ ꓟꓸ ꓖꓶ ꓡ ꓕꓯ ꓠꓲꓹ ꓡꓶꓸ ꓢꓶꓽ ꓡꓶꓸ ꓗꓴ ꓠ ꓔ ꓡꓱꓸ ꓙꓰ ꓠꓬ ꓔꓴ ꓡ ꓗꓴ꓾ ꓪꓴꓸ ꓙꓰ ꓠꓬ ꓬꓲꓼ ꓡ ꓗꓴ꓾ ꓬꓲꓼ ꓡ ꓐꓯ ꓖꓶ ꓠꓲ ꓠꓬꓲꓽ ꓢ ꓧꓪꓸ ꓑꓲ ꓡꓲꓽ ꓑꓲ ꓡꓲꓽ ꓪꓴꓸ ꓗꓪ ꓔꓴ ꓓꓳꓽˍ ꓕꓽ ꓠꓲ ꓮꓽ ꓐꓽˍ ꓟ ꓖꓶ ꓤ ꓠꓱ ꓐꓴ ꓟꓶꓽ ꓦ ꓜꓯꓼ ꓝꓲꓸ ꓟ ꓔꓯ ꓙꓳ ꓗꓽ ꓠꓬꓲ ꓔ ꓕꓽ ꓕꓲ ꓧꓳꓽ ꓡꓱꓸ ꓖꓶ ꓪꓴꓸ ꓗꓪ ꓑꓯꓼ ꓡꓯꓼ ꓐꓰ ꓓꓳꓽ ꓗꓹ ꓠꓬ ꓠꓱꓸ ꓜꓲꓽ ꓟ ꓐꓳ ꓡꓳ ꓐꓳ ꓡꓳ ꓖꓶ ꓔꓴ ꓐꓯ ꓢꓲ ꓮ ꓟ ꓠꓲ ꓖꓳ ꓔꓳ ꓩꓴ ꓡ ꓖꓶ ꓦꓯꓸ ꓑ ꓐꓰ ꓖꓳ ꓗꓪ ꓓꓳꓽ ꓔ ꓮ ꓟ ꓠꓲꓹ ꓟ ꓦꓶ ꓡ ꓢꓲ ꓠꓲ ꓠꓴ ꓮ ꓡꓲ ꓔꓲ ꓔꓳ ꓣꓳ ꓐꓯ ꓐꓽ ꓙꓽ ꓐꓽ ꓓꓶꓽ ꓡ ꓟ ꓡꓰ ꓐꓰ ꓪꓴ-ꓢ ꓟꓲ ꓕꓱ ꓡꓱ ꓬꓰ ꓡ ꓗꓴ꓿ ꓕꓲ ꓧꓪꓸ ꓥꓳꓽ ꓡꓰꓳ ꓐꓯ ꓕꓽ ꓝꓮꓲ ꓕꓲ ꓧꓪꓸ ꓗꓪ ꓕꓽ ꓥꓳꓽ ꓬꓰ ꓝꓲ꓾ ꓝꓮꓲ ꓕꓲ ꓧꓪꓸ ꓝꓮꓲ ꓗꓪ ꓥꓳꓽ ꓬꓰ ꓐꓯ ꓕꓱ ꓟ ꓠꓬꓲ ꓔꓲ ꓐꓯ ꓟꓽ ꓓꓻ ꓫꓵꓽ ꓟꓸ ꓟꓽ ꓠꓺ ꓫꓵꓽ ꓐꓯ ꓓꓴ ꓟ ꓓꓶꓽ ꓡ ꓓꓴ ꓬꓲ ꓚꓱꓹ ꓣꓳ ꓡ ꓥ꓿ ꓖꓳ ꓡꓱ ꓥ ꓟ ꓑꓶꓸ ꓓꓴ ꓝꓴꓲ ꓔꓯ ꓕꓽ ꓪꓴꓽ ꓓꓰ ꓡꓰ ꓝꓲ꓾ ꓬꓲ ꓢꓷꓸ ꓢꓷꓸ ꓡ ꓥꓳ꓾ ꓬꓲ ꓡꓯ ꓐꓵ ꓐꓵ ꓡ ꓥꓳ꓾ ꓮ ꓡꓲ ꓐꓵ ꓡꓰ ꓠꓲ ꓡꓯꓼ ꓫꓵ ꓕꓱ ꓡꓱ ꓘꓵꓼ ꓕꓱ ꓡꓱ ꓑꓹ ꓫꓳꓽ ꓠꓲꓹ ꓟ ꓡꓶꓸ ꓮꓳ ꓡꓱ ꓬꓰ ꓕꓽ ꓢꓲ ꓠꓲ ꓟꓽ ꓥ ꓕꓯ ꓠꓲꓹ ꓢꓲꓽ ꓓꓴ ꓟꓽ ꓙꓳ ꓡ ꓡ꓿ ꓮꓽ ꓘꓶꓸ ꓙꓳˍ ꓠꓯ ꓥ ꓠꓴꓽ ꓔꓯ ꓖꓶ ꓙꓳˍ ꓥꓳ ꓡꓯ ꓠꓲꓹ ꓢꓲꓽ ꓫꓬ ꓟꓷꓽ ꓠꓷꓹ ꓗꓪ ꓙꓵꓹ ꓔꓴꓽ ꓡꓴꓽ ꓗ ꓡ ꓥꓳ꓿ ꓳ ꓡꓱ ꓥ ꓟꓲ ꓠꓴ ꓠꓲꓹ ꓢꓲꓽˍ ꓖꓶ ꓠꓲꓹ ꓟ ꓦꓶꓽˍ ꓖꓶ ꓟꓲꓽ ꓟꓲ ꓟ ꓕꓽ ꓖꓴ ꓓꓵꓽ ꓝꓲ ꓙꓳ꓿ ꓢꓲꓽ ꓫꓬ ꓕꓳ ꓗꓪ ꓐꓯˍ ꓥ꓾ ꓬꓲ ꓢꓶꓽ ꓕꓽ ꓢꓶꓽ ꓡ ꓝꓲ꓾ ꓐꓵˍ ꓐꓵ ꓡꓳ꓿ ꓪꓴꓸ ꓡꓰ ꓮ ꓗꓷ ꓬꓲ ꓛꓬ ꓐ ꓕꓽ ꓣꓳ ꓡ ꓢꓲ ꓠꓲꓹ ꓞ ꓠꓲꓹ ꓞ ꓐꓹ ꓐ ꓪꓴ-ꓢ ꓟꓽ ꓜꓳꓽ ꓟꓽ ꓥ ꓔꓯ ꓕꓱ ꓡꓱ ꓗ ꓡꓳ ꓟ ꓟꓶ ꓙꓳ ꓠꓲꓹ ꓞ ꓬꓲꓻ ꓙ ꓡꓰ ꓟ ꓐꓯ ꓓꓴ ꓟ ꓣꓳ ꓡꓰ ꓬꓲ ꓗꓪ ꓕꓽ ꓪꓴ-ꓢ ꓤ ꓠꓱ ꓥ ꓟ ꓗꓹ ꓛꓲ ꓪꓴ-ꓢ ꓦ ꓣꓳ ꓠꓯꓸꓼ ꓗꓪ ꓔꓬ ꓟ ꓗꓹ ꓛꓲ ꓥ ꓪ꓿ ꓥ ꓪ꓿ ꓝꓮꓲ ꓬꓲ ꓟꓶꓽ ꓕꓲ ꓘꓶꓽ ꓗꓪ ꓠꓽ ꓠꓲꓹ ꓔꓲ ꓗꓪ ꓪꓴꓸ ꓗꓪ ꓕꓱ ꓟ ꓬꓲ ꓟꓶꓽ ꓕꓲ ꓘꓶꓽ ꓐꓯ ꓓꓴ ꓟ ꓖꓶ ꓠꓲ ꓕꓲ ꓫꓵꓽ ꓢꓲꓽ ꓫꓬ ꓟ ꓗꓪ ꓔꓯ ꓟꓳꓻ ꓠꓯ ꓢꓲꓽ ꓫꓬ ꓟ ꓐꓲ ꓞꓹ ꓟ ꓢꓲꓽ ꓫꓬ ꓟ ꓣꓳ ꓠꓯꓸꓼ ꓗꓪ ꓓꓯꓹ ꓟ ꓬꓲ ꓟꓶꓽ ꓕꓲ ꓘꓶꓽ ꓟ ꓐꓯ ꓠꓲꓹ ꓫꓸ ꓟ ꓠꓽ ꓠꓲ ꓮꓸ ꓫꓵ ꓥ ꓐꓯ ꓔꓯ ꓥꓳ ꓫꓵꓽ ꓥꓳ ꓙꓲ ꓫꓸ ꓕꓱ ꓟ ꓳ ꓟ ꓖꓶ ꓠꓲ ꓮꓸ ꓫꓵ ꓪꓴꓸ ꓠꓬꓲ ꓡꓰ ꓔ ꓐꓷ ꓥ ꓐꓯ ꓕꓽ ꓠꓯ ꓕꓱ ꓝꓲ ꓓꓴ 10 ꓕꓱ 46 ꓝꓲ ꓗꓪ ꓗꓳ-ꓡꓲ-ꓠꓲ-ꓣꓳ ꓦꓲ ꓗꓪ ꓒꓲ-ꓕꓱ ꓟꓸ ꓟꓲ ꓚ ꓪꓴ ꓡ ꓕꓽ ꓢꓲꓽ ꓫꓬ ꓟ ꓬꓲ ꓪꓽ ꓠꓯꓸꓼ ꓗꓪ ꓓꓯ ꓡ ꓢꓲ ꓠꓲ ꓥꓳ ꓫꓵꓽ ꓥꓳ ꓙꓲ ꓫꓸ ꓕꓱ ꓙꓳ꓿ ꓪꓴꓸ ꓖꓶ ꓣꓳ ꓕꓲ ꓗꓪ ꓔꓬ ꓢꓴ ꓣꓳ ꓥꓪ ꓖꓶ ꓟꓽ ꓕꓱ ꓕꓱ ꓟꓽ ꓘꓴ꓿ ꓮ ꓡꓲ ꓥꓳ ꓫꓵꓽ ꓥꓳ ꓙꓲ ꓫꓸ ꓕꓱ ꓟ ꓖꓶ ꓠꓲ ꓪꓴꓸ ꓡꓰ ꓪꓴ-ꓢ ꓦ ꓗꓪ ꓚꓳ ꓡ ꓟ ꓬꓲ ꓡꓯꓼ ꓗꓸ ꓕꓲ ꓟ ꓡꓯꓼ ꓗꓸ ꓜꓽ ꓜꓽ ꓕꓲ ꓟ ꓕꓱ ꓟ ꓠꓬ ꓡꓯꓼ ꓗꓸ ꓜꓽ ꓜꓽ ꓐꓯˍ ꓟ ꓠꓬ ꓡꓯꓼ ꓫꓴ ꓜꓽ ꓜꓽ ꓕꓲ ꓟ ꓐꓯ ꓓꓳ ꓫꓵꓽ ꓥ꓿ ꓮꓸ ꓫꓵ ꓪꓴꓸ ꓠꓬꓲ ꓡꓯꓼ ꓫꓴ ꓜꓽ ꓜꓽ 1 ꓘꓳ-ꓡꓲ-ꓕꓴ 14 ꓕꓱ 22 ꓝꓲ ꓗꓪ ꓠꓬ ꓥꓳ ꓫꓵꓽ ꓠꓬ ꓟꓽ ꓦ ꓡꓱ ꓢꓴ ꓐꓱ ꓶ ꓦ ꓡꓱ ꓢꓴ ꓐꓱ ꓶ ꓟꓽ ꓥ ꓙꓳ꓿ 1 ꓘꓳ-ꓡꓲ-ꓕꓴ 14 ꓕꓱ 39 ꓝꓲ ꓗꓪ ꓠꓬ ꓥꓳ ꓫꓵꓽ ꓕꓲ ꓟꓶꓽ ꓘꓶꓽ ꓫꓸ ꓕꓱ ꓥ ꓟꓲ ꓠ ꓠꓹ ꓗꓴˍ ꓟ ꓥꓪꓽ ꓘꓶꓽ ꓥꓪꓽ ꓘꓶꓽ ꓣꓳ ꓚꓬ ꓥ ꓐꓯˍ꓿ ꓪꓴꓸ ꓡꓰ ꓥ ꓟ ꓑꓶꓸ ꓓꓴ ꓥꓳ ꓫꓵꓽ ꓫꓸ ꓕꓱ ꓟ ꓖꓶ ꓪꓴ-ꓢ ꓦ ꓓꓯꓹ ꓟ ꓢꓷꓸ ꓡꓰ ꓓꓴ ꓠꓽ ꓕꓲ ꓫꓵꓽ ꓠꓽ ꓥ ꓢꓲ ꓠꓲ ꓪꓴꓸ ꓟ ꓥ ꓟꓲ ꓪꓴꓸ ꓗꓪ ꓠꓽ ꓠꓬ ꓘꓶꓸ ꓘꓶꓻ ꓡꓶꓽ ꓓꓴ ꓙꓳ꓿ ꓮ ꓡꓲ ꓐꓯ ꓠꓬ ꓦ ꓠꓲ ꓬꓰˍ ꓟ ꓑꓶꓸ ꓓꓴ ꓠꓲꓽ ꓦ ꓟꓲ ꓪꓴꓸ ꓗꓪ ꓫꓳꓹ ꓡ꓾ ꓪꓴ-ꓢ ꓦ ꓟꓲ ꓪꓴꓸ ꓗꓪ ꓫꓳꓹ ꓡ꓾ ꓕꓲ ꓡꓲ ꓔꓳ ꓫꓵꓽ ꓬꓲ ꓟꓸ ꓟꓲꓽ ꓟ ꓓꓰ ꓙꓳˍ ꓠꓬꓲ ꓪꓴꓸ ꓟ ꓠꓽ ꓠꓲ ꓬꓲ ꓧꓳꓽ ꓓꓰ ꓤ ꓗꓪ ꓡꓰ ꓗꓷ ꓦ ꓔꓳ ꓫꓵꓽ ꓠꓯ ꓮ ꓕꓽ ꓠꓲ ꓥꓳ ꓫꓵꓽ ꓕꓲ ꓟꓶꓽ ꓘꓶꓽ ꓕꓱ ꓡꓰ ꓠꓲ ꓠ ꓠꓹ ꓗꓴˍ ꓟ ꓥꓪꓽ ꓘꓶꓽ ꓕꓱ ꓟ ꓣꓳ ꓚꓬ ꓥ꓿ ꓪꓴꓸ ꓠꓬꓲ ꓣꓳ ꓠꓬ ꓪꓴꓸ ꓫꓵꓽ ꓪꓴꓸ ꓟ ꓠꓽ ꓠꓬ ꓮꓽ ꓔꓳ ꓘꓶꓽ ꓫ ꓡꓳꓹ ꓐꓳ ꓤ ꓑꓶꓽ ꓪ ꓡꓰ ꓔꓲ ꓐꓯ ꓓꓽ ꓥꓳ ꓥ꓿ ꓖꓳ ꓡꓱ ꓥ ꓟꓲ ꓣꓳ ꓚꓬ ꓟ ꓪꓴ-ꓢ ꓤ ꓠꓱ ꓠꓬ ꓦꓰꓼ ꓗꓴˍ ꓟ ꓙꓽ ꓜꓲꓼ ꓗꓴˍ ꓟ ꓙꓲ ꓖꓴ ꓙꓳˍ ꓟ ꓥꓳꓽ ꓢꓲ ꓠꓲ ꓫꓸ ꓕꓱ ꓡꓯ ꓐꓯˍ ꓟ ꓔꓯ ꓢꓲˍ ꓟꓲ ꓕꓱ ꓡꓱ ꓥ ꓪ꓿ ꓕꓱ ꓡꓱ ꓪꓴ-ꓢ ꓦ ꓣꓳ ꓠꓯꓸꓼ ꓗꓪ ꓓꓯꓹ ꓕꓯꓽ ꓢꓲˍ ꓡꓰ ꓪꓴ-ꓢ ꓐꓽ ꓡ ꓟꓵ ꓢꓲ ꓘꓴ ꓡ ꓕꓲ ꓠꓬꓲ ꓟ ꓠꓬ ꓣꓳ ꓓꓯ ꓙꓰ ꓐ ꓡ ꓣꓳ ꓛꓵꓽ ꓙꓰ ꓐ ꓡ ꓟ ꓥ ꓪ꓿ ꓖꓳ ꓡꓱ ꓥ ꓟ ꓑꓶꓸ ꓓꓴ ꓪꓴꓸ ꓟ ꓪꓴꓸ ꓕꓲ ꓟ ꓟ ꓪꓴꓸ ꓗꓪ ꓗꓷ ꓡ ꓕꓽ ꓠꓽ ꓠꓲ ꓮ ꓟꓶ ꓕꓲ ꓠꓶꓸ ꓤ ꓙꓳˍ ꓢꓲ ꓥ꓿ ꓕꓱ ꓟ ꓠꓽ ꓠꓲ ꓬꓲꓼ ꓠꓬꓲꓸ ꓖꓶˍ ꓟ ꓢꓯꓼ ꓕꓱ ꓟ ꓠꓽ ꓠꓲ ꓠꓴ ꓪꓽ ꓕꓲ ꓜꓳ꓿ ꓮ ꓟꓶ ꓣꓳ ꓟꓲ ꓠꓯ ꓗꓪ ꓒꓬꓱꓼ ꓡ ꓔꓬ ꓟ ꓫꓵꓽ ꓪꓴꓻ ꓔꓯ ꓟꓳꓸ ꓡꓳꓸ ꓠꓬ ꓕꓯ ꓕꓱ ꓡꓱ ꓥ꓿ ꓬꓲ-ꓫꓲ-ꓚꓰ 33 ꓕꓱ 7 ꓝꓲꓸ 9 ꓝꓲꓸ ꓗꓪ ꓠꓴ ꓟꓽ ꓬꓲꓼ ꓠꓬꓲꓸ ꓖꓶ ꓥꓳ ꓐꓯ ꓥꓳ ꓐꓯ ꓠꓬ ꓕꓲ ꓜꓴꓻ ꓟ ꓛꓬꓼ ꓟꓵ ꓖꓰ ꓕꓲ ꓠꓬꓲ ꓟ ꓐꓯ ꓟꓴ ꓘꓶꓽ ꓟꓶ ꓔꓯ ꓠꓬ ꓕꓱ ꓗꓪ ꓬꓲꓼ ꓠꓬꓲꓸ ꓖꓶ ꓢꓴ ꓟ ꓔꓯ ꓟꓰ ꓠ ꓔ ꓥ ꓐꓯˍ꓿ ꓠꓴ ꓬꓲꓼ ꓠꓬꓲꓸ ꓖꓶ ꓖꓶ ꓕꓲ ꓜꓴꓻ ꓟꓽ ꓠ ꓠꓹ ꓡ ꓥꓳ ꓐꓯ ꓠꓴ ꓠꓬ ꓮꓸ ꓫꓵ ꓝꓴꓲ ꓟꓽ ꓙꓳ꓿ ꓕꓱ ꓡꓱ ꓐꓱ ꓣꓳ ꓟ ꓬꓲ-ꓫꓲ-ꓚꓰ ꓕꓳ ꓶ 33 ꓕꓱ 1 ꓕꓱ ꓡꓱ ꓗꓪ ꓥ ꓠꓬ 7 ꓝꓲꓸ 9 ꓝꓲꓸ ꓗꓪ ꓪꓴꓸ ꓠꓬꓲ ꓮꓸ ꓠꓽ ꓟ ꓖꓶ ꓠꓲ ꓣꓳ ꓦꓬꓼ ꓡꓴ ꓠꓬꓹ ꓤ ꓞꓳ ꓘꓴꓽ ꓡ ꓖꓶ ꓖꓳ ꓖꓶ ꓟꓽ ꓡꓳꓸ ꓕꓽ ꓮꓸ ꓠꓽ ꓟ ꓔꓯ ꓑ ꓫꓵꓻ ꓢꓰꓼ ꓩꓴ ꓠ ꓔ ꓥꓳ꓿ ꓠꓴ ꓪꓽ ꓡ ꓖꓶ ꓠꓴ ꓫꓵꓻ ꓟꓽ ꓥ ꓶꓻ ꓤ ꓟ ꓘꓴꓽ ꓬꓰ ꓖꓳ ꓡꓯ ꓐꓯ ꓓꓴ ꓟ ꓕꓱ ꓡꓱ ꓐꓯˍ ꓟ ꓡꓰ ꓐꓰ ꓪꓴ-ꓢ ꓥ ꓟꓲ ꓪꓴ-ꓢ ꓮꓸ ꓠꓽ ꓟ ꓠꓽ ꓠꓲ ꓘꓴ ꓜꓲ ꓞꓳ ꓔꓬ ꓢꓴ ꓟ ꓟꓸ ꓒ ꓟ ꓥꓳ꓿ ꓟꓽ ꓡꓳ ꓖꓶ ꓢꓲ ꓠꓲ ꓐꓵꓽ ꓐꓵꓽ ꓐꓯ ꓠꓲ ꓔꓬ ꓠꓬ ꓢꓲ ꓠꓲ ꓫꓸ ꓠꓯ ꓪ ꓠꓬꓲ ꓕꓲ ꓕꓲ ꓜꓴ ꓟ ꓠꓬꓲ ꓟꓽ ꓛꓲ ꓥꓳ ꓐꓯ ꓥꓳ ꓐꓯ ꓠꓽ ꓠꓲ ꓮꓸ ꓠꓽ ꓡꓳꓸ ꓒ ꓟ ꓔꓯ ꓚꓲ ꓚ ꓡ ꓓꓴ ꓥ ꓪ ꓐꓯ ꓠꓴ ꓟ ꓔꓯ ꓢꓲ ꓥ ꓕꓱ ꓡꓱ ꓢꓯꓼ ꓖꓶˍ ꓥꓳ꓿ ꓮ ꓡꓲꓳ ꓐꓯ ꓠꓬ ꓟ-ꓘꓳ 13 ꓕꓱ 28꓾ 33 ꓝꓲꓸ ꓗꓪ ꓡꓳꓸ ꓠꓬ ꓕꓯ ꓘꓶꓽ ꓢꓶꓽ ꓜꓲ ꓗꓪ ꓐꓰ ꓬꓲ ꓔꓯ ꓥꓳꓽ ꓢꓳ ꓙꓳ꓿ ꓘꓶꓽ ꓢꓶꓽ ꓜꓲ ꓬꓲ ꓒꓬꓽ ꓡꓰ ꓢꓲ ꓠꓲ ꓬꓲ ꓢꓶꓽ ꓓꓱꓼ ꓡ ꓟ ꓔꓯ ꓟꓳꓻˍ ꓕꓯ ꓟꓵꓽ ꓫꓱ ꓠꓶꓽ ꓡ ꓟ ꓔꓯ ꓢꓷꓸˍ ꓟ ꓡꓰ ꓐꓰ ꓢꓲ ꓒꓽ ꓬꓲꓼ ꓡ ꓟ ꓥ ꓟꓲ ꓗꓹ ꓘꓶꓽ ꓓꓴꓽ ꓗꓪ ꓛꓲ ꓡ ꓥ ꓐꓯˍ ꓟ ꓮꓽ ꓠ ꓘꓶꓽ ꓢꓶꓽ ꓜꓲ ꓛꓰꓽ ꓟ ꓫꓵꓽ ꓟꓲ ꓐꓯ ꓕꓽ ꓠꓱ-ꓐꓴ-ꓘꓹ-ꓠꓲ-ꓤ ꓔꓯ ꓓꓵꓽ ꓙ ꓛꓲ ꓡꓳ ꓟ꓿ ꓠꓱ-ꓐꓴ-ꓘꓹ-ꓠꓲ-ꓤ ꓓ-ꓠꓲ-ꓡꓲ 4 ꓕꓱ 10 ꓝꓲꓸ 15 ꓝꓲꓸ ꓗꓪ ꓢꓲ ꓜꓲ ꓟ ꓕꓯ ꓪꓴꓸ ꓣꓳ ꓢꓲ ꓠꓲ ꓙꓳ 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 ꓗꓪ ꓓꓳ ꓢꓲ ꓠꓲ ꓧꓪꓽ ꓫꓵꓽ ꓧꓪꓽ ꓙꓵꓽ ꓠꓽ ꓬꓲ ꓛꓲ ꓔꓬ ꓐꓯ ꓖꓴ ꓟꓽ ꓓ ꓐꓲ ꓓꓳ ꓙꓳ꓿ ꓟꓴꓽ ꓗꓪ ꓚꓳꓸ ꓟꓴꓽ ꓗꓪ ꓞꓲ ꓓꓴ ꓟ ꓠꓲ ꓢꓯꓼ ꓓꓽ ꓟ ꓡꓰ ꓘꓴ ꓢꓲ ꓘꓶꓹ ꓐꓴ ꓗꓷ ꓬꓲ ꓟꓶ ꓓꓴꓽ ꓟ ꓔꓯ ꓧꓳ ꓛꓲ ꓠꓲ ꓠꓲ ꓞꓳ ꓫꓵꓸ ꓟꓲ ꓗꓪ ꓛꓬꓹ ꓩꓴ ꓞꓳ ꓩꓴ ꓕꓱ ꓡꓱ ꓐꓯ ꓟ ꓣꓳ꓿ ꓪ ꓕꓽ ꓟ ꓓ-ꓠꓲ-ꓡꓲ ꓒꓶꓻ ꓡ ꓕꓽ ꓐꓯ ꓢꓲ ꓜꓲ ꓓꓽ ꓟ ꓠꓽ ꓪ ꓔꓲꓳ ꓠꓴ ꓥꓳ꓾ ꓠꓱ-ꓐꓴ-ꓘꓹ-ꓠꓲ-ꓤ ꓠꓴ ꓥꓳ꓿ ꓖꓳ ꓡꓱ ꓥ ꓟꓲ ꓠꓴ ꓔꓯ ꓘꓶꓻ ꓪ ꓡ ꓥꓳ꓿ ꓬꓲ ꓟꓶ ꓓꓴꓽ ꓟ ꓖꓪ ꓫꓵꓸ ꓟꓬ ꓞꓳꓹ ꓪ ꓥꓳ꓿ ꓮ ꓕꓯ ꓬꓲ ꓫꓵꓻ ꓘꓳꓼ ꓞꓳ ꓡ ꓔ ꓐꓯ ꓥ꓾ ꓫꓵꓻ ꓘꓳꓼ ꓞꓳ ꓡ ꓪ꓿ ꓪꓴꓸ ꓡꓰ ꓐꓯ ꓟ ꓡꓰ ꓐꓰ ꓘꓶꓽ ꓢꓶꓽ ꓜꓲ ꓟ ꓠꓽ ꓪ ꓔꓲ ꓙꓵꓽ ꓪ ꓣꓱꓽ ꓢꓴ ꓪ ꓔꓲ ꓔꓯ ꓔꓯ ꓫꓬꓹ ꓐꓷ ꓐꓯ ꓠꓴ ꓟ ꓙꓽ ꓜꓲꓼ ꓠꓽ ꓔ꓿ ꓪꓴꓸ ꓕꓽ ꓟꓶ ꓣꓳ ꓘꓶꓽ ꓢꓶꓽ ꓜꓲ ꓐꓯ ꓟ ꓠꓬ ꓜꓽ ꓙꓲˍ ꓟ ꓑꓶꓸ ꓓꓴ ꓐꓯ ꓠꓲꓹ ꓫꓸ ꓟ ꓔꓯ ꓥꓳꓽ ꓕꓱ ꓟ ꓠꓽ ꓠꓲ ꓬꓲ-ꓢꓷ-ꓡꓰ ꓗꓴꓷꓼ ꓔꓯ ꓔꓯ ꓫꓬꓹ ꓐꓷ ꓐꓯ ꓠꓴ ꓢꓷꓸ ꓪ ꓓꓻ꓿ ꓮ ꓡꓲ ꓐꓯ ꓠꓬ ꓬꓲ-ꓢꓷ-ꓡꓰ ꓗꓴꓷꓼ ꓕꓱ ꓟ ꓠꓬ 1948 ꓗꓳꓼ ꓗꓪ ꓬꓲ ꓪꓽ ꓗꓴꓷꓼ ꓙꓵꓽ ꓪ ꓟꓶ ꓡꓰꓳ꓿ ꓪ ꓔꓲ ꓟꓲ ꓓꓳ ꓡꓳ ꓟꓽ ꓥ꓿ ꓪꓴꓸ ꓟꓽ ꓬꓲ ꓛꓰꓽ ꓠꓵ ꓡꓳ ꓬꓲ ꓡꓰ ꓡꓰ ꓡꓳ꓿ ꓪꓴꓸ ꓕꓽ ꓪꓴꓸ ꓗꓪ ꓚꓳꓸ ꓟ ꓠꓽ ꓠꓲ 2028 ꓘꓳꓼ ꓟ ꓠꓽ ꓠꓲ 80 ꓘꓳꓼ ꓐꓬ ꓐꓷˍ ꓟ ꓠ ꓑ ꓬꓲꓼ ꓜꓴ ꓟꓳ꓿ 80 ꓘꓳꓼ ꓐꓬ ꓕꓽ ꓠꓽ ꓠꓲ ꓟꓴꓽ ꓖꓪ ꓕꓳ ꓶ ꓗꓪ ꓡꓳꓸ ꓠꓬꓲ 90 ꓕꓱ 10 ꓝꓲꓸ ꓗꓪ ꓥꓪ ꓠꓴꓽ ꓜꓶꓻ ꓠꓬ ꓢꓯꓼ ꓐꓽˍ ꓟ ꓑꓶꓸ ꓓꓴ 70 ꓘꓳꓼ ꓠꓯ ꓢꓯꓼ ꓙꓳˍ ꓟ ꓑꓶꓸ ꓓꓴ ꓠꓬ 80 ꓘꓳꓼ꓾ 70꓾ 80 ꓘꓳꓼ ꓠꓬ ꓕꓲ ꓜꓶꓻ ꓥ ꓙꓳ꓿ ꓬꓰ-ꓢꓴ ꓡꓰ ꓐꓯ ꓠꓴ ꓟ ꓘꓶꓽ ꓢꓶꓽ ꓜꓲ ꓬꓲ ꓒꓬꓽ ꓠꓴꓽ ꓢꓲ ꓬꓲ ꓡꓯꓸ ꓡꓯꓸ ꓡ ꓟ ꓔꓯ ꓟꓳꓻˍ ꓕꓯ ꓠꓴ ꓢꓲ ꓪꓴꓸ ꓕꓲ ꓜꓶꓻ ꓟ ꓟꓽ ꓡꓳꓹ ꓬꓰˍ ꓕꓯ ꓠꓴ ꓪꓽ ꓢꓲ ꓒꓽ ꓛꓲ ꓡ ꓥꓳ ꓐꓰ ꓐꓯ ꓔ꓿ ꓪꓴꓸ ꓠꓬꓲ ꓕꓱ ꓟ ꓔꓯ ꓥ ꓟꓲ ꓓꓵꓽ ꓙ ꓟꓶ ꓓꓴ ꓕꓱ ꓟ ꓔꓯ ꓙꓳ ꓚꓽ ꓚꓽ ꓔꓲ ꓛꓲ ꓡ ꓥꓳ ꓐꓯ ꓥꓳ ꓐꓯ ꓠꓯ 2028 ꓘꓳꓼ ꓟ ꓪꓴꓸ ꓡꓰ ꓖꓳ ꓡꓱ ꓐꓯ ꓞꓶꓽ ꓔꓳ ꓫꓬꓼ ꓟꓽ ꓥ ꓟ ꓪꓴꓸ ꓡꓰ ꓥ ꓟꓲ ꓓꓯ ꓔꓯ ꓠꓬꓲ ꓕꓯ ꓪꓴꓸ ꓡꓰ ꓔꓯ ꓬꓯꓼ ꓡ ꓥ ꓛꓳꓽ ꓒꓯꓹ ꓐꓴ ꓐꓯ ꓓꓴ ꓟ ꓠꓯ ꓪꓴꓸ ꓡꓰ ꓠꓬꓲ ꓪꓴꓸ ꓡꓰ ꓔꓯ ꓗꓽ ꓥꓳ ꓐꓯ ꓓꓴ ꓠꓲ 80 ꓘꓳꓼ ꓕꓲ ꓜꓶꓻ ꓟ ꓠꓽ ꓠꓲ 2028 ꓘꓳꓼ ꓟ ꓔꓯ ꓬꓲ-ꓢꓷ-ꓡꓰ ꓗꓴꓷꓼ ꓪ ꓓꓴ ꓟ 80 ꓘꓳꓼ ꓐꓲ ꓣꓳ ꓫꓬꓹ ꓐꓷ ꓕꓱ ꓡꓱ ꓔ ꓟ ꓑꓶꓸ ꓓꓴ ꓐꓽ ꓡ ꓟ ꓪꓴꓸ ꓗꓪ ꓕꓲ ꓟ ꓮꓸ ꓠꓽ ꓟ ꓟꓽ ꓡꓳ ꓥꓳ ꓐꓯ ꓖꓶ ꓠꓲ ꓥ ꓠꓴ ꓦ ꓦ ꓔꓬ ꓡꓯ ꓟꓸ ꓒ ꓪꓴꓸ ꓡꓰ ꓖꓴ ꓟꓽ ꓐꓯ ꓡ ꓡꓯ꓿ ꓮꓸ ꓫꓬ ꓮ ꓕꓲ ꓒ ꓢꓲ ꓛꓲ ꓡꓳ ꓫꓬꓹ ꓥ ꓠꓴ ꓟꓽ ꓢꓷꓸ ꓡꓯ꓿ ꓠꓴ ꓪꓳꓹ ꓡꓰ ꓐꓯ ꓡ ꓥꓳ꓿ ꓪꓴꓸ ꓡꓰ ꓟꓽ ꓐꓯ ꓡ ꓠꓹ ꓟ ꓐꓱ ꓟ ꓮ ꓟꓶ ꓡꓰ ꓙꓽ ꓖꓶ ꓧꓳ ꓠ ꓔ ꓥꓳ꓿ ꓓ-ꓠꓴ ꓛꓬ ꓥ ꓐꓯ ꓖꓴ ꓐꓯ ꓪꓽ ꓗꓳ ꓧꓪ ꓒꓴ ꓥꓳ ꓟꓽ ꓢꓷꓸ ꓪꓴꓽ ꓫꓬ ꓠꓲ ꓛꓬ ꓐꓯ ꓓꓴ ꓬꓲ ꓫꓵꓽ ꓟ ꓥ ꓟꓽ ꓥ ꓟꓽ ꓢꓷꓸ ꓐꓽ ꓡ ꓕꓱ ꓡꓱ ꓟꓵ ꓓꓴ ꓟ ꓔꓯ ꓐꓯ ꓙꓳ ꓠ ꓑꓮꓲ ꓜꓴ ꓟ ꓕꓱ ꓡꓱ ꓟꓵ ꓓꓴ ꓟ ꓔꓯ ꓮ ꓠꓯ ꓓ-ꓠꓴ ꓛꓬ ꓟ ꓕꓱ ꓟ ꓕꓱ 2025 ꓘꓳꓼ ꓗꓪ ꓙꓳ 2028 ꓘꓳꓼ ꓗꓪ ꓙꓳ ꓬꓲ ꓠꓲ ꓙꓵꓽ ꓠ ꓔ ꓥꓳ ꓟ ꓥ꓿ ꓧꓪ ꓒꓴ ꓗꓴꓷꓼ ꓟ ꓔꓯ ꓬꓲ ꓠꓲ ꓙꓵꓽ ꓡ ꓪ꓿ ꓮ ꓟꓶ ꓮ ꓠꓬ ꓶꓻ ꓚꓳꓹ ꓠꓴ ꓢꓪꓸ ꓠꓬ ꓥ ꓡ ꓬꓲ ꓥꓳꓽ ꓖꓶ ꓟꓽ ꓢꓷꓸ ꓠꓬ ꓘꓶꓸ ꓫꓵꓽ ꓪꓴ ꓓꓶꓽ ꓓꓰꓹ ꓖꓶ ꓠ ꓠꓹ ꓟꓽ ꓘꓴ ꓠꓸ ꓧꓪꓽ ꓠꓲ ꓥ꓿ ꓕꓲ ꓟꓲ ꓛꓬ ꓟ ꓗ ꓛꓬ ꓫꓴꓹ ꓡꓯꓼ ꓶꓻ ꓗꓪ ꓬꓲ ꓑꓶ ꓢꓯꓼ ꓟ ꓓꓯ ꓙꓳ ꓶꓻ ꓡꓯꓼ ꓟ ꓗꓪ ꓮꓸ ꓫꓵ ꓮꓸ ꓫꓵ ꓙꓳ ꓬꓲ ꓫꓴꓸ ꓐꓶꓽ ꓓꓴ ꓟ ꓓꓯ ꓙꓳ ꓐꓯ ꓚꓳ ꓡ ꓤ ꓖꓰ ꓠꓴ ꓠꓬꓲ ꓓꓰ ꓫꓴꓸ ꓓꓯ ꓡ ꓠꓴ ꓪꓽ ꓠꓲꓹ ꓟ ꓫꓸ ꓕꓽ ꓪꓴꓽ ꓠꓯꓸ ꓗꓷ ꓬꓲ ꓗꓴꓷꓼ ꓗꓪ ꓟꓽ ꓪꓴꓽ ꓖꓶ ꓠꓬꓲ ꓟꓽ ꓙꓲ ꓙꓳ ꓐꓳ꓿ ꓮ ꓡꓲ ꓔ ꓪꓴꓽ ꓐꓶꓸ ꓓꓴ ꓕꓲ ꓟꓲ ꓠꓯ ꓵ ꓩꓴ ꓡ ꓓꓴ ꓟ ꓠꓽ ꓓ-ꓠꓴ ꓫꓸ ꓟ ꓠꓲ ꓔꓲ ꓵ ꓓꓴ ꓣꓱꓽ ꓬꓯꓼ ꓐꓷˍ ꓟ ꓥ꓿ ꓮ ꓕꓽ ꓪꓴꓸ ꓟ ꓵ ꓡ ꓪꓴꓸ ꓟ ꓐꓽ ꓡ ꓢꓯꓼ ꓖꓶ ꓐꓯ ꓓꓻ꓿ ꓪꓴꓸ ꓕꓽ ꓪꓴꓸ ꓗꓪ ꓙꓳ ꓕꓲ ꓧꓪꓹ ꓓꓵꓽ ꓙꓽ ꓗꓹ ꓓꓴ ꓟ ꓠꓴ ꓪꓽ ꓠꓶꓸ ꓛꓳ ꓟꓽ ꓛꓳ ꓟꓽ ꓢꓷ꓿ ꓪꓴꓸ ꓠꓶꓸ ꓠꓽ ꓠꓲ ꓪꓴꓸ ꓟ ꓠꓽ ꓠꓲ ꓠꓬꓲꓽ ꓘꓶꓽ ꓠꓬꓲꓽ ꓜꓱꓽ ꓔ ꓟ ꓡꓽ ꓞꓳ ꓕꓲ ꓟ ꓥ ꓥ꓿ ꓣꓳ ꓜꓲꓽ ꓟ ꓡꓰ ꓢꓴ ꓡꓴ ꓕꓲ ꓐꓶ ꓓꓳ ꓟꓵˍ ꓡꓰ ꓔ ꓓꓴ ꓫꓵꓽ ꓟ ꓩꓴ ꓐꓯ ꓕꓽ ꓩꓴ ꓡꓳ ꓥ꓾ ꓡꓵꓽ ꓐꓯ ꓕꓽ ꓡꓵꓽ ꓡꓳ꓿ ꓪꓴꓸ ꓟ ꓑꓶꓸ ꓓꓴ ꓮꓽ ꓠꓴ ꓟꓲꓽ ꓐꓳ ꓟ ꓐꓳ ꓓꓽ ꓟ ꓓꓴ ꓠꓴ ꓟꓲ ꓠꓯ ꓕꓲ ꓢꓲ ꓟ ꓗ ꓠꓴ ꓡꓱ ꓡꓱ ꓡ ꓔ ꓠꓴ ꓜꓽ ꓘꓹ ꓥ ꓜꓽ ꓘꓹ ꓐꓯ ꓡ꓿ ꓮ ꓡꓲ ꓗ ꓡ ꓠꓹ ꓔ ꓪꓴꓸ ꓕꓽ ꓣꓳ ꓮꓽ ꓓꓲ ꓗꓪ ꓠꓬꓲ ꓬꓹ ꓫꓵ ꓟꓽ ꓛꓲ ꓓꓴ ꓬꓰ ꓡꓳ꓿ ꓮ ꓡꓲ ꓚ ꓟꓽ ꓙꓲ ꓟ ꓥ꓿ ꓐꓽ ꓡ ꓟꓵ ꓐꓯ ꓓꓴ ꓟ ꓖꓶ ꓠꓴ ꓪꓽ ꓙꓳ ꓪꓴꓸ ꓠꓲꓹ ꓖꓶ ꓠꓲ ꓮꓽ ꓟꓬꓹ ꓫꓵꓽ ꓚꓳ ꓓꓴ ꓙꓳ꓿ ꓕꓲ ꓟꓬ ꓞꓶꓻ ꓗꓪ ꓑꓶꓸ ꓡꓰ ꓥꓳ ꓐꓯ ꓓꓴ ꓟ ꓖꓶ ꓠꓲ ꓪꓴꓸ ꓡꓰ ꓗꓽ ꓐꓯ ꓞꓶꓽ ꓔꓳꓸ ꓫꓵꓽ ꓟꓽ ꓥ꓿ ꓪꓴꓸ ꓡꓰ ꓖꓶ ꓥ ꓓꓵꓽ ꓙꓽ ꓚꓱꓹ ꓐꓱ ꓫꓬꓼ ꓕꓲ ꓑꓹ ꓥ꓿ ꓠꓴ ꓮ ꓠꓴ ꓟꓲꓽ ꓟ ꓕꓱ ꓛꓲ ꓡ ꓕꓽ ꓛꓲ ꓟꓽ ꓡꓳ ꓑꓬ ꓛꓲ ꓡ ꓠꓴ ꓔꓯ ꓦꓯꓼ ꓡꓳꓹ ꓐꓯ ꓠꓬ ꓟꓶ ꓮꓸ ꓫꓵ ꓐꓯ ꓠꓬ ꓟꓶ ꓟꓬꓽ ꓟꓵꓽ ꓓꓵ ꓡ ꓟꓲ ꓫꓵ ꓟꓵꓽ ꓮ ꓔꓯ ꓙ ꓓꓵ ꓡ ꓟ ꓠꓲ ꓟꓬꓽ ꓮ ꓡꓲ ꓗꓪ ꓮ ꓡ ꓡꓰ ꓐꓯ ꓠꓬ ꓟꓶ ꓘꓰꓻ ꓘꓰꓻ ꓟ ꓠꓹ ꓟ ꓪꓴꓸ ꓡꓰ ꓗꓽ ꓡ ꓟ ꓦꓬꓼ ꓠꓬꓲ ꓗꓪ ꓠꓴ ꓪꓴꓸ ꓫꓵꓽ ꓖꓶ ꓠꓲ ꓕꓲ ꓕꓶꓸ ꓖꓶ ꓡꓰ ꓔꓴ ꓜꓳꓽ ꓡ ꓔꓴ ꓮ ꓔ ꓡ ꓙꓲꓽ ꓓꓴ ꓟ ꓔꓶ ꓜꓶ ꓜꓶ ꓐꓯ ꓡꓰ ꓕꓱ ꓡꓰ ꓒꓬꓱꓼ ꓡ ꓠꓹ ꓪꓳ ꓫꓵꓽ꓿ ꓕꓱ ꓟ ꓠꓴ ꓕꓱ ꓟ ꓠꓲ ꓡꓵꓻ ꓩꓴ ꓡ ꓕꓲ ꓠꓬꓲ ꓟ ꓠꓬ ꓮꓽ ꓙꓵ ꓢꓴ ꓟ ꓡꓵꓻ ꓟꓽ ꓟꓳꓸ ꓕꓲ ꓗꓽ ꓕꓲ ꓔ ꓓꓳꓹ ꓪꓳ ꓫꓵꓽ ꓥꓳ ꓙ ꓠꓲ ꓪꓴꓸ ꓡꓰ ꓖꓶ ꓗꓽ ꓡ ꓗꓹ ꓪꓴꓸ ꓕꓽ ꓡꓳꓹ ꓟ ꓦꓬꓼ ꓠꓬꓲ ꓐꓯˍ ꓟ ꓖꓶ ꓠꓲ ꓐꓲ ꓡ ꓠ ꓔ ꓪꓳ ꓫꓵꓽ ꓖꓶ ꓕꓱ ꓡꓱ ꓙꓳˍ ꓐꓷ ꓥ ꓐꓯ ꓠꓴ ꓟ ꓪꓴꓸ ꓡꓰ ꓔ ꓪꓴꓽ ꓑꓶꓸ ꓓꓴ ꓦꓬꓼ ꓠꓬꓲ ꓟ ꓠꓽ ꓠꓲ ꓮꓽ ꓘꓶꓽ ꓣꓳ ꓔꓲ ꓣꓳ ꓚꓲˍ ꓥ꓾ ꓠꓲꓹ ꓞ ꓣꓳ ꓔꓲ ꓣꓳ ꓚꓲˍ ꓥ꓿ ꓪꓴꓸ ꓡꓰ ꓥ ꓟꓲ ꓪꓴꓸ ꓡꓰ ꓐꓯ ꓢꓲ ꓠꓲ ꓟꓸ ꓒ ꓠꓲꓹ ꓪꓴꓸ ꓡꓰ ꓐꓯ ꓫꓬ ꓠꓲ ꓣꓳ ꓮꓸ ꓫꓵ ꓕꓽ ꓬꓰ ꓢꓲ ꓠꓲꓹ ꓖꓶ ꓤ ꓠꓱ ꓔꓯ ꓖꓶ ꓕꓽ ꓢꓳ ꓝꓲ ꓡꓯ꓾ ꓦ ꓖꓶ ꓓꓴꓽ ꓖꓶ ꓕꓽ ꓪꓴꓻ ꓗꓹ ꓡꓯ꓿ ꓪꓴꓸ ꓡꓰ ꓐꓯ ꓫꓵꓽ ꓟꓽ ꓥ ꓟꓽ ꓥ꓿ ꓪꓴꓸ ꓠꓶ ꓖꓶ ꓞꓲ ꓗꓴ ꓦ ꓗꓴ ꓚꓳ ꓗꓴ ꓠꓽ ꓔ ꓟ ꓙꓲꓽ ꓙꓲꓽ ꓖꓪ ꓡꓰ ꓐꓯ ꓖꓴ ꓡꓰ ꓚꓳ ꓗꓹ ꓠꓬ ꓥꓳ ꓐꓯ ꓠꓴ ꓫꓵꓽ ꓥꓳ ꓫꓸ ꓠꓯ ꓪ ꓠꓬꓲ ꓮꓽ ꓠꓱ ꓕꓲ ꓕꓲ-ꓢ-ꓡꓳ-ꓠꓲ-ꓬ ꓢꓴ ꓡꓰ ꓠꓲ ꓤ ꓟꓶ ꓖꓶ ꓕꓽ ꓧꓪ ꓗꓽ ꓡꓯ ꓣꓳ ꓢꓲ ꓒꓽ ꓡꓳꓸ ꓫꓬ ꓠꓲ ꓐꓯ ꓗꓽ ꓡꓯ ꓢꓲ ꓠꓲ ꓤ ꓠꓱ ꓡꓰ ꓟꓽ ꓙꓳ ꓖꓪ ꓡꓱꓽ ꓡꓱ ꓔꓬ ꓗꓹ ꓠꓬ ꓐꓯ ꓓꓴ ꓟ ꓦ ꓟꓲ ꓟꓽ ꓣꓱ ꓗꓹ ꓠꓬ ꓐꓯ ꓓꓴ ꓟ ꓣꓳ ꓬꓰ ꓠ ꓗꓹ ꓟ ꓟꓲꓽ ꓠꓬ ꓣꓳ ꓬꓰ ꓡꓯ꓿ ꓪꓴꓸ ꓡꓰ ꓥ ꓟꓲ ꓪꓴ-ꓢ ꓔꓯ ꓟꓳꓸ ꓦ ꓡꓱ ꓟ ꓗꓪ ꓠꓬ ꓕꓶꓻ ꓕꓶꓻ ꓧꓶꓸ ꓕꓯ ꓟ ꓢꓲ ꓟꓽ ꓞꓲ ꓮꓽ ꓜꓳꓽ ꓔꓲ ꓪꓴꓸ ꓡꓰ ꓔꓲ ꓠꓲ ꓢꓯꓼ ꓕꓵꓼ ꓙꓰ ꓡꓯ ꓐꓯ ꓓꓴ ꓟ ꓔꓯ ꓢꓴ ꓐꓱ ꓫꓵꓽ ꓥ꓿ ꓪꓴꓸ ꓕꓽ ꓓꓴꓽ ꓪꓴꓻ ꓦꓬꓼ ꓠꓬꓲ ꓟ ꓖꓶ ꓠꓲ ꓓꓴꓽ ꓪꓴꓻ ꓔꓳꓹ ꓠꓷꓼ ꓓꓴ ꓟ ꓡ ꓛꓳꓼ ꓞꓲ ꓛꓳꓼ ꓦ ꓛꓳꓼ ꓞꓲ ꓛꓳꓼ ꓮ ꓣꓳ ꓮ ꓟꓶ ꓣꓳ ꓠꓲꓹ ꓔꓯꓹ ꓗꓹ ꓠꓬ ꓓꓴ ꓟ ꓠꓴ ꓪꓽ ꓙꓳ ꓮ ꓗꓶꓸ ꓓꓵꓽ ꓙ ꓟꓶ ꓓꓴ ꓙꓳˍ ꓟ ꓥ꓿ ꓮꓸ ꓫꓵ ꓗꓪ ꓥ ꓟꓲ ꓔꓲ ꓟꓲ ꓠꓬꓲ ꓡ ꓐꓯ ꓪꓴꓸ ꓗꓪ ꓫꓴ ꓡꓳ ꓟꓶ ꓫꓴ ꓡꓳ ꓫꓬꓹ ꓓꓴ ꓟ ꓖꓳ ꓟ ꓬꓲ ꓪꓽ ꓠꓲ ꓢꓪꓸ ꓡ ꓛꓳꓽ ꓦ ꓛꓳꓽ ꓞꓲ ꓛꓳꓽ ꓔꓲ ꓓꓳꓻ ꓙꓳ ꓕꓲ ꓛꓳꓽ ꓦ ꓛꓳꓽ ꓞꓲ ꓛꓳꓽ ꓐꓯ ꓟ ꓮꓸ ꓫꓵ ꓔꓯ ꓐꓯ ꓥ ꓐꓯ ꓕꓽ ꓶꓻ ꓡꓯꓼ ꓚꓱꓹ ꓔꓯ ꓐꓯ ꓙꓳ꓿ ꓶꓻ ꓡꓯꓼ ꓚꓱꓹ ꓮ ꓠꓱ ꓗꓪ ꓟ ꓢꓳ-ꓡꓳ-ꓟꓳ ꓥ ꓟꓲ ꓖꓳ ꓡꓱ ꓥ ꓙꓳ ꓐꓳ꓿ ꓕꓲ ꓘꓳꓼ ꓟ ꓠꓯꓸꓼ ꓗꓪ ꓛꓳꓽ ꓦ ꓛꓳꓽ ꓞꓲ ꓕꓽ ꓡꓰ ꓔꓷꓹ ꓢꓳ-ꓡꓳ-ꓟꓳ ꓔꓯ ꓔꓯꓹ ꓖꓶ ꓡ ꓥ ꓐꓯ ꓫꓵꓻ ꓟ꓿ ꓪꓴꓸ ꓕꓯ ꓛꓳꓽ ꓦ ꓛꓳꓽ ꓞꓲ ꓛꓳꓽ ꓐꓯ ꓠꓴ ꓶꓻ ꓡꓯꓼ ꓔꓯ ꓛꓳꓽ ꓖꓲ ꓠꓬꓲ ꓪꓴꓸ ꓫꓬꓹ ꓐꓷ꓿ ꓶꓻ ꓡꓯꓼ ꓟ ꓙꓳ ꓚꓳ ꓗ ꓡ ꓢꓲ ꓠꓲ ꓠꓴ ꓡꓳ ꓫꓬꓹ ꓠꓯ ꓟ-ꓕꓲ 13 ꓕꓱ 22 ꓝꓲ ꓗꓪ ꓐꓯ ꓡ꓾ ꓛꓴꓽ ꓠꓯꓸꓼ ꓗꓪ ꓞꓰꓻ ꓡꓰˍ ꓟ ꓤ ꓫꓵꓸ ꓠꓬ ꓕꓲ ꓡꓰ ꓣꓳ ꓡ ꓤ ꓒꓴ ꓤ ꓫꓵꓻ ꓤ ꓟ ꓙꓳ ꓐꓳ꓿ ꓮ ꓐꓶ ꓠꓴ ꓤ ꓵ ꓠꓬꓲ ꓢꓲꓽ ꓥ ꓟ ꓥ ꓟ ꓢꓲ 13 ꓕꓱ 22 ꓝꓲ ꓗꓪ ꓛꓴꓽ ꓠꓯꓸꓼ ꓗꓪ ꓫꓵꓸ ꓔ ꓟ ꓠꓬ ꓐꓯ ꓘꓶꓽ ꓑ ꓙꓽˍ ꓟꓲ ꓕꓱ ꓕꓲ ꓤꓶꓻ ꓟ ꓙꓽ ꓫꓸ ꓓꓴˍ ꓐꓰ ꓒꓴ ꓤ ꓫꓵꓻ ꓤ ꓕꓱ ꓒꓴ ꓤ ꓫꓵꓻ ꓤ ꓡꓰ ꓩꓵꓻ ꓡꓰ ꓙꓳ꓿ ꓠꓴ ꓪꓽ ꓜꓴꓻ ꓔꓯ ꓖꓶ ꓩꓵꓽ ꓔ ꓥꓳ꓿ ꓮ ꓡꓲ ꓩꓵꓽ ꓔ ꓐꓯ ꓕꓽ ꓠꓴ ꓢꓪꓸ ꓠꓬꓲ ꓠꓯ ꓡꓳ ꓑ ꓟꓲꓽ ꓬꓰˍ ꓕꓽ ꓐꓳ ꓡꓰ ꓢ ꓟꓬꓹ ꓫꓵꓽ ꓫꓵꓽ ꓒꓴ ꓧꓪꓸ ꓕꓽ ꓠꓴ ꓓꓵꓽ ꓙꓽ ꓠꓬꓲ ꓠꓯ ꓟꓶꓽ ꓦ ꓜꓯꓼ ꓡꓰ ꓠꓲ ꓟꓶꓽ ꓦ ꓜꓯꓼ ꓠꓲ ꓥ ꓗꓷ ꓠꓬꓹ ꓢꓯꓼ ꓗꓪ ꓛꓸ ꓠꓬꓹ ꓤ ꓐꓯ ꓠꓬꓹ ꓟꓽ ꓟꓶ ꓟꓽ ꓖꓪ ꓥ ꓖꓶ ꓟꓽ ꓬꓰ ꓝꓳꓸ ꓫꓬ ꓟꓽ ꓢꓷ꓿ ꓪꓴꓸ ꓗꓪ ꓡꓯꓼ ꓟ ꓠꓬꓲꓸ ꓖꓴ ꓟ ꓕꓲ ꓟ ꓙꓳˍ ꓥꓳ꓿ ꓮꓳ ꓟ ꓠꓬꓲ ꓙꓳ ꓛꓲ ꓐꓯ ꓠꓲ ꓞꓹ ꓠꓬꓲꓸ ꓩꓴ ꓥ ꓡꓺꓳ ꓐꓯ ꓓꓴ ꓟ ꓦꓯꓸ ꓑ ꓓꓳ ꓡ ꓐꓯ ꓠꓬꓲꓸ ꓩꓴ ꓥ ꓬꓲ ꓖꓬ ꓥꓳ ꓐꓯ ꓓꓴ ꓟ ꓕꓲ ꓡꓰ ꓟꓽ ꓬꓰ ꓕꓽ ꓪꓴꓸ ꓟ ꓔꓯ ꓚꓲꓸ ꓚ ꓠꓬꓽ ꓥꓳ ꓢꓲ ꓢꓴ ꓠꓴ ꓙꓰ ꓟꓽ ꓙꓰ ꓟꓽ ꓢꓳꓸ ꓐꓬ ꓠꓲ ꓢꓴ ꓡꓯꓼ ꓟ ꓟ ꓬꓳ ꓗꓪ ꓠꓬꓲꓸ ꓙꓽꓳ ꓟꓽ ꓠ ꓣꓳ ꓡꓯꓼ ꓟ ꓟ ꓔꓯ ꓠꓬꓲꓸ ꓠ ꓡꓳ꓿ ꓕꓲ ꓡꓰ ꓔ ꓟ ꓦꓬꓼ ꓠꓬꓲ ꓠꓯꓸ ꓗꓪ ꓝꓲ ꓙꓵꓽ ꓢꓰꓽ ꓡꓳ ꓟꓽ ꓥ ꓡ꓿ ꓣꓳ ꓟꓵꓽ ꓣꓳ ꓡꓳ ꓗꓪ ꓮꓽ ꓖ ꓟꓲ ꓤ ꓬꓲꓼ ꓤ ꓔ ꓠꓽ ꓠꓴ ꓟꓳꓼ ꓡꓳ ꓓꓶꓽ ꓔ ꓠꓬꓲ ꓡꓰ ꓔ ꓗꓷ ꓠꓬꓲ ꓗꓹ ꓥꓳ꓿ ꓢ ꓘꓪ ꓕꓲ ꓦꓬꓼ ꓟꓶ ꓕꓲ ꓡꓯꓽ ꓧꓪꓽ ꓐꓶ ꓡꓰ ꓐꓶ ꓗ ꓠꓬꓲ ꓗꓹ ꓥꓳ꓿ ꓮ ꓟꓶ ꓠꓴ ꓡꓰ ꓬꓲ ꓠ ꓡ ꓬꓲ ꓟꓽ ꓠ ꓡꓯ ꓔꓴ ꓐꓯ ꓠꓽ ꓠꓴ ꓔꓴ ꓠꓲꓹ ꓟꓽ ꓫꓵ ꓡꓰ ꓔꓴ ꓠ ꓡꓳ꓿ ꓮ ꓡꓲ ꓠꓲ ꓬꓲ ꓙꓵꓽ ꓟ ꓠꓲ ꓣꓳ ꓔꓯ ꓚꓵ ꓚꓵ ꓐꓯ ꓠꓲ ꓒꓴ ꓟ ꓠꓲ ꓙꓵꓽ ꓢꓰꓽ ꓡ ꓡꓯ ꓛꓴꓽ ꓟ ꓠꓲ ꓩꓴ ꓡ ꓪꓴꓸ ꓡꓰ ꓪꓴꓸ ꓡꓰ ꓩꓴ ꓡꓳ ꓡꓯ ꓥ꓿ ꓪꓴꓸ ꓡꓰ ꓔ ꓟ ꓑꓶꓸ ꓓꓴ ꓕꓱ ꓡꓱ ꓔ ꓟ ꓦꓬꓼ ꓠꓬꓲ ꓠꓯꓸꓼ ꓗꓪ ꓡꓳꓹ ꓬꓰ ꓟ ꓦꓬꓼ ꓠꓬꓲ ꓗꓷ ꓑ ꓔꓯ ꓥ ꓐꓷ ꓡ-ꓪꓴ-ꓓꓲ-ꓫꓲ-ꓬ ꓘꓴ ꓜꓲ ꓞꓳ ꓗꓪ ꓥ ꓟꓲ ꓮ ꓡꓲ ꓐꓯˍ ꓖꓯ ꓥꓪ ꓠꓽ ꓮꓸ ꓫꓵ ꓖꓶ ꓜꓲ ꓟꓽ ꓡꓳꓼ ꓫꓵꓽ ꓕꓲ ꓫꓵꓹ ꓟꓽ ꓙꓳ ꓚꓲ ꓚꓲ ꓮꓽ ꓙꓵ ꓐꓳˍ ꓥ ꓐꓯꓳ꓿ ꓖꓳ ꓡꓱ ꓥ ꓟꓲ ꓬꓲ ꓟꓶꓽ ꓗꓪ ꓮ ꓡꓲ ꓔ ꓦ ꓗꓪ ꓠꓽ ꓮꓽ ꓘꓶꓸ ꓘꓶꓻ ꓡꓶꓽ ꓣꓳ ꓠꓴ ꓡꓰ ꓪꓴꓸ ꓡꓰ ꓟꓽ ꓗꓷ ꓠꓹ ꓟ ꓠꓬꓲꓸ ꓟꓲ ꓣꓳ ꓐꓴ ꓥ ꓕꓱ ꓗꓪ ꓪꓴꓸ ꓡꓰ ꓔꓬ ꓢꓴ ꓐꓴ ꓠꓽ ꓠꓲ ꓮ ꓡꓲ ꓥ ꓟꓲ ꓣꓳ ꓠꓬ ꓦ ꓗꓪˍ ꓟꓲ ꓪꓴꓸ ꓡꓰ ꓛꓳꓽ ꓟ ꓠꓲ ꓕꓲ ꓗꓪ ꓠꓬꓲꓸ ꓡ ꓖꓶ ꓕꓲ ꓛꓳꓽ ꓣꓳ ꓓꓳ ꓕꓲ ꓡꓰ ꓕꓲ ꓡꓰ ꓡꓱꓽ ꓧꓪꓸ ꓠꓹ ꓟ ꓐꓱ ꓟ ꓪꓴꓸ ꓡꓰ ꓔꓲ ꓢꓯꓼ ꓕꓵꓼ ꓓꓴ ꓬꓰ ꓡꓯ꓿ ꓟꓽ ꓥ ꓕꓽ ꓠꓯꓼ ꓠꓲ ꓣꓳ ꓪꓴꓸ ꓡꓰ ꓡꓳꓹ ꓬꓰˍ ꓟ ꓦꓬꓼ ꓠꓬꓲ ꓗꓪ ꓕꓲ ꓡꓰ ꓗꓷ ꓡ ꓥꓳ꓾ ꓖꓳ ꓡꓰ ꓗꓷ ꓡ ꓥꓳ꓾ ꓗꓷ ꓢꓶ ꓛꓬꓼ ꓠꓵ ꓡ ꓥꓳ ꓐꓱ ꓫꓵꓽ ꓥ ꓠꓬ ꓶꓻ ꓡꓯꓼ ꓚꓱꓹ ꓛꓳꓽ ꓦ ꓛꓳꓽ ꓞꓲ ꓛꓳꓽ ꓐꓱ ꓫꓵꓽ ꓖꓶ ꓠꓲ ꓪꓴꓸ ꓡꓰ ꓣꓳ ꓔꓯ ꓮꓽ ꓙ ꓕꓲ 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 ꓑꓵꓸ ꓢꓰꓼ ꓡ ꓓꓴ ꓬꓰˍ ꓟ ꓑꓶꓸ ꓓꓴ ꓕꓱ ꓡꓱ ꓫꓵꓽ ꓗꓪ ꓕꓱ ꓡꓱ ꓗꓷ ꓡ ꓕꓯ ꓣꓳ ꓪꓴ-ꓢ ꓔꓯ ꓙꓳ ꓒꓵꓽˍ ꓟ ꓠꓯꓸꓼ ꓗꓪ ꓥ ꓟꓲ ꓠꓬꓲꓸ ꓟꓲ ꓥꓪ ꓡꓳꓽ ꓠꓽ ꓪꓽ ꓘꓴ ꓠꓬꓲ ꓗꓪ ꓙꓰ ꓠꓬꓲˍ ꓟ ꓟꓶ ꓐꓯ ꓥ ꓟꓲ ꓠꓴ ꓡꓯꓼ ꓒꓯꓹ ꓗꓪ ꓔꓯꓹ ꓔ ꓟ ꓩꓴꓸ ꓕꓲ ꓟ ꓙꓳˍ ꓥꓳ꓿ ꓪꓴꓸ ꓗꓪ ꓚꓳ ꓖꓶ ꓠꓲꓹ ꓙꓵꓹ ꓕꓲ ꓑꓹ ꓤ ꓙꓳ ꓕꓽ ꓪꓴ-ꓢ ꓟꓸ ꓟꓲ ꓖꓶ ꓪꓴꓸ ꓗꓪ ꓗꓷ ꓢꓲ ꓠ ꓠꓹ ꓤ ꓪꓽ ꓖꓶ ꓘꓴ ꓠꓹ ꓥꓳ꓿ ꓢꓲꓽ ꓫꓬ ꓕꓳ ꓶ ꓙꓲ ꓟꓽ ꓙꓳ ꓐꓯ ꓖꓶ ꓟꓲ ꓩꓴ ꓟ ꓘꓴ ꓢꓲꓽ ꓫꓬ ꓕꓳ ꓶ ꓙꓳ ꓥꓳ꓿ ꓪꓴꓸ ꓟ ꓕꓲ ꓑꓹ ꓤ ꓪꓴꓸ ꓡꓰ ꓠꓲꓹ ꓟ ꓗꓪ ꓟꓶ ꓠꓬꓲ ꓢꓶꓽ ꓟꓲ ꓤ ꓘꓴ ꓠꓬꓹ ꓟꓽ ꓟꓶ ꓖꓶ ꓠꓲ ꓠꓬꓲ ꓠꓽ ꓢꓲ ꓠꓲ ꓘꓴ ꓤ ꓪꓴꓸ ꓡꓰ ꓪꓴ-ꓢ ꓔꓯ ꓕꓱ ꓡꓱ ꓥꓳ ꓔꓯ ꓕꓽ ꓪꓴꓸ ꓕꓽ ꓠꓯ ꓣꓳ ꓛꓴꓽ ꓔꓯ ꓧꓪꓸ ꓡꓰ ꓓꓴ ꓟ ꓥ ꓪ꓿ ꓟꓽ ꓥ ꓢꓲ ꓠꓲ ꓣꓳ ꓮ ꓡꓲ ꓐꓯ ꓮ ꓡꓲ ꓐꓰ ꓠꓬꓲ ꓟꓬꓱꓽ ꓧꓶ ꓠꓲ ꓟꓽ ꓓ ꓪꓽ ꓘꓴ ꓠꓬ ꓖꓰ ꓟꓽ ꓘꓴ ꓐꓯ ꓗꓪ ꓗꓪ ꓓꓳ ꓡ ꓥꓳ ꓐꓯ ꓛꓳꓽ ꓟ ꓠꓲ ꓕꓱ ꓡꓱ ꓟꓵ ꓡꓳ ꓫꓵꓽ ꓥ ꓪ꓿ ꓪꓴꓸ ꓡꓰ ꓕꓽ ꓘꓶꓻ ꓡꓰ ꓞꓲ ꓐꓯ ꓢꓲ ꓠꓲ ꓕꓯ ꓡꓰ ꓟꓸ ꓟꓲ ꓟ ꓥ ꓟꓲ ꓢꓲꓽ ꓫꓬ ꓟ ꓦ ꓙꓳˍ ꓟ ꓗꓸ ꓚꓵ ꓐꓰ ꓥ ꓠꓬ ꓬꓲ ꓟꓶꓽ ꓗꓪ ꓣꓳ ꓧꓪꓸ ꓛꓲ ꓠ ꓔꓳꓸ ꓫꓵꓽ ꓐꓯ ꓘꓶ ꓕꓲ ꓠꓬꓲ ꓘꓶ ꓐꓯ ꓢꓲ ꓠꓲ ꓕꓲ ꓗꓪ ꓛꓲ ꓠꓬꓲꓸ ꓟꓲ ꓢꓯꓼ ꓖꓶ ꓡꓯꓽ ꓘꓳˍ ꓟ ꓥ ꓪ꓿ ꓟꓸ ꓟꓲ ꓐꓰ ꓕꓲ ꓗꓪ ꓚꓳ ꓪꓽ ꓘꓴ ꓩꓴ ꓡ ꓠꓲ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢ ꓠꓴ ꓔꓯ ꓫꓸ ꓟꓴ꓿ ꓥꓪ ꓠꓴ ꓮ ꓡꓲ ꓕꓲ ꓣꓳ ꓥ ꓟꓲ ꓧꓪꓸ ꓛꓲ ꓙꓽ ꓖꓶ ꓐ ꓡ ꓠꓹ ꓟ ꓠꓴ ꓤ ꓠꓴ ꓠꓱ ꓐꓴ ꓢꓲꓽ ꓫꓬ ꓟ ꓦ ꓡꓰ ꓬꓲ ꓪꓽ ꓠꓲꓹ ꓟ ꓠꓯꓸꓼ ꓗꓪ ꓠꓬꓲ ꓔꓴ ꓬꓲꓼ ꓠꓬꓲꓸ ꓖꓶ ꓢꓲ ꓠꓲ ꓢꓰꓺˍ ꓟ ꓤ ꓠꓱ ꓡ ꓔꓲˍ ꓟ ꓤ ꓠꓱ ꓠꓴ ꓤ ꓠꓴ ꓠꓱ ꓦ ꓡꓱ ꓐꓳ ꓓꓻˍ ꓟ ꓪꓽ ꓠꓬꓲˍ ꓟ ꓤ ꓠꓱ ꓒꓬꓱꓼ ꓡ ꓠꓹ ꓟ ꓠꓴ ꓦ ꓡꓰ ꓬꓲꓻ ꓙꓽ ꓡꓯ ꓠꓴ ꓔꓯ ꓫꓸ ꓟꓴ꓿ ꓮ ꓡꓲ ꓕꓲ ꓣꓳ ꓠꓯꓸꓼ ꓗꓪ ꓥ ꓟꓲ ꓢꓲꓽ ꓫꓬ ꓟ ꓑ ꓐꓲꓸ ꓓꓯꓹ ꓠꓹ ꓟ ꓠꓴ ꓐꓯ ꓘꓶꓽ ꓗꓪ ꓢꓳ ꓗꓷˍ ꓟ ꓡꓰ ꓐꓰ ꓕꓲ ꓡꓰ ꓠꓴ ꓟꓲꓽ ꓠꓴ ꓬꓰ ꓡꓯ ꓐꓹ ꓐꓳ꓿ ꓥꓪ ꓠꓴꓽ ꓚꓲꓸ ꓛꓬ ꓢꓯꓼ ꓪꓽ ꓗꓪ ꓐꓰ ꓠꓴ ꓚꓱꓹ ꓗꓪ ꓪꓴꓽ ꓡ ꓟꓽ ꓓ꓾ ꓠꓴ ꓗꓪ ꓐꓰ ꓪꓴꓽ ꓡ ꓝꓲ ꓡꓯ ꓫꓸ ꓟꓴ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿